ꓮꓽ ꓙꓵ ꓢꓴ ꓧꓪ ꓧꓪ꓿ ꓮ ꓐꓶ ꓪꓴꓸ ꓡꓯꓼ ꓔꓬ ꓟꓽ ꓥ ꓫꓬ꓿ ꓮꓽ ꓘꓶꓸ ꓢꓳ ꓣꓳ ꓥꓳ ꓬꓲ ꓟꓶ ꓠꓬꓹ ꓥ ꓢꓲ ꓐꓯ ꓠꓲ ꓙꓰ ꓫꓸ ꓔꓳ ꓫꓬ ꓠꓯ ꓥ ꓪ꓿ ꓮꓽ ꓘꓶꓸ ꓠꓲꓹ ꓗꓪ ꓫꓬ ꓡꓳ꓿ ꓠꓲꓹ ꓟꓲ ꓥ ꓟꓲ ꓪꓴ-ꓢ ꓡꓰ ꓚꓰ ꓔ ꓟ ꓕꓲ ꓠꓬꓲ ꓮꓽ ꓘꓶꓸ ꓖꓶ ꓟꓽ ꓞꓹ ꓮꓽ ꓘꓶꓸ ꓖꓶ ꓟꓽ ꓙꓬ ꓟꓳ ꓪꓴ-ꓢ ꓔꓯ ꓫꓸ ꓟꓳ꓿ ꓕꓲ ꓠꓬꓲ ꓡꓰ ꓕꓲ ꓠꓬꓲ ꓣꓳ ꓣꓳ ꓬꓰ ꓟ ꓪꓴ-ꓢ ꓢꓷꓸ ꓣꓳ ꓔꓯ ꓖꓶ ꓡ ꓪ꓿ ꓠꓲꓹ ꓟꓲ ꓣꓳ ꓢꓳ ꓙ ꓡꓯꓽ ꓘꓳ ꓠꓹ ꓟ ꓐꓱ ꓶ ꓠꓬ ꓪꓴ-ꓢ ꓐꓯ ꓘꓶꓽ ꓗꓪ ꓐꓰ ꓡꓳꓸ ꓠꓬꓲ ꓢꓲ ꓠꓬꓲ ꓟ-ꓕꓲ ꯊꓳ ꓶ 18 ꓕꓱ 1 ꓕꓱ ꓟ ꓬꓲ ꓘꓴꓽ ꓗꓪ ꓗ ꓑꓳꓸ ꓚꓳ ꓑꓳꓸ ꓮꓽ ꓔꓯ ꓢꓳ ꓠꓬꓲ ꓓꓴ ꓚꓳ ꓬꓲ ꓓꓶꓽ ꓔꓬ ꓡꓳ ꓚꓳ ꓒꓯꓹ ꓐꓴ꓿ ꓟ-ꓕꓲ ꓕꓳ ꓶ ꓕꓱ ꓟ ꓖꓶ ꓠꓲ ꓥꓪ ꓖꓶ ꓵ ꓠꓬꓲ ꓠꓴ ꓖꓶ ꓵ ꓠꓬꓲ ꓐꓯ ꓓꓴ ꓟ ꓠꓬ ꓐꓯ ꓠꓸ꓿ ꓪꓴꓸ ꓡꓰ ꓖꓶ ꓗꓳꓸ ꓡ ꓟ ꓦ ꓐ ꓕꓲ ꓠꓬꓲ ꓟ ꓗꓪ ꓥꓪ ꓵ ꓠꓬꓲ ꓪ ꓕꓲ ꓑꓶ ꓡꓱꓸ ꓡꓱ ꓐꓯ ꓓꓴ ꓟ ꓐꓯ ꓢꓴ ꓟ ꓮꓽ ꓟꓯꓹ ꓣꓳ ꓠꓬꓲ ꓟꓽ ꓙꓳ ꓚꓰꓼ ꓐꓷˍ꓿ ꓠꓬꓲ ꓠꓽ ꓠꓬꓲ ꓐꓯ ꓪꓴꓸ ꓓꓵ ꓥꓶꓽ ꓥꓶꓽ ꓔꓲ ꓔꓳ꓿ ꓕꓲ ꓖ ꓕꓲ ꓝꓲꓸ ꓠꓽ ꓕꓱ ꓡꓱ ꓵ ꓥꓳ ꓟꓽ ꓥ꓿ ꓮ ꓕꓽ ꓟ-ꓕꓲ ꓕꓳ ꓶ 1 ꓑꓶ ꓟ ꓠꓽ ꓠꓲ 28 ꓕꓱ 1 ꓒꓵꓽ ꓟ ꓠꓽ ꓮ ꓠꓯ ꓮ ꓕꓽ ꓢꓲ ꓵ ꓖꓴ ꓡꓰˍ ꓟꓲ ꓐꓯ꓿ ꓛꓳ ꓒꓯꓹ ꓐꓴ ꓥ ꓠꓽ ꓥꓳ꓿ ꓮ ꓡꓲ ꓖꓶ ꓪꓴ-ꓢ ꓐꓯ ꓘꓶꓽ ꓔꓯ ꓣꓳ ꓡꓯꓼ ꓫꓵ ꓕꓲ ꓟꓳ ꓕꓲ ꓣꓳ ꓠꓲ ꓵ ꓪꓴꓽ ꓡ ꓐꓯ ꓠ ꓠꓹ ꓓꓴ ꓟ ꓔꓲ ꓠꓬꓲ ꓠꓲ ꓢ ꓥ ꓙ ꓟꓶ ꓢꓲ ꓠꓲꓹ ꓟꓲ 18 ꓕꓱ 1 ꓕꓱ ꓤ ꓟ ꓕꓱ ꓡꓱ ꓵ ꓥꓳ ꓥ꓿ ꓪꓴ-ꓢ ꓐꓯ ꓘꓶꓽ ꓗꓪ ꓡꓳꓸ ꓠꓬꓲ ꓕꓯ ꓮꓽ ꓔꓳ ꓕꓲ ꓝꓲꓸ ꓟ ꓓꓰꓽ ꓣꓳ ꓐꓯ ꓡꓰ ꓕꓲ ꓧꓪꓹ ꓧꓪ ꓠꓯꓹ ꓟꓸ ꓟꓲ ꓜꓲꓼ꓾ ꓕꓲ ꓧꓪꓹ ꓧꓪ ꓠꓯꓹ ꓠꓲ ꓟꓽ ꓜꓲꓼ꓿ ꓮ ꓕꓽ ꓙꓽ ꓜꓲꓼ ꓐꓯ ꓖꓶ ꓠꓬꓲ ꓕꓲ ꓔꓱꓹ ꓤ ꓟ ꓓꓰꓽ ꓕꓲ ꓙꓽ ꓜꓲꓼ꓿ ꓐꓳ ꓢꓴ ꓟ ꓠꓲ ꓮ ꓡꓲ ꓐꓳ꓾ ꓮꓸ ꓫꓵ ꓑꓶꓸ ꓓꓴ ꓐꓳ꓾ ꓟꓸ ꓟꓲ ꓟ ꓡꓰ ꓮꓸ ꓫꓵ ꓥ꓿ ꓥ ꓣꓳ ꓡꓰ ꓡꓯꓼ ꓫꓵ ꓙꓽ ꓟꓶ ꓥꓳ꓿ ꓟꓬ ꓠꓬꓲ ꓠꓬ ꓣꓳ ꓡꓰ ꓥꓳ ꓡꓰ ꓖꓶ ꓠꓲ ꓞꓹ ꓕꓲ ꓑ ꓟ ꓪꓴꓸ ꓕꓲ ꓔꓯ ꓟꓽ ꓙꓽ ꓟꓶ ꓪ꓿ ꓕꓲ ꓡꓰ ꓕꓲ ꓡꓰ ꓐꓯ ꓐꓯ ꓢꓲ ꓕꓲ ꓝꓲꓸ ꓡꓰ ꓐꓯ ꓬꓰ꓿ ꓪꓴꓸ ꓡꓰ ꓛꓳ ꓒꓯꓹ ꓐꓴ ꓠꓲꓹ ꓟꓲ ꓟ-ꓕꓲ ꓕꓳ ꓶ 18 ꓕꓱ ꓟ ꓟꓽ ꓪꓴꓸ ꓔꓴ ꓕꓽ 17 ꓕꓱ ꓟ ꓬꓲ ꓟꓶꓽ ꓗꓪ 24 ꓝꓲꓸ꓾ 17 ꓕꓱ 24 ꓝꓲꓸ ꓗꓪ ꓕꓲ ꓙꓱꓼ ꓤ ꓛꓳꓽ ꓢꓲ ꓠꓲ ꓗꓳ ꓑꓳ 18 ꓕꓱ 1 ꓝꓲꓸ ꓟ ꓗꓪ ꓝꓸ ꓬꓲ ꓓꓴ ꓥꓳ ꓥ꓿ ꓕꓱ ꓟ ꓠꓬ ꓬꓰ-ꓢꓴ ꓠꓲ ꓟꓸ ꓔꓬ ꓟ ꓟꓸ ꓟꓲ ꓣꓳ ꓠꓲꓹ ꓟꓲ ꓟꓸ ꓟꓲ ꓟꓸ ꓔꓬ ꓕꓯ ꓕꓱ ꓡꓱ ꓥꓳ꓿ ꓬꓰ-ꓢꓴ ꓕꓱ ꓗꓪ ꓦꓰꓼ ꓡ ꓐꓯ ꓮ ꓠꓯ ꓛꓳ ꓒꓯꓹ ꓐꓴ ꓕꓲ ꓫꓵꓸ ꓕꓲ ꓟ ꓟ ꓬꓰ-ꓢꓴ ꓠꓲ ꓟꓸ ꓡ ꓐꓯ ꓜꓽ ꓓꓴ ꓟꓽ ꓙꓳ꓾ ꓞꓹ ꓞꓹ ꓪ ꓠꓬꓲ ꓔ ꓖꓴ ꓟꓽ ꓙꓳ ꓪ꓾ ꓦꓲ ꓟꓶ ꓠꓲꓹ ꓟꓽ ꓓ ꓟꓳ꓿ ꓮ ꓕꓽ ꓮ ꓐꓶ ꓙꓬ ꓖꓴ ꓫꓱꓹ ꓓꓴ ꓟ ꓡꓰ ꓪꓴꓸ ꓠꓬꓲ ꓢꓲ ꓟꓳꓻ ꓓꓳ ꓐꓱ ꓫꓬꓹ ꓟꓽ ꓙꓳ ꓥꓳ ꓢꓯꓸ ꓖꓴ ꓫꓵꓽ ꓦꓲ ꓠꓬꓲ ꓗꓪ ꓳ ꓡꓱ ꓥ ꓐꓯ ꓟ ꓧꓪ ꓟꓸ ꓒ ꓓꓽ ꓟ ꓠꓲ ꓟꓸ ꓟꓲ ꓚꓳ ꓐꓯ ꓕꓯ ꓠꓽ ꓮ ꓗꓪ ꓠꓽ ꓗꓪ ꓚꓳ ꓜꓲꓼ ꓡ ꓐꓷˍ꓿ ꓖꓳ ꓕꓯ ꓬꓰ-ꓢꓴ ꓠꓽ ꓘꓹ-ꓒꓱ-ꓠꓴ ꓕꓲ ꓛꓳ ꓡꓳ ꓗꓪ ꓟꓸ ꓟꓲ ꓟ ꓮꓽ ꓟꓯꓹ ꓫꓵꓽ ꓟꓸ ꓠꓬꓲ꓿ ꓖꓳ ꓗꓪ ꓬꓰ ꓡꓰ ꓫꓵꓽ ꓟꓸ ꓗꓷ ꓥ ꓐꓯ ꓕꓯ ꓬꓲ ꓚꓲ ꓛꓬ ꓕꓲ ꓘꓹ ꓢꓴ ꓖꓶ ꓠꓲ ꓟꓳꓸ ꓠ-ꓢ-ꓡꓱ ꓢꓴ ꓠꓲ ꓖꓶ ꓬꓲ ꓔꓯ ꓟꓽ ꓠꓵ ꓟꓽ ꓚ ꓟꓽ ꓒꓵꓽ ꓬꓰ ꓖꓶ ꓡ ꓪ꓿ ꓪꓴꓸ ꓗꓪ ꓛꓳ ꓗ ꓑꓳꓸ ꓙꓰ ꓕꓯ ꓠꓲ ꓞꓳ ꓤ ꓟ ꓙꓲ ꓙꓲ ꓕꓲ ꓒꓵꓹ ꓜꓲꓼ ꓠꓬꓹ ꓡꓳ ꓐꓷ ꓫꓸ ꓫꓸ ꓠꓬꓲ ꓤ ꓠꓲ ꓟꓽ ꓓ꓿ ꓬꓰ-ꓢꓴ ꓐꓯ ꓕꓯ ꓠꓬ ꓫꓱꓸ ꓤ ꓠꓲ ꓐꓯ ꓓꓴ ꓟ ꓕꓲ ꓔ ꓖꓳ ꓡꓱ ꓛꓳ ꓬꓰ ꓐꓷˍ꓿ ꓬꓰ-ꓢꓴ ꓠꓲ ꓖꓶ ꓔꓱꓹ ꓠꓬꓲ ꓢꓲ ꓮ ꓠꓯ ꓥ ꓟꓸ ꓟꓲ ꓟꓸ ꓔ ꓓꓴ ꓟ ꓔꓯ ꓔꓲ ꓪꓴ-ꓢ ꓐꓯ ꓘꓶ ꓔꓯ ꓔꓲ ꓟꓶ ꓢꓲ ꓢꓲ ꓔꓲ ꓠꓬ ꓔꓲ ꓫꓵꓻ ꓙꓳ ꓢꓯꓼ ꓕꓵꓼ ꓩꓴ ꓡ ꓕꓽ ꓖꓯ ꓟꓽ ꓟꓸ ꓖꓶ ꓟꓽ ꓓꓻ ꓡꓯ ꓐꓯ ꓢꓲ ꓠꓬꓲ ꓬꓲ ꓚꓲ ꓛꓬ ꓪꓴꓽ ꓧꓶˍ ꓟ ꓔꓯ ꓠꓽ ꓗꓷ ꓔ ꓢꓲ ꓠꓬꓲ ꓟꓸ ꓟꓲ ꓟꓸ ꓟꓸ ꓖꓶˍ꓿ ꓟꓸ ꓟꓸ ꓖꓶ ꓠꓲ ꓟꓶꓽ ꓘꓶꓽ ꓝꓲꓸ ꓛꓲ ꓡꓳ ꓐꓯ ꓕꓯ ꓪꓴꓸ ꓗꓪ ꓧꓶꓸ ꓕꓯ ꓖꓶ ꓠꓲ 5000 ꓣꓳ ꓕꓲ ꓧꓪꓹ꓾ ꓕꓲ ꓧꓪꓹ ꓟ ꓠꓲ 4000 ꓣꓳ ꓕꓲ ꓧꓪꓹ ꓦꓲ ꓟꓶꓽ ꓫꓵꓽ ꓪ꓿ ꓖꓳ ꓕꓯ ꓮ ꓡꓲ ꓟꓽ ꓬꓰ ꓫꓬꓼ ꓠꓲ ꓐꓯ ꓢꓲ ꓖꓳ ꓗꓪ ꓥ ꓟꓲ 4000 ꓣꓳ ꓟ ꓔꓯ ꓑ ꓑ ꓦꓶꓹ ꓖꓶ ꓢꓲ ꓠꓬꓲ ꓖꓶ ꓜꓽ ꓗꓷꓳ꓿ ꓕꓱ ꓟ ꓠꓴ ꓪꓽ ꓖꓶ ꓑ ꓙꓽ ꓝꓪ ꓥꓳ ꓥ ꓠꓲꓹ ꓟꓲ ꓕꓱ ꓗꓪ ꓠꓬ ꓖꓳ ꓟ ꓔꓯ ꓟꓽ ꓚ ꓠꓬꓲꓳ꓿ ꓮ ꓕꓯ ꓳ ꓟ ꓓꓻ ꓕꓯ ꓠꓽ ꓠꓲ ꓪꓽ ꓡꓱꓸ ꓤ ꓕꓲ ꓟ ꓗꓪ ꓪꓽ ꓜꓲ ꓣꓳ ꓣꓳ ꓕꓲ ꓟ ꓗꓪ ꓓꓯ ꓢꓲ ꓠꓲ ꓒꓲ-ꓕꓱ ꓐꓰ ꓬꓳ-ꓦ ꓔꓯ ꓧꓳꓽ ꓖꓰ ꓢꓲ ꓠꓲ ꓬꓰ-ꓢꓴ ꓒꓬꓱꓽ ꓟꓳꓸ ꓖꓶˍ꓿ ꓪꓴꓸ ꓕꓲ ꓧꓪꓹ ꓟ ꓠꓬ ꓟꓴꓽ ꓗꓴꓸ ꓖꓶ ꓕꓱ ꓡꓱ ꓬꓯꓼ ꓡ ꓢꓲ ꓠꓬꓲ ꓬꓲ-ꓡꓲ-ꓬ ꓟꓷꓽ ꓠꓷꓹ ꓝꓸ ꓒ ꓟꓳ-ꓫꓲ ꓦꓰꓼ ꓔꓴ ꓡ ꓢꓲ ꓠꓬꓲ ꓬꓰ-ꓢꓴ ꓐꓰ ꓫꓸ ꓕꓱˍ ꓟ ꓔꓯ ꓬꓲ ꓛꓳꓽ ꓒꓯꓹ ꓐꓴ ꓟꓳꓻ ꓡꓰꓳ꓿ ꓖꓳ ꓟ ꓬꓰ ꓓꓳ ꓢꓲ ꓠꓬꓲ ꓚꓳ ꓑꓳꓸ ꓬꓯꓼ ꓡ ꓕꓽ ꓠꓽ ꓠꓲ ꓬꓲ ꓛꓳꓽ ꓒꓯꓹ ꓠꓲꓹ ꓐꓯ ꓪꓴꓸ ꓗꓪ ꓜꓰꓻ ꓢꓴ ꓕꓲ ꓜꓴꓻ ꓟ ꓖꓶ ꓠꓲ ꓠꓬꓲ ꓬꓲ ꓔ ꓕꓲ ꓟꓽ ꓓꓯꓹ ꓢꓴ ꓕꓲ ꓖꓶ ꓠꓲ ꓠꓲꓽ ꓕꓲ ꓟ ꓖꓼ ꓓꓳ ꓠꓬꓲ ꓪꓴꓸ ꓫꓬꓼ ꓡꓰ ꓖꓼ ꓓꓳ ꓟꓽ ꓠ ꓟꓸ ꓒꓳ ꓮ ꓡꓲ ꓔ ꓠꓲ ꓥ ꓐꓱꓳ꓿ ꓬꓰ-ꓢꓴ ꓔ ꓔꓲ ꓮꓽ ꓟꓯꓹ ꓘꓴ ꓛꓳ ꓗꓳꓸ ꓡ ꓖꓶ ꓠꓲ ꓢꓷꓸ ꓖꓴ ꓣꓳ ꓐꓱ ꓫꓵꓽ ꓟꓽ ꓥ ꓢꓲꓽ ꓐꓷˍ ꓐꓱ ꓫꓬꓼ ꓠꓯ ꓟꓳ꓿ ꓮ ꓕꓯ ꓬꓰ-ꓢꓴ ꓠꓲ ꓠꓱꓸ ꓐꓯꓼ ꓟꓽ ꓐꓯ꓾ ꓬꓰ-ꓢꓴ ꓠꓲ ꓫꓬꓹ ꓓꓻ ꓣꓳ꓿ ꓮ ꓕꓯ ꓬꓲ ꓛꓳꓽ ꓒꓯꓹ ꓠꓲ ꓮ ꓡꓲ ꓔ ꓠꓲ ꓐꓯ ꓕꓽ ꓙꓵꓻ ꓠꓲꓹ ꓟꓽ ꓡꓳꓼ ꓟꓽ ꓑꓶꓸ ꓓꓴ꓾ ꓪꓴ-ꓢ ꓔꓯ ꓦ ꓡꓱ ꓐꓳ ꓟꓽ ꓡꓳꓼ ꓟꓽ ꓑꓶꓸ ꓓꓴ꓾ ꓪꓴ-ꓢ ꓠꓲꓹ ꓟ ꓔꓯ ꓟꓽ ꓫꓱꓹ ꓟꓶˍ ꓢꓲꓽ ꓟꓽ ꓑꓶꓸ ꓓꓴ ꓐꓯ ꓢꓲ ꓠꓬꓲ ꓠꓴ ꓓꓴꓽ ꓙꓽ ꓟꓶˍ ꓟ ꓟꓲꓽ ꓠꓬ ꓒ ꓐꓲ ꓬꓰ ꓟꓽ ꓠ꓿ O you of little faith ꓐꓱ ꓫꓵ꓾ ꓙꓵꓻ ꓠꓲꓹ ꓣꓳ ꓢꓴ ꓕꓲ ꓣꓳ ꓟꓳ ꓐꓱ ꓫꓵ꓿ ꓬꓰ-ꓢꓴ ꓐꓰ ꓛꓳ ꓔꓬ ꓖꓶ ꓪꓴꓸ ꓡꓰ ꓕꓲ ꓢꓯꓼ ꓐꓽ ꓪꓴꓸ ꓫꓵ꓿ ꓟꓲ ꓠꓯ ꓞꓳ ꓤ ꓠꓯ ꓠꓲ ꓪꓴꓸ ꓡꓰ ꓔ ꓚꓰꓼ ꓐꓷ꓿ ꓖ-ꓡꓲ-ꓡꓲ ꓕꓲ ꓚꓳ ꓡꓳ ꓗꓪ ꓟ ꓬꓰ ꓗꓷ ꓢꓲ ꓠꓬꓲ ꓪꓴꓸ ꓡꓰ ꓐꓯ ꓠꓲ ꓘꓹ ꓒꓵꓽ ꓠꓴ ꓗꓪ ꓙꓰ ꓡꓯ꓿ ꓖꓳ ꓟ ꓠꓬ ꓬꓲꓻ ꓡꓴꓽ ꓐꓱ ꓟꓽ ꓥ꓿ ꓖ-ꓡꓲ-ꓡꓲ ꓬꓲꓻ ꓡꓴꓽ ꓐꓱ ꓬꓲ ꓘꓶꓽ ꓗꓪ ꓟ ꓡꓳ ꓒꓱ ꓕꓲ ꓟ ꓥꓳ꓿ ꓪꓴꓸ ꓓꓻ ꓗꓪ ꓒ ꓛꓲ ꓛꓲ ꓠꓲ ꓮ ꓡꓲ ꓔꓳꓸ ꓫꓵꓽ ꓥ ꓟꓽ ꓢꓲ ꓬꓲ ꓪꓽ ꓬꓲ-ꓢꓷ-ꓡꓰ ꓢꓲ ꓒꓽ ꓪꓴꓽ ꓔꓬ ꓠꓯ ꓟꓳꓼ ꓞꓳ ꓪꓴꓽ ꓔꓬ ꓠꓯ ꓡ ꓡ ꓢꓲ ꓠꓲ ꓒꓲ-ꓕꓱ ꓔꓯ ꓠꓴ ꓪꓽ ꓬꓲ ꓫꓴꓸ ꓐꓶ ꓓꓴ ꓪꓯꓼ ꓪꓽ ꓘꓴ ꓦꓲ ꓬꓲ ꓫꓴꓸ ꓐꓱ ꓫꓵꓽ ꓪꓽ ꓠꓽ ꓟꓳ ꓢꓲꓽ ꓫꓬ ꓦꓲ ꓬꓲ ꓫꓴꓸ ꓕꓲ ꓘꓳꓼ ꓗꓪ ꓕꓲ ꓣꓳ ꓟ ꓠꓬꓲꓽ ꓠꓬꓲ ꓪꓽ ꓒꓵꓽ ꓬꓲ ꓫꓴꓸ ꓡꓰ ꓐꓶꓽ ꓪꓴꓸ ꓫꓬꓼ ꓐꓷˍ꓿ ꓮ ꓡꓯ ꓠꓴ ꓪꓽ ꓟꓸ ꓒ ꓓꓽ ꓟ ꓥ ꓐꓯˍ ꓟ ꓗꓪ ꓬꓲ ꓫꓴꓸ ꓟꓽ ꓐꓷˍ ꓥ ꓠꓴ ꓪꓽ ꓕꓲ ꓜꓴꓻ ꓟ꓿ ꓮ ꓕꓯ ꓒꓲ-ꓕꓱ ꓠꓲ ꓖꓰ ꓢ ꓟꓸ ꓒ ꓪꓴꓸ ꓡꓰ ꓐꓯˍ ꓐꓳ꓿ ꓮ ꓕꓯ ꓬꓰ-ꓢꓴ ꓠꓲ ꓖꓶ ꓐꓯ ꓖꓳ ꓡꓯ ꓮ ꓡꓲ ꓙꓽ ꓟꓶ ꓒꓲ-ꓕꓱ ꓣꓳ ꓕꓲ ꓦꓲ ꓢꓴ ꓕꓲ ꓖꓼ ꓥ ꓐꓶꓽ ꓞꓳ ꓝꓮꓲ ꓢꓲ ꓖꓼ ꓚꓰꓼ ꓥ ꓬꓲ ꓫꓴꓸ ꓖꓼ ꓮ ꓕꓽ ꓒꓲ-ꓕꓱ ꓠꓲ ꓐꓯꓳ ꓮ ꓐꓯ ꓣꓳ ꓕꓲ ꓦꓲ ꓢꓴ ꓔꓯ ꓖꓼ ꓟꓽ ꓚꓰꓼ ꓡꓯ꓿ ꓖꓼ ꓣꓳ ꓕꓲ ꓦꓲ ꓢꓴ ꓐꓯ ꓔꓯ ꓣꓳ ꓔꓲ ꓥꓳ꓿ ꓳ ꓡꓱ ꓖꓶ ꓬꓲ ꓪꓽ ꓟꓽ ꓛꓵ ꓕꓲ ꓡꓰ ꓠꓹ ꓟ ꓠꓴ ꓕꓲ ꓑ ꓖꓰ ꓢꓲ ꓙꓳ ꓥꓪ ꓕꓲ ꓠꓯꓼ ꓠꓴ ꓠꓹ ꓟꓶ ꓓꓴ ꓟ ꓥꓪ ꓟ ꓬꓲ ꓪꓴꓸ ꓕꓲ ꓟ ꓟ ꓗꓪ ꓬꓲ ꓟꓷꓽ ꓠꓷꓹ ꓟ ꓕꓱ ꓡꓰ ꓒꓴ ꓕꓯ ꓬꓲ ꓘꓴ ꓙꓵꓽ ꓒꓬꓹ ꓕꓲ ꓟ ꓮꓳ ꓒꓴ ꓒꓬꓹ ꓕꓲ ꓟ ꓠꓴ ꓟꓳꓻ ꓡ ꓥꓳ꓿ ꓪꓴꓸ ꓟ ꓠꓲ ꓕꓲ ꓫꓱ ꓘꓶꓻ ꓡꓶꓽ꓾ ꓕꓲ ꓫꓱ ꓘꓶꓻ ꓡꓶꓽ ꓠꓬ ꓡꓲ ꓠꓬꓲ ꓪꓽ ꓒꓵꓽ꓿ ꓠꓬꓲꓽ ꓠꓬꓲ ꓟ ꓠꓲ ꓠꓴ ꓐꓱ ꓶ ꓢꓪꓽ꓾ ꓠꓬꓲꓽ ꓠꓬꓲ ꓟ ꓥ ꓐꓱ ꓶ ꓢꓪꓽ ꓢꓲ ꓠꓲ ꓬꓲ ꓫꓴꓸ ꓟ ꓐꓯ ꓡꓰ ꓐꓶ ꓬꓰ ꓐꓯ ꓩꓴ ꓪ꓿ ꓬꓰ-ꓢꓴ ꓠꓲ ꓟꓸ ꓔ ꓓꓴ ꓟ ꓠꓯꓼ ꓠꓲ ꓮ ꓔꓳ ꓕꓱ ꓡꓱ ꓠꓬꓹ ꓢꓲ ꓟꓸ ꓕꓲ ꓗꓽ ꓟ ꓦꓰꓼ ꓢꓲ ꓟꓸ ꓕꓲ ꓗꓽ ꓟ ꓥ꓿ ꓟꓲꓽ ꓬꓰ ꓟ ꓗꓪ ꓕꓲ ꓠꓬꓲ ꓡꓰ ꓕꓲ ꓠꓬꓲ ꓧꓽ ꓒꓴ ꓥꓳ ꓐꓯ ꓠꓬ ꓟꓳ everyday life ꓥ ꓕꓲ ꓠꓬꓲ ꓡꓰ ꓕꓲ ꓠꓬꓲ ꓞꓳ ꓙꓳ ꓟ ꓗꓪ ꓚꓳ ꓠꓲ ꓖꓶ ꓮꓽ ꓘꓶꓸ ꓟꓸ ꓖꓶ ꓐꓷ꓿ ꓠꓴ ꓪꓽ ꓡꓰ ꓓꓶꓽ ꓙ ꓒꓲ-ꓕꓱ ꓠꓽ ꓖꓳ ꓟ ꓔꓯ ꓟꓽ ꓟꓲ ꓐ ꓟꓸ ꓒ ꓟ ꓠꓲ ꓡꓰ ꓬꓲ ꓫꓴꓸ ꓠꓽ ꓐꓶ ꓠ ꓔ ꓐꓯ ꓫꓬꓼ ꓠꓲ ꓐꓯ ꓢꓲ ꓬꓲ ꓫꓴꓸ ꓖꓼ ꓔꓳ ꓔꓳ ꓫꓵꓽ ꓖꓼ ꓠꓬ ꓠꓲꓹ ꓗꓪ ꓟꓽ ꓫꓵ ꓟꓳ ꓪꓴꓸ ꓡꓰ ꓖꓶ ꓬꓲ ꓡꓲꓽ ꓙꓳ ꓟ ꓡꓰ ꓐꓰ ꓖꓼ ꓕꓽ ꓠꓲ ꓐꓶ ꓠ ꓔ ꓐꓯ ꓫꓵꓽ꓿ ꓪꓴꓸ ꓟ ꓗꓪ ꓚꓳ ꓓꓻ ꓟꓽ ꓕꓱ ꓕꓲ ꓧꓪꓹ ꓬꓲ ꓪꓽ ꓜꓴ ꓕꓱ ꓡꓰ ꓜꓲꓼ ꓡꓯꓽ ꓘꓳ ꓡ ꓐꓷ꓿ ꓬꓰ-ꓢꓴ ꓐꓰ ꓬꓲ ꓛꓳꓽ ꓒꓯꓹ ꓐꓴ ꓮ ꓕꓽ ꓮ ꓡꓲ ꓗꓷ ꓬꓲ ꓥ ꓟ ꓫꓵꓽ ꓑꓶꓸ ꓓꓴ ꓡꓰ ꓙꓽ ꓟꓶ ꓟꓽ ꓢꓷꓸ ꓪꓽ ꓠꓲꓹ ꓟ ꓟ ꓖꓶ ꓬꓰ-ꓢꓴ ꓔꓯ ꓡꓰ ꓠ ꓠꓬ 18 ꓕꓱ 1 ꓝꓲꓸ ꓗꓪ ꓕꓱ ꓡꓰ 1 ꓝꓲꓸ ꓤ ꓟ ꓵ ꓩꓴ ꓡ ꓠꓲ ꓥ꓿ ꓖꓳ 1 ꓝꓲꓸ ꓗꓪ ꓛꓳꓽ ꓒꓯꓹ ꓐꓴ ꓠꓬ ꓬꓰ-ꓢꓴ ꓔꓯ ꓡ ꓢꓲ ꓟꓴꓽ ꓗꓪ ꓗꓴꓷꓼ ꓗꓪ ꓮꓸ ꓓꓲꓽ ꓪꓴꓽˍ ꓟ ꓮꓽ ꓟ ꓥ ꓡ ꓐꓰ ꓠ ꓠꓬꓲꓳ꓿ ꓮ ꓐꓶ ꓥ ꓥ ꓟꓶꓽ ꓥ ꓮ ꓡꓲ ꓟ ꓢꓲ ꓪꓴꓽˍ ꓐꓯ ꓓꓴ ꓟ ꓠꓽ ꓬꓲ ꓪꓽ ꓢꓴ ꓬꓲ ꓪꓽ ꓠꓽ ꓮꓸ ꓫꓵ ꓚꓬꓼ ꓧꓳ ꓢꓲ ꓠꓲ ꓪꓴꓸ ꓕꓲ ꓘꓶꓽ ꓟ ꓠ ꓠꓬꓲ ꓚꓰꓼ ꓥ ꓢꓲ ꓥ ꓢꓲ ꓪꓴꓽˍ ꓠꓴ ꓢꓲ ꓪꓴꓽˍ ꓐꓯ ꓧꓪ ꓬꓲ ꓟꓽ ꓢꓲ ꓬꓰ-ꓢꓴ ꓔꓯ ꓥ ꓠꓬꓲ ꓠꓲ ꓛꓳꓽ ꓒꓯꓹ ꓕꓽ ꓡꓰ ꓖꓯ ꓬꓲ ꓠꓴ ꓔꓯ ꓠꓬꓲ ꓧꓪ ꓕꓱ ꓡꓳ ꓪ꓾ ꓥ ꓔꓯ ꓠꓬꓲ ꓧꓪ ꓕꓱ ꓡꓳ ꓪ ꓐꓯ ꓟꓽ ꓢꓲ ꓪꓴꓸ ꓡꓰ ꓖꓳ ꓕꓲ ꓘꓶꓽ ꓟ ꓠ ꓠꓬꓲ ꓩꓴ ꓡꓳ ꓫꓬꓼ ꓠꓯ ꓛꓳꓽ ꓒꓯꓹ ꓐꓴ ꓮ ꓟꓶ ꓟ ꓦꓬꓼ ꓠꓬꓲ ꓖꓶ ꓡꓯꓼ ꓔꓲ ꓥꓴ ꓟ ꓥ ꓢꓲ ꓠꓬꓲ ꓠꓲ ꓐꓬ꓾ ꓠꓴ ꓢꓲ ꓠꓬꓲ ꓠꓲ ꓐꓬ꓾ ꓥ ꓢꓲ ꓠꓬꓲ ꓠꓲ ꓢꓲ ꓠꓲ ꓙꓳ꓾ ꓠꓴ ꓢꓲ ꓠꓬꓲ ꓠꓲ ꓢꓲ ꓠꓲ ꓙꓳ꓿ ꓔꓯ ꓡꓯꓽ ꓧꓪ ꓟ ꓠꓲꓹ ꓟ ꓟ ꓮ ꓕꓽ ꓟꓲ ꓙꓳ ꓐꓷ꓿ ꓟꓽ ꓥ ꓕꓽ ꓐꓯ ꓤ ꓠꓱ ꓕꓲ ꓠꓶ ꓟꓽ ꓗꓪ ꓡꓰ ꓕꓲ ꓔ ꓥ ꓢꓲ ꓢꓯꓼ ꓙꓳ꓾ ꓠꓴ ꓢꓲ ꓢꓯꓼ ꓙꓳ꓾ ꓥ ꓢꓲ ꓠꓬꓲ ꓠꓲ ꓔꓷꓹ ꓠꓬꓲ ꓥ ꓠꓴ ꓐꓯ ꓟ ꓛꓳꓽ ꓒꓯꓹ ꓐꓴ ꓬꓰ-ꓢꓴ ꓐꓱ ꓕꓲ ꓪꓺꓼ ꓛꓳ ꓔꓬ ꓢꓴ ꓕꓲ ꓠꓬꓲ ꓕꓲ ꓠꓬꓲ ꓪꓴ-ꓢ ꓟꓸ ꓟꓲ ꓠ ꓠꓹ ꓢꓴ ꓡꓰ ꓕꓱ ꓟ ꓔꓯ ꓪꓴꓸ ꓡꓰ ꓕꓲ ꓘꓶꓻ ꓡꓶꓽ ꓠꓬꓹ ꓢꓲꓽ ꓐꓷˍ ꓥꓳ ꓡꓰ꓿ ꓗꓳ ꓕꓯ ꓬꓰ-ꓢꓴ ꓮ ꓡꓲ ꓐꓯˍ ꓮ ꓕꓲ ꓡꓬ ꓠꓯ ꓟꓽ ꓐꓯꓳ ꓫꓵꓽ ꓬꓲ ꓠꓽ ꓬꓰ-ꓢꓴ ꓡꓰ ꓟꓸ ꓟꓲ ꓕꓱ ꓟ ꓚ ꓔꓬ ꓕꓱ ꓟ ꓟꓶ ꓜꓽ ꓙꓳ꓿ ꓟ-ꓕꓲ ꓕꓳ ꓶ 4 ꓕꓱ ꓗꓪ ꓛꓳ ꓘꓳ ꓑꓳ ꓟꓴꓽ ꓗꓪ ꓗꓴꓷꓼ ꓠꓶꓽ ꓡꓳ꓾ ꓟꓴꓽ ꓗꓪ ꓗꓴꓷꓼ ꓛꓲ ꓡꓳ ꓐꓯ ꓓꓴ ꓟ ꓠꓽ ꓚ ꓠꓬꓲ ꓥ꓿ ꓟ-ꓕꓲ ꓕꓳ ꓶ 1 ꓑꓶꓸ ꓟ ꓗꓪ ꓥꓪꓽ ꓧꓪ ꓪꓴꓸ ꓡꓰ ꓐꓯ ꓦ ꓐꓯ ꓟꓴꓽ ꓗꓪ ꓗꓴꓷꓼ ꓔꓯ ꓟꓳꓸ ꓟ ꓘꓶꓽ ꓫꓵꓽ ꓫꓵꓽ ꓮꓽ ꓙꓵ ꓟ ꓗꓪ 17 ꓧꓪ꓿ ꓟ-ꓕꓲ ꓕꓳ ꓶ 1 ꓑꓶ ꓡꓱꓸ ꓡꓱ ꓟ ꓗꓪ ꓮꓽ ꓢꓳ ꓟ-ꓕꓲ 18 ꓕꓱ ꓟ ꓗꓪ ꓓꓰ ꓡꓰ ꓥꓪꓽ ꓧꓪ ꓪꓴꓸ ꓡꓰ ꓐꓯ ꓦ ꓟ-ꓕꓲ ꓕꓳ ꓶ ꓟ ꓥꓳ ꓫꓵꓽ ꓗꓪ ꓟꓴꓽ ꓗꓪ ꓗꓴꓷꓼ ꓐꓯ ꓓꓴ ꓟ ꓟꓽ ꓙꓳ꓾ ꓪꓴ-ꓢ ꓗꓴꓷꓼ ꓠꓬ ꓙꓳ꓿ ꓮ ꓔꓲꓸ ꓓꓵꓽ ꓙ ꓟꓶˍ ꓥ꓿ ꓟ-ꓕꓲ ꓙ ꓟꓶˍ ꓓꓴ ꓟ ꓖꓶ ꓬꓲ ꓕꓲ ꓫꓵꓽ ꓪꓴꓸ ꓡꓰ ꓔꓳꓹ ꓜꓳꓽ ꓢꓲ ꓠꓲ ꓬꓲ ꓐꓯ ꓘꓶꓽ ꓠꓬ ꓕꓱ ꓡꓱ ꓙꓱꓽˍ ꓐꓷ꓿ ꓮ ꓕꓽ ꓬꓰ-ꓢꓴ ꓠꓽ ꓠꓲ ꓮ ꓐꓶ ꓮ ꓡꓲ ꓙ ꓟꓶˍ ꓟꓽ ꓢꓷ꓾ ꓬꓰ-ꓢꓴ ꓠꓽ ꓢꓷꓸ ꓔ ꓬꓲ ꓪꓽ ꓠꓲꓹ ꓟ ꓘꓴꓽ ꓮꓸ ꓫꓵ ꓔ ꓓꓴ ꓟ ꓪꓴꓸ ꓡꓰ ꓠꓬ ꓮ ꓡꓲ ꓬꓰ ꓮ ꓟꓶ ꓕꓲ ꓧꓪ everyday life ꓒ ꓕꓲ ꓮꓽ ꓗꓪ ꓫꓵꓽ ꓠꓬ ꓤ ꓠꓱ ꓕꓲ ꓔꓶ ꓚꓪ ꓪ꓿ ꓕꓱ ꓗꓪ ꓡꓯꓼ ꓢꓲꓽ ꓐꓯ ꓢꓲ ꓠꓬꓲ ꓤ ꓠꓱ ꓕꓲ ꓣꓳ ꓟ ꓘꓴ ꓔꓯꓹ ꓡ ꓪ꓿ ꓬꓰ-ꓢꓴ ꓠꓬ ꓤ ꓠꓱ ꓕꓲ ꓣꓳ ꓔꓯ ꓘꓴ ꓔꓯꓹ ꓡ ꓢꓲ ꓬꓲ ꓪꓽ ꓗꓳ ꓡꓳ ꓗꓪ ꓦꓰꓼ ꓞꓹ ꓝꓲ ꓢꓲ ꓬꓲ ꓛꓳꓽ ꓒꓯꓹ ꓐꓴ ꓔꓯ ꓕꓱ ꓡꓱ ꓐꓱꓳ꓿ ꓥꓪ ꓠꓴ ꓪꓽ ꓔꓯ ꓕꓱ ꓔꓱꓹꓼ ꓐꓯ ꓖꓶ ꓠꓬꓲ ꓠꓴ ꓪꓽ ꓒꓳꓹ ꓬꓲꓼ ꓡ ꓢꓲ ꓤ ꓠꓱ ꓤ ꓡꓰ ꓐꓰ ꓟꓽ ꓒꓬꓱꓼ ꓡ ꓠꓬ ꓮ ꓡꓲ ꓥ ꓟꓲ ꓟꓴꓽ ꓗꓪ ꓗꓴꓷꓼ ꓗꓪ ꓠꓴ ꓪꓽ ꓓꓵꓽ ꓡꓰ ꓟꓽ ꓓ꓿ ꓮ ꓡꓲ ꓟ ꓪꓴꓽ ꓐꓯ ꓕꓳ ꓟ ꓔꓯ ꓟꓽ ꓐꓯ ꓠꓬꓲ ꓟ ꓓꓵꓽ ꓓꓴ ꓟ ꓧꓶꓸ ꓕꓯ ꓢꓪꓽ ꓢꓲꓽ ꓡꓰ ꓐꓯ ꓫꓵꓽ ꓬꓰ-ꓢꓴ ꓠꓲ ꓐꓯ ꓓꓴ ꓟ ꓠꓴ ꓛꓲ ꓡꓲ ꓟꓽ ꓛꓲ ꓕꓯ ꓠꓴ ꓪꓴꓽ ꓥ ꓪꓴꓽ ꓕꓽ ꓐꓯ ꓟ ꓪꓴꓸ ꓐꓯ ꓟꓴꓽ ꓗꓪ ꓗꓴꓷꓼ ꓗꓪ ꓓꓵꓽ ꓡꓰ ꓓꓴ ꓟ ꓮ ꓡꓲ ꓔ ꓕꓽ ꓢꓲ ꓓꓵꓽ ꓬꓰ ꓥꓳ ꓡꓰ꓿ ꓮ ꓕꓽ ꓬꓰ-ꓢꓴ ꓠꓲ ꓕꓱ ꓡꓱ ꓟꓸ ꓖꓳ ꓕꓽ ꓠꓽ ꓠꓲ ꓮ ꓔꓲꓸ ꓓꓵꓽ ꓙꓽ ꓟꓶˍ ꓙꓲ ꓥꓳꓽ ꓗꓪ ꓡꓳꓸ ꓠꓬꓲ ꓕꓯ ꓟꓳ ꓓꓵꓽ ꓙꓽ ꓒꓳꓹ ꓬꓲꓼ ꓡ ꓕꓲ ꓘꓶꓽ ꓙꓳˍ꓿ ꓳ ꓡꓱ ꓖꓶ ꓠꓲꓹ ꓟ ꓡꓶꓸ ꓕꓲ ꓘꓶꓽ ꓙꓳˍ꓿ ꓠꓴ ꓪꓽ ꓧꓶꓸ ꓕꓯ ꓙꓽ ꓟꓶˍ ꓓꓴ ꓟ ꓚꓱꓹ ꓟ ꓡꓳ ꓦ ꓢꓲꓽ ꓢꓲ ꓠꓲ ꓪꓴ-ꓢ ꓚꓱꓹ ꓟ ꓠꓲꓹ ꓟ ꓘꓴꓽ ꓕꓲ ꓧꓪꓸ ꓗꓷ ꓢꓲꓽ ꓐꓯ ꓪꓽ ꓡꓰ ꓬꓲ ꓟꓸ ꓟꓲ ꓕꓲ ꓡꓰ ꓡ꓿ ꓟꓴꓽ ꓗꓪ ꓗꓴꓷꓼ ꓠꓬ ꓟꓲ ꓠꓯ ꓗꓪ ꓙꓵꓽ ꓡꓳ ꓫꓴꓽ ꓪ ꓔꓲ ꓕꓲ ꓟ ꓗꓪ ꓛꓳ ꓒꓬꓱꓼ ꓡ ꓟ ꓟꓽ ꓥ꓿ ꓦ ꓕꓲ ꓒꓳꓹ ꓐꓰ ꓟꓴꓽ ꓗꓪ ꓗꓪ ꓐꓰ ꓡ ꓟ ꓟꓸ ꓟꓲ ꓕꓲ ꓒꓳꓹ ꓗꓪ ꓐꓰ ꓬꓰ-ꓢꓴ ꓠꓯꓸꓼ ꓗꓪ ꓟꓴꓽ ꓗꓪ ꓗꓴꓷꓼ ꓒꓬꓱꓼ ꓡ ꓓꓴ ꓟ ꓥꓳ꓿ ꓟꓴꓽ ꓗꓪ ꓗꓴꓷꓼ ꓛꓲ ꓡꓳ ꓐꓯ ꓕꓽ ꓣꓳ ꓠꓲꓹ ꓟ ꓠꓯꓸꓼ ꓗꓪ ꓪꓴ-ꓢ ꓔꓬ ꓡ ꓬꓰ-ꓢꓴ ꓔꓬ ꓡ ꓟ ꓔꓯ ꓖꓶ ꓐꓯ ꓐꓷ꓿ ꓠꓬꓲ ꓘꓶꓽ ꓕꓲ ꓘꓶꓽ ꓕꓲ ꓓꓵꓽ ꓙ ꓟꓶ ꓓꓴ ꓟ ꓠꓲ You shall never enter ꓐꓯ꓾ never ꓐꓯ ꓕꓽ ꓧꓪ ꓒꓴ ꓥꓳ ꓟ ꓢꓷꓸ ꓔ ꓥꓳ ꓡꓰ꓿ ꓮ ꓕꓽ ꓖꓶ ꓟꓽ ꓓ ꓐꓱ ꓫꓵ ꓟꓯꓼ ꓓꓯ ꓓꓯ ꓘꓹ ꓐꓯ ꓓꓴ ꓕꓲ ꓫꓵꓽ ꓟ ꓮ ꓟꓶ ꓕꓲ ꓧꓪ ꓠꓴ ꓪꓽ ꓔꓯ ꓥꓪ ꓕꓱ ꓔꓱꓹ ꓐꓯ ꓖꓶ ꓠꓬꓲ ꓠꓴ ꓪꓽ ꓒꓳꓹ ꓬꓲꓼ ꓡ ꓢꓲ ꓤ ꓠꓱ ꓤ ꓡꓰ ꓐꓰ ꓟꓽ ꓒꓬꓱꓼ ꓡ ꓠꓬ ꓠꓲꓹ ꓟ ꓟꓽ ꓡꓶꓸ ꓠꓬ ꓬꓲ ꓫꓵꓼ ꓟꓽ ꓑ ꓗꓷ ꓠꓬ ꓟꓳ ꓮ ꓡꓲ ꓥ ꓟꓲ ꓟꓴꓽ ꓗꓪ ꓗꓴꓷꓼ ꓗꓪ ꓠꓴ ꓪꓽ ꓓꓵꓽ ꓡꓰ ꓟꓽ ꓓ ꓙꓳ꓿ ꓥꓳ ꓡꓰ ꓪꓴꓸ ꓕꓽ ꓬꓰ-ꓢꓴ ꓛꓳꓽ ꓬꓲ ꓓꓽ ꓟ ꓟꓸ ꓒ ꓓꓽ ꓟ ꓥꓳ ꓫꓵꓽ ꓠꓲ ꓤ ꓠꓱ ꓟ ꓔꓯ ꓔꓯ ꓥꓳꓽ ꓟ ꓜꓱꓽ ꓗꓷꓳ ꓡꓰ꓿ ꓤ ꓠꓱ ꓟ ꓔꓯ ꓔꓯ ꓢꓲ ꓐꓯ ꓓꓳ ꓕꓽ ꓳ ꓡꓱ ꓥꓳ ꓐꓯ ꓐꓯ ꓠꓲ ꓤ ꓠꓱ ꓡꓲꓽ ꓐꓰ ꓐꓯ ꓕꓽ ꓳ ꓐꓯ ꓤ ꓠꓱ ꓡꓰ ꓮ ꓡꓲ ꓔ ꓧꓪꓽ ꓡꓰ ꓥ ꓤ ꓠꓱ ꓔꓯ ꓔꓯ ꓢꓲ ꓐꓯ ꓠꓬꓽ ꓥ ꓐꓯ ꓢꓲ ꓬꓰ-ꓢꓴ ꓠꓱ ꓗꓪ ꓕꓲ ꓧꓪꓹ ꓐꓯ ꓚ ꓡꓳ ꓫꓵꓽ ꓠꓯ ꓮ ꓔꓳ ꓔꓳ ꓤ ꓠꓱ ꓡꓲꓽ ꓐꓰ ꓐꓯ ꓢꓲ ꓟꓽ ꓠꓽ ꓦ ꓟ ꓤ ꓠꓱ ꓡꓲꓽ ꓐꓰ ꓐꓯ ꓕꓽ ꓤ ꓠꓱ ꓟ ꓡꓰ ꓟ ꓔꓯ ꓐꓯ ꓬꓲ ꓫꓱꓽ ꓮ ꓡꓲ ꓔ ꓖꓶ ꓞꓲꓼ ꓪꓴꓽ ꓢꓴ ꓠꓬ ꓞꓲꓼ ꓪꓴꓽ ꓢꓴ ꓕꓲ ꓫꓵꓽ ꓥꓳ꓿ ꓳ ꓡꓱ ꓖꓶ ꓬꓲ ꓠꓲ ꓐꓯ ꓡꓰ ꓔꓴ ꓗꓪ ꓡꓯ ꓐꓯ ꓢꓲ ꓤ ꓠꓱ ꓔꓯ ꓔꓶ ꓚꓳ ꓓꓴ ꓟ ꓔꓯ ꓢꓪꓽ ꓐꓯ 5 ꓘꓳ 10 ꓘꓳ ꓟ ꓬꓲ ꓘꓴ ꓗꓪ ꓖꓳ ꓡꓱ ꓫꓵꓽ ꓔꓯ ꓐꓯ ꓠꓬꓲ ꓟ ꓫꓱꓸ ꓥ꓿ ꓖꓳ ꓡꓱ ꓠꓬꓲ ꓮꓽ ꓟ ꓥ ꓟꓲ ꓤ ꓠꓱ ꓤ ꓕꓱ ꓟ ꓡꓰ ꓐꓰ ꓚꓲ ꓛꓬ ꓔꓯ ꓵ ꓡꓰ ꓝꓲ ꓢꓴ ꓠꓬ ꓟꓴꓽ ꓗꓪ ꓗꓴꓷꓼ ꓗꓪ ꓮꓸ ꓓꓲꓽ ꓪꓴꓽ ꓟ ꓒꓬꓱꓼ ꓡ ꓥꓳ꓿ ꓔꓲ ꓑꓹ ꓢꓲ ꓠꓲ ꓪꓴꓽ ꓢꓴ ꓣꓳ ꓢꓴ ꓟ ꓔꓯ ꓕꓲ ꓧꓪ ꓚ ꓡꓳ꓿ ꓳ ꓡꓱ ꓖꓶ ꓓꓵꓽ ꓠꓹ ꓟ ꓐꓱ ꓶ ꓠꓽ ꓠꓴ ꓠꓲꓹ ꓟ ꓟ ꓡꓰ ꓔ꓿ ꓳ ꓡꓱ ꓥꓳ ꓐꓯ ꓠꓲ ꓟꓴꓽ ꓗꓪ ꓗꓴꓷꓼ ꓐꓯ ꓓꓴ ꓟ ꓠꓲ ꓠꓲꓹ ꓟ ꓕꓲ ꓒꓳꓹ ꓗꓪ ꓫꓵꓽ ꓔꓯ ꓐꓯ ꓠꓬꓹ ꓐꓷ꓿ ꓟꓲ ꓠꓯ ꓫꓵꓽ ꓪꓴ ꓪ ꓔꓲ ꓜꓱꓽ ꓡꓳ ꓫꓵꓽ ꓔꓯ ꓟꓽ ꓐꓯ ꓠꓬꓹ ꓐꓷ ꓐꓰ ꓡꓳꓸ ꓟꓳ ꓓꓽ ꓡꓳ꓿ ꓛꓳ ꓒꓯꓹ ꓐꓴ꓾ the kingdom of heaven꓾ ꓟꓴꓽ ꓗꓪ ꓗꓴꓷꓼ ꓖꓳ ꓕꓯ ꓟꓴꓽ ꓗꓪ ꓗꓴꓷꓼ ꓗꓪ ꓮꓸ ꓓꓲꓽ ꓪꓴꓽ ꓟ ꓒꓬꓱꓼ ꓡ ꓥꓳ ꓐꓯ ꓕꓯ ꓤ ꓠꓱ ꓡꓲꓽ ꓐꓰ ꓐꓯ ꓕꓯ ꓤ ꓠꓱ ꓟ ꓖꓶ ꓟꓳ ꓬꓲ ꓫꓵꓻ ꓡꓰ ꓔ ꓐꓯ ꓫꓵꓽ ꓠꓯ ꓤ ꓠꓱ ꓡꓲꓽ ꓐꓰ ꓐꓯ ꓕꓯ ꓕꓲ ꓧꓪꓹ ꓧꓪ ꓠꓲ ꓟꓳ ꓮ ꓠꓬ ꓧꓪ ꓐꓯ ꓖꓶ ꓐꓯ ꓟꓽ ꓓ ꓐꓯ ꓫꓵꓽ꓿ ꓪ ꓐꓯ ꓣꓳ ꓖꓶ ꓪꓴ-ꓢ ꓟꓽ ꓔꓯ ꓐꓯ ꓟꓽ ꓓ ꓟ ꓬꓲ ꓫꓵꓻ ꓕꓲ ꓧꓪꓹ ꓡꓶꓸ ꓢꓲ ꓡꓰ ꓐꓯ ꓳ ꓟ ꓔꓯ ꓟꓽ ꓐꓯ꓿ ꓬꓰ-ꓢꓴ ꓠꓲ ꓐꓯ ꓠꓬ ꓓꓴ ꓟ ꓠꓲ ꓤ ꓠꓱ ꓠꓽ ꓠꓲ ꓖꓳ ꓖꓳ ꓧꓶ ꓧꓶ ꓢꓪꓽ ꓢꓴ ꓢꓴ ꓔꓯ ꓠꓬꓲ ꓔ ꓓꓴ ꓟ ꓟꓽ ꓙꓳ꓿ ꓕꓲ ꓘꓶꓽ ꓐꓯ ꓗꓷ ꓕꓽ ꓥꓳ ꓮꓽ ꓐ ꓠꓲ ꓦ ꓥꓪ ꓔꓯꓹ ꓪꓳ ꓡ ꓠꓲ ꓐꓯ ꓕꓽ ꓳ ꓘꓰ ꓐꓯ ꓢꓲ ꓙꓲ ꓓꓴ ꓟ ꓠꓴ ꓮ ꓡꓲ ꓮꓸ ꓫꓵ ꓓꓽ ꓖꓴ ꓗꓪ ꓗꓷ ꓢꓲ ꓮ ꓗꓪ ꓠꓸ ꓢꓲ ꓥ ꓔꓯ ꓔꓯꓹ ꓪꓳ ꓡ ꓓꓴ ꓬꓰ ꓥ ꓟ ꓠ ꓠꓬꓲ ꓬꓲ ꓕꓳ ꓬꓲ ꓕꓳ ꓟ ꓟꓽ ꓠ ꓠꓬꓲ ꓠ ꓡꓲ ꓮ ꓠꓬ ꓙꓲ ꓔꓯ ꓔꓯꓹ ꓪꓳ ꓡ ꓐꓯ ꓟꓽ ꓠ ꓠꓬꓲ ꓮꓽ ꓐ ꓠꓲ ꓔꓯꓹ ꓪꓳ ꓡ ꓠꓲ ꓥ ꓐꓯ ꓕꓽ ꓥ ꓡꓯ ꓐꓱ ꓪꓴꓸ ꓡꓰ ꓙꓵꓻ ꓠꓬꓲ ꓪꓴꓸ ꓫꓵꓽ ꓠꓬꓲ ꓘꓶꓽ ꓕꓲ ꓘꓶꓽ ꓠꓽ ꓠꓲ ꓔꓱꓹ ꓚꓵ ꓓꓴ ꓟ ꓔꓯ ꓤ ꓠꓱ ꓖꓶ ꓠꓲ ꓬꓲ ꓔꓱꓹ ꓕꓲ ꓫꓵꓽ ꓔ ꓚꓬ ꓟ ꓕꓲ ꓣꓳ ꓟ ꓔꓯ ꓛꓲ ꓛꓲ ꓡꓳꓸ ꓟ ꓕꓲ ꓟ ꓖꓶ ꓖꓳ ꓕꓲ ꓣꓳ ꓟ ꓔꓯ ꓟꓽ ꓖꓶ ꓕꓽ ꓖꓳ ꓕꓲ ꓣꓳ ꓟ ꓡꓰ ꓐꓯ ꓡ ꓕꓽ ꓟ ꓕꓯ ꓥꓳ ꓐꓯ ꓠꓬ ꓟꓸ ꓬꓲ ꓣꓳ ꓕꓲ ꓕꓽ ꓟꓳ ꓧꓪ ꓒꓴ ꓥꓳ ꓐꓯ ꓠꓬ it's not fair ꓔꓱꓹ ꓜꓳꓽ ꓟ ꓥ ꓟꓽ ꓟꓳ ꓡꓰ ꓖꓯ ꓬꓲ ꓔꓯ ꓠꓽ ꓖꓶ ꓥ ꓔꓯ ꓟꓽ ꓖꓶ ꓡꓰ ꓬꓰ ꓐꓱ ꓫꓵꓽ ꓥꓳ ꓡꓰ ꓤ ꓠꓱ ꓫꓵꓻ ꓠꓽ ꓡꓰ ꓔ ꓪꓴꓸ ꓔ ꓮꓽ ꓟꓯꓹ ꓫꓵꓽ ꓙꓳ꓿ ꓪꓴꓸ ꓡꓰ ꓖꓶ ꓐꓯ ꓓꓳ ꓡ ꓟ ꓐꓰ ꓞꓳ ꓙꓳ ꓟ ꓫꓵꓻ ꓔꓯ ꓐꓯ ꓟꓽ ꓥ ꓠꓬꓲ ꓠꓲꓹ ꓟ ꓠꓯꓸꓼ ꓗꓪ ꓞꓳ ꓟꓳꓽ ꓠꓲꓹ ꓟ ꓔ ꓟ ꓘꓳ ꓣꓴ ꓟ ꓕꓱ ꓟ ꓔꓯ ꓐꓯ ꓤ ꓠꓱ ꓡꓰ ꓐꓰ ꓐꓯ ꓔ ꓣꓳ ꓖꓶ ꓖꓳ ꓟ ꓢꓴ ꓐꓯ ꓠꓱꓸ ꓐꓯ ꓗꓪ ꓖꓼ ꓟꓯꓻ ꓙꓳ ꓡꓰ ꓖꓶ ꓠꓲꓹ ꓟꓲ ꓕꓲ ꓗꓪ ꓬꓲ ꓙꓵꓽ ꓟꓳ ꓟꓽ ꓣꓳ ꓢꓲ ꓪ꓿ ꓪꓴꓸ ꓡꓰ ꓖꓶ ꓪꓴꓸ ꓡꓰ ꓐꓯ ꓐꓷ꓿ ꓥꓪꓽ ꓝꓲꓸ ꓗꓪ ꓕꓱ ꓡꓱ ꓐꓯ꓿ ꓮꓽ ꓟ ꓟꓲ ꓥꓪ ꓟꓲ ꓗꓪ ꓐꓰ ꓕꓱ ꓡꓱ ꓫꓵꓽ ꓤ ꓠꓱ ꓕꓲ ꓣꓳ ꓔꓯ ꓘꓳ ꓣꓴˍ ꓠꓬ ꓥꓪ ꓔꓯ ꓘꓳ ꓣꓴˍ ꓟ ꓥ ꓡꓳ꓿ ꓕꓲ ꓧꓪꓹ ꓐꓯ ꓢꓲꓽ ꓕꓱ ꓮ ꓠꓯ ꓛꓳꓽ ꓒꓯꓹ ꓐꓴ ꓕꓲ ꓖ ꓖ ꓖꓬ ꓕꓽ ꓤ ꓠꓱ ꓕꓱ ꓕꓱ ꓡꓰ ꓬꓲ ꓖ ꓟꓽ ꓙꓳ ꓬꓰ ꓪꓽ ꓜꓲꓽ ꓪꓽ ꓟꓬ ꓖꓶ ꓙꓱꓽ ꓕꓲ ꓧꓪꓹ ꓧꓪ ꓗꓹ ꓡꓳ ꓒꓱ ꓘꓴꓽ ꓗꓪ ꓖꓰ ꓞꓳ ꓘꓹ ꓘꓴꓽ ꓗꓪ ꓖꓰ ꓟꓳꓸ ꓗꓪ ꓕꓽ ꓐꓯ ꓢꓲꓽ ꓣꓳ ꓘꓴꓽ ꓗꓪ ꓔꓶ ꓚꓪ ꓕꓽ ꓡꓰ ꓠꓸ ꓟꓲ ꓠꓲ ꓟꓽ ꓓ ꓐꓯ ꓢꓲ ꓠꓸ ꓑꓳ ꓫꓵꓸ ꓠꓬ ꓐꓯ ꓫꓵꓽ ꓪꓴꓸ ꓕꓲ ꓑ ꓟ ꓕꓲ ꓕꓶꓹ ꓓꓶꓽ ꓠꓬ ꓐꓯ ꓫꓵꓽ ꓖ ꓓꓶꓽˍ ꓟ ꓗꓪ ꓚꓳ ꓢꓳ ꓟꓶ ꓓꓴ ꓖꓶ ꓙꓳˍ꓿ ꓠꓲꓹ ꓟ ꓦꓶ ꓢꓲ ꓓꓶꓽˍ ꓓꓴ ꓟ ꓔꓯ ꓠꓽ ꓠꓲ ꓟꓸ ꓔꓳ ꓫꓵꓽ ꓟꓽ ꓥ꓿ ꓥ ꓠꓬ ꓢꓲ ꓛꓳ ꓢꓲ ꓠ ꓠꓹ ꓥ ꓕꓱ ꓕꓲ ꓡꓬ ꓟ ꓐꓯ ꓢꓲ ꓮꓽ ꓚꓲ ꓐꓲ ꓟꓸ ꓕꓽ ꓠꓽ ꓠꓲ ꓪ ꓟ ꓠꓴ ꓠꓲꓹ ꓗꓪ ꓚꓳ ꓟꓸ ꓔꓳ ꓫꓵꓽ꓿ ꓪ ꓕꓽ ꓠꓬꓲꓽ ꓧꓪꓸ ꓐꓯ ꓢ ꓧꓪꓸ ꓐꓯ ꓟꓽ ꓠ ꓠꓹ ꓕꓽ ꓠꓴ ꓮꓽ ꓟꓲ ꓬꓲ ꓛꓲˍ ꓐꓷˍ ꓔꓯ ꓑꓹ ꓕꓲ ꓕꓶꓹ ꓓꓶꓽˍ ꓥꓳ ꓟꓽ ꓟꓲ ꓬꓲ ꓠꓹ ꓟ ꓐꓱ ꓤ ꓠꓱ ꓗꓷ ꓢꓷꓸ ꓔ ꓐꓷˍ ꓐꓱ ꓫꓵꓽ꓿ ꓪꓴ-ꓢ ꓠꓲ ꓖꓶ ꓣꓳ ꓔꓯ ꓟꓸ ꓔ ꓕꓽ ꓮ ꓠꓬꓲ ꓧꓪꓸ ꓟꓸ ꓕꓽ ꓢꓲ ꓣꓳ ꓡꓰ ꓠ ꓠꓹ ꓔ ꓐꓱ ꓫꓵꓽ꓿ ꓟꓳꓻ ꓡꓰ ꓪꓴꓸ ꓐꓯ ꓤ ꓠꓱ ꓔꓯ ꓔꓯ ꓦ ꓕꓽ ꓣꓳ ꓔꓯ ꓖꓶ ꓠꓲ ꓪꓴ-ꓢ ꓠꓯꓸꓼ ꓗꓪ ꓪꓴ-ꓢ ꓤ ꓠꓱ ꓐꓴ ꓔꓲ ꓐꓱ ꓫꓵꓽ ꓠꓲ ꓣꓳ ꓔꓯ ꓡꓰ ꓮ ꓠꓬ ꓫꓵꓽ ꓐꓯ ꓜꓯꓼ ꓬꓲ ꓟꓸ ꓟꓲ ꓠꓬ ꓮꓽ ꓟꓯꓹ ꓫꓵꓽ ꓒꓶꓻ ꓓꓴ ꓙꓳˍ ꓡꓳ ꓛꓳ ꓒꓯꓹ ꓐꓴ꓿ ꓖꓳ ꓕꓯ ꓗꓳ ꓑꓳ ꓕꓲ ꓕꓳ 6 ꓝꓲꓸ ꓗꓪ ꓐꓰ ꓣꓳ ꓟ-ꓕꓲ ꓕꓳ ꓶ 18 ꓕꓱ 6 ꓝꓲꓸ ꓗꓪ ꓖꓳ ꓡꓱ ꓥ ꓟꓲ ꓮꓽ ꓟ ꓡꓰ ꓥꓪ ꓔꓯ ꓙꓲˍ ꓟ ꓤ ꓠꓱ ꓕꓲ ꓐꓬ ꓟ ꓗꓪ ꓕꓲ ꓣꓳ ꓔꓯ ꓡꓱꓸ ꓗꓷ ꓝꓲˍ ꓠꓬ ꓬꓲ ꓗꓶꓸ ꓜꓲ ꓗꓪ ꓡꓳ ꓙꓱ ꓓꓽ ꓟ ꓞꓳ ꓔ ꓢꓲ ꓠꓯꓸˍ ꓟ ꓬꓲ ꓡꓳꓽ ꓐꓱ ꓗꓪ ꓔꓲ ꓫꓵꓻ ꓝꓲ ꓠꓹ ꓟ ꓬꓲ ꓐꓱ ꓶ ꓟꓬꓽ ꓠꓬꓲ ꓙꓲˍ ꓡꓳ ꓙꓳ꓿ ꓮ ꓠꓯ ꓤ ꓠꓱ ꓟꓸ ꓟꓲ ꓟ ꓚ ꓢꓲ ꓦꓯꓸ ꓑꓸ ꓠꓲ ꓔꓲ ꓫꓵꓻ ꓟꓸ ꓟꓲ ꓕꓲ ꓧꓪꓸ ꓡ ꓪ꓿ ꓕꓱ ꓡꓱ ꓫꓵꓽ ꓮ ꓗꓪ ꓛꓲ ꓛꓲ ꓠꓽ ꓠꓲ ꓟꓽ ꓙꓳˍ ꓛꓳ ꓒꓯꓹ ꓐꓴ꓿ ꓠꓯꓸ ꓔ ꓫꓵꓽ ꓟꓸ ꓟꓲ ꓟꓴꓽ ꓗꓪ ꓗꓴꓷꓼ ꓔꓯ ꓟꓳꓸ ꓐꓯ ꓕꓯ ꓠꓽ ꓠꓲ ꓮꓸ ꓓꓲꓽ ꓬꓰ ꓚꓬꓹ ꓟ ꓟꓸ ꓟꓲ ꓙꓳˍ꓿ ꓪꓴꓸ ꓡꓰ ꓖꓶ ꓟꓲ ꓠꓯ ꓞꓳ ꓤ ꓠꓲ ꓠꓬ ꓟꓴꓽ ꓗꓪ ꓕꓲ ꓕꓳ ꓪꓴ-ꓢ ꓔꓬ ꓗꓪ ꓪꓴ-ꓢ ꓛꓱꓽ ꓟ ꓟꓳꓻ ꓬꓰ ꓐꓯ ꓧꓪꓸ ꓛꓲ ꓧꓪꓸ ꓟꓽ ꓛꓲ ꓗ ꓬꓰ ꓗꓴ ꓠꓯ ꓟꓳ-ꓫꓲ ꓡꓰ ꓪꓴ-ꓢ ꓒꓬꓱꓽ ꓔꓯ ꓮꓽ ꓘꓶꓸ ꓟꓳꓻ ꓠꓲꓹ ꓫꓱꓸ ꓫꓱ꓿ ꓪꓴ-ꓢ ꓗ ꓗꓳ ꓟ ꓔꓯ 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 ꓟꓳꓻ ꓢꓲ ꓙꓽ ꓬꓲ ꓕꓽ ꓡꓰ 40 ꓠꓬꓲ ꓟ ꓬꓲ ꓛꓱꓽ ꓟ ꓟꓶ ꓟꓶ ꓐꓹ ꓐꓯˍ ꓟ ꓬꓲ-ꓢꓷ-ꓡꓰ ꓐꓴ ꓡꓰ ꓛꓳꓽ ꓟꓽ ꓡ ꓐꓯˍ ꓟ ꓕꓲ ꓠꓬꓲ ꓫꓵꓽ ꓪꓴ-ꓢ ꓪꓽ ꓠꓬꓲˍ ꓟ꓿ ꓪꓴꓸ ꓡꓰ ꓠꓲ ꓟꓸ ꓖꓶ ꓡ ꓕꓯ ꓠꓲ ꓖꓶ ꓣꓳ ꓖꓶ ꓠꓲ ꓟꓳꓸ ꓤ ꓠꓱ ꓤ ꓐꓴ ꓔꓯ ꓐꓯ ꓕꓯ ꓠꓽ ꓠꓲ ꓕꓱ ꓡꓱ ꓥ ꓟ ꓐꓯ ꓢꓲ ꓠꓲ ꓩꓴ ꓩꓴ ꓡꓰ ꓕꓲ ꓘꓶꓽ ꓐꓯ ꓡꓳ꓿ ꓡꓱꓸ ꓗꓷ ꓝꓲ ꓠꓬ ꓐꓯ꓾ ꓡꓱꓸ ꓗꓷ ꓝꓲ ꓐꓯ ꓕꓽ ꓧꓪ ꓒꓴ ꓥꓳꓽ ꓗꓪ ꓠꓬꓲ ꓢ ꓘꓶꓽ ꓙꓳ꓿ ꓟꓽ ꓥ ꓟ ꓙ ꓖꓴ ꓗꓪ ꓧꓳꓽ ꓬꓰ ꓠꓬ ꓐꓯ ꓓꓴ ꓟ ꓖꓶ ꓙꓳ꓿ ꓟꓽ ꓥ ꓐꓯ ꓪꓴ-ꓢ ꓔꓯ ꓟꓳꓸ ꓠꓲꓹ ꓟ ꓙꓬ ꓬꓲ ꓝꓲ ꓫꓵꓽ ꓥ꓿ ꓟꓳꓸ ꓬꓴ ꓕꓯ ꓢ ꓞꓲꓼ ꓪꓴ ꓢꓴ ꓟꓸ ꓢꓴ ꓐꓴ ꓔꓯ ꓟꓽ ꓒꓵꓽ ꓟꓽ ꓚ ꓮ ꓡꓲ ꓐꓯ ꓖꓼ ꓔꓳ ꓐꓱ ꓫꓬꓼ ꓐꓴ ꓕꓲ ꓕꓲ ꓜꓴ ꓟ ꓮ ꓐꓯ ꓟꓽ ꓘꓴꓻ꓿ ꓤ ꓠꓱ ꓔꓯ ꓥ ꓜꓽꓳ ꓠꓴ ꓕꓽ ꓥꓴ ꓥ ꓮ ꓑ ꓥ ꓠꓲ ꓮꓲ-ꓢꓲ-ꓘꓰ ꓔꓯꓹ ꓡ ꓠꓲ ꓟꓳꓸ ꓦꓯꓸ ꓟꓶ ꓘꓹ ꓬꓲ ꓡ ꓕꓽ ꓮꓲ-ꓢꓲ-ꓘꓰ ꓠꓽ ꓟꓽ ꓙꓳ ꓟ ꓬꓲ ꓒ ꓠꓽ ꓢꓷꓸ ꓡꓰ ꓟꓽ ꓢꓷꓸ ꓟꓲ ꓡꓰ ꓟꓲ ꓖꓴ꓿ ꓤ ꓠꓱ ꓟ ꓠꓽ ꓠꓲ ꓮ ꓐ ꓠꓲ ꓮꓲ-ꓢꓲ-ꓘꓰ ꓐꓯ ꓓꓴ ꓟ ꓮ ꓡꓱ ꓐꓱ ꓫꓵ꓿ ꓪꓴꓸ ꓟ ꓠꓬꓲꓽ ꓧꓪꓸ ꓛꓲ ꓗꓷ ꓕꓽ ꓠꓽ ꓠꓲ ꓞꓳ ꓟꓳꓽ ꓐꓯ ꓘꓶ ꓟ ꓬꓲ ꓖꓴ ꓛꓲ ꓐꓷ ꓮ ꓔꓳ ꓐꓱ ꓫꓬ ꓐꓷ꓿ ꓥꓪ ꓠ ꓠꓬꓲ ꓠꓲ ꓤ ꓠꓱ ꓟ ꓪꓴꓸ ꓕꓽ ꓠꓲꓹ ꓟ ꓟ ꓙꓬ ꓕꓽ ꓡꓱꓸ ꓬꓰ ꓟ ꓙꓬ ꓖꓴ ꓦ ꓡꓱ ꓟꓽ ꓐꓳ ꓟ ꓙꓬ ꓖꓴ ꓗꓪ ꓖꓰ ꓬꓰ ꓟꓽ ꓖꓰ ꓬꓰ ꓐꓱ ꓫꓵ꓿ ꓞꓳ ꓤ ꓔꓯ ꓦ ꓡꓱ ꓐꓳ ꓟꓽ ꓓ ꓐꓷ꓿ ꓮ ꓕꓽ ꓟꓳꓻ ꓟ ꓮ ꓐ ꓔꓯ ꓦ ꓡꓱ ꓐꓳ ꓟꓽ ꓠ ꓐꓯ ꓟꓽ ꓟꓳꓻ ꓟ ꓪꓴ-ꓢ ꓔꓯ ꓪ ꓜꓽ ꓡꓰ ꓦ ꓡꓱ ꓐꓱ ꓫꓵ꓿ ꓬꓲ ꓟꓸ ꓟꓲ ꓒꓶꓻ ꓐꓯ ꓮ ꓠꓯ ꓠꓴ ꓕꓲ ꓜꓴ ꓟꓳ ꓢꓲ ꓜꓲ ꓡꓯꓼ ꓗꓸ ꓟ ꓗꓳ ꓑꓳ ꓗꓳ ꓑꓳ ꓛꓶꓻ ꓬꓰ ꓪ ꓡꓰ ꓮ ꓟꓯꓹ ꓙꓳ꓿ ꓬꓰ-ꓢꓴ ꓠꓲ ꓐꓯ ꓓꓴ ꓟ ꓕꓱ ꓡꓱ ꓐꓯ ꓕꓽ ꓧꓶꓸ ꓙꓰ ꓝꓲ ꓮ ꓡꓲ ꓥ ꓕꓽ ꓡꓱꓸ ꓗꓷ ꓝꓲ ꓕꓱ ꓡꓱ ꓐꓯ ꓥ꓿ ꓟꓽ ꓥ ꓥꓳ ꓐꓯ ꓠꓽ ꓠꓲ ꓠꓴ ꓤ ꓠꓱ ꓕꓲ ꓕꓲ ꓜꓴ ꓟ ꓡꓱꓸ ꓗꓷ ꓝꓲ ꓫꓵꓽ ꓗꓷ ꓡꓰ ꓥꓳ ꓐꓯ ꓥꓳ ꓐꓯ ꓠꓽ ꓠꓲ ꓠꓴ ꓠꓽ ꓗꓷ ꓝꓲ ꓗꓪ ꓡꓳ ꓜꓴ ꓟ ꓞꓳ ꓔ ꓢꓲ ꓠꓲ ꓮꓸ ꓙꓬ ꓔꓷꓹ ꓫꓵꓽ ꓐꓱ ꓫꓵꓽ ꓮꓸ ꓓꓲꓽ ꓩꓴ ꓫꓵꓽ ꓐꓯ ꓘꓶꓽ ꓟꓽ ꓕꓱ ꓟ ꓳ ꓡꓱ ꓗꓷ ꓮ ꓡꓲ ꓔ ꓠꓲ ꓐꓯ ꓐꓯ ꓕꓽ ꓕꓱ ꓟ ꓟꓸ ꓟꓲ ꓟ ꓮꓽ ꓘꓶꓸ ꓣꓳ ꓛꓬ ꓟꓽ ꓑꓶꓸ ꓓꓴ ꓮꓽ ꓢꓳ ꓑ ꓥꓪꓽ ꓝꓲ ꓗꓪ ꓖꓶ ꓛꓳ ꓡꓲ ꓝꓲ ꓗꓪ ꓖꓶ ꓡꓰ ꓐꓯ ꓮ ꓡꓲ ꓗꓹ ꓥ ꓟꓲ ꓓꓵꓽ ꓡꓰ ꓟꓽ ꓓ ꓐꓯ ꓓꓴ ꓟ ꓟꓳ ꓪꓴꓸ ꓠꓬꓲ ꓛꓲ ꓬꓰ ꓪꓴꓸ ꓫꓵꓽ ꓔꓯ ꓐꓯ ꓠꓬꓹ ꓐꓷ꓿ ꓮ ꓟꓶ ꓟ ꓠꓲ ꓖꓰ ꓠꓲ ꓫꓸ ꓢꓴ ꓟ ꓔꓯ ꓖꓶ ꓠꓴ ꓠꓲ ꓗꓽ ꓞꓲꓽ ꓗꓷ ꓥꓳ ꓐꓯ ꓠꓴ ꓔꓯ ꓧꓪ ꓡ ꓓꓴ ꓥ ꓐꓱ ꓫꓬꓼ ꓐꓷ ꓐꓯ ꓓꓴ ꓟ ꓣꓳ ꓕꓱ ꓡꓰ ꓧꓪꓸ ꓛꓲ ꓓꓴ ꓙꓳ ꓟꓽ ꓥ꓿ ꓞꓳ ꓤ ꓔꓯ ꓡꓱꓸ ꓝꓲˍ ꓡꓳ ꓫꓵꓽ ꓑꓶꓸ ꓓꓴ ꓟꓲ ꓠꓯ ꓕꓱ ꓟ ꓠꓽ ꓫꓸ ꓙꓵˍ ꓥꓳ꓿ ꓮ ꓔꓯ ꓢꓳ ꓑ ꓞꓳ ꓣꓳ ꓔꓶ ꓔꓶ ꓐꓯˍ ꓟ ꓠꓲ ꓟꓲ ꓠꓯ ꓔꓯ ꓕꓲ ꓧꓪꓹ ꓐꓯ ꓡꓳ ꓥ ꓟꓲ ꓠꓯ ꓘꓴꓽ ꓗꓪ ꓖꓶ꓿ ꓮ ꓡꓲꓳ ꓐꓯ ꓠꓬ ꓡꓱꓸ ꓙꓰˍ ꓟ ꓬꓲ ꓑꓶꓸ ꓠꓽ ꓟꓽ ꓙꓳ ꓟꓽ ꓗꓷ ꓡꓰ ꓮ ꓕꓽ ꓕꓽ ꓖꓶ ꓔꓳꓹ ꓜꓳꓽ ꓡ ꓥꓳ ꓙꓳ꓿ ꓖꓳ ꓡꓱ ꓥ ꓟꓲ ꓢꓴ ꓔꓯ ꓡꓱꓸ ꓙꓰ ꓝꓲ ꓢꓴ ꓖꓳ ꓕꓲ ꓣꓳ ꓠꓽ ꓟꓬꓽ ꓠꓬꓲ ꓫꓸ ꓙꓵˍ ꓥꓳ ꓙꓳ꓿ ꓬꓰ-ꓢꓴ ꓠꓲ ꓮꓽ ꓢꓳ ꓑ ꓟꓴꓽ ꓗꓪ ꓗꓴꓷꓼ ꓟꓸ ꓟꓲ ꓟ ꓔꓯ ꓠ ꓠꓬꓲˍ ꓕꓽ ꓟꓸ ꓟꓲ ꓟ ꓕꓱ ꓡꓱ ꓡꓺꓳ ꓫꓵꓽ ꓟ ꓮ ꓡꓲ ꓗꓹ ꓢꓲ ꓕꓲ ꓫꓵꓽ ꓟꓸ ꓟꓲ ꓔꓯ ꓕꓲ ꓧꓪꓹ ꓚ ꓝꓸ ꓬꓰ ꓥ꓿ ꓟꓴꓽ ꓗꓪ ꓗꓴꓷꓼ ꓟꓸ ꓟꓲ ꓠꓬ ꓪꓴ-ꓢ ꓔꓯ ꓟꓳꓸ ꓣꓱꓽ ꓠꓲꓹ ꓟ ꓕꓲ ꓟ ꓐꓰ ꓞꓳ ꓙꓳˍ ꓟ ꓚꓱꓹ ꓮꓽ ꓙꓵ ꓟꓳꓸ ꓔ ꓫꓵꓽ ꓬꓲ ꓟꓸ ꓟꓲ ꓥ ꓟ ꓑꓶꓸ ꓓꓴ ꓮ ꓟꓶ ꓠꓯ ꓠꓲ ꓪꓴꓸ ꓟ ꓔꓯ ꓙꓬ ꓠꓴ ꓔ ꓓꓴ ꓟ ꓕꓲ ꓠꓬꓲ ꓫꓵꓽ ꓙꓳˍ ꓐꓯ ꓢꓲ ꓬꓲ ꓛꓳꓽ ꓒꓯꓹ ꓐꓴ ꓔꓯ ꓟꓸ ꓠꓬꓲ ꓪꓴꓸ ꓫꓬꓼ ꓠꓯ ꓬꓲ ꓛꓳꓽ ꓒꓯꓹ ꓪꓴꓸ ꓕꓱ ꓖꓶ ꓠꓲ ꓕꓲ ꓧꓪꓹ ꓧꓪ ꓗꓸ ꓠꓯꓸ ꓕꓽ ꓢꓲ ꓙꓽ ꓜꓲꓼ ꓪꓴꓸ ꓕꓲ ꓑꓹ ꓟ ꓟꓽ ꓙꓽ ꓜꓲꓼ ꓪꓴꓸ ꓫꓬꓼ ꓟꓯꓹ ꓫꓵꓽ ꓙꓳˍ ꓐꓷ꓿ 8 ꓝꓲꓸ ꓗꓪ ꓒꓲꓽ ꓣꓳ ꓠꓴ ꓡꓯꓼ ꓒꓯꓹ ꓥ ꓠꓬ ꓛꓲ ꓒꓯꓹ ꓡꓰ ꓠꓴ ꓔꓯ ꓡꓱꓸ ꓗꓷ ꓝꓲˍ ꓠꓬ ꓓꓶ ꓡꓳ ꓗꓷ ꓙꓳ꓿ ꓮ ꓠꓯ ꓕꓲ ꓟꓽ ꓟ ꓣꓳ ꓟꓯꓻ ꓧꓪ ꓑ ꓙꓽ ꓝꓳ ꓡꓰ ꓟꓽ ꓑ ꓙꓽ ꓝꓳ ꓐꓱ ꓫꓵꓽ ꓠꓬ ꓕꓲ ꓗꓪ ꓮ ꓡ ꓕꓲ ꓧꓪ ꓟꓽ ꓥ ꓕꓲ ꓧꓪ ꓠꓽ ꓑ ꓙꓽ ꓝꓳ ꓥꓳ꓿ ꓠꓴ ꓡꓯꓼ ꓒꓯꓹ ꓥꓳ ꓙꓳ ꓟꓽ ꓥ ꓐꓯ ꓛꓲ ꓒꓯꓹ ꓥꓳ ꓙꓳ꓿ ꓠꓴ ꓔꓯ ꓡꓱꓸ ꓗꓷ ꓝꓲ ꓐꓯ ꓓꓴ ꓟ ꓛꓲ ꓕꓲ ꓬꓰ ꓓꓴ ꓟ ꓔꓯ ꓟꓽ ꓐꓯˍ꓿ ꓪꓴ-ꓢ ꓙꓬ ꓗꓴ ꓫꓱꓽˍ ꓟ ꓔꓱꓹ ꓜꓳꓽˍ ꓟ ꓙꓬ ꓗꓴ ꓔꓯ ꓫꓱꓽˍ ꓟ ꓗꓪ ꓐꓰ ꓧꓹ ꓙꓰ ꓝꓲ ꓢꓴ ꓐꓯ ꓓꓴ ꓟ ꓬꓲ ꓟꓸ ꓟꓲ ꓕꓱ ꓡ ꓥ ꓟꓳ꓿ ꓢꓯꓼ ꓟꓬ ꓗꓪ ꓡꓯꓼ ꓓꓴꓽ ꓓꓴꓽ ꓟꓴ ꓥ ꓠꓬ ꓛꓲ ꓓꓴꓽ ꓓꓴꓽ ꓟꓴ ꓓꓵꓽ ꓡꓰˍ ꓟ ꓠꓽ ꓠꓴ ꓡꓯꓼ ꓒꓯꓹ ꓠꓬꓲꓽ ꓐꓽ ꓡꓱꓸꓼ ꓥ ꓠꓬ ꓛꓲ ꓒꓯꓹ ꓠꓬꓲꓽ ꓐꓽ ꓡꓱꓸꓼ ꓠꓳꓽ ꓞꓹ ꓢꓲ ꓕꓲ ꓞꓲꓼ ꓕꓲ ꓑ ꓟ ꓮꓸ ꓔꓳꓸ ꓗꓪ ꓡꓳ ꓧꓳꓽ ꓗꓷˍ ꓟ ꓢꓶꓸ ꓟꓽ ꓞꓲ ꓙꓵꓽˍ ꓡꓳ ꓙꓳ꓿ ꓟꓲ ꓠꓯ ꓗꓪ ꓮꓽ ꓔꓯ ꓤ ꓫꓸ ꓙꓵꓽˍ ꓐꓯ ꓖꓶ ꓠꓲ ꓟꓴꓽ ꓗꓪ ꓕꓯꓽ ꓢ ꓢꓯꓼ ꓟꓬ ꓟ ꓕꓲ ꓞꓲꓼ ꓕꓲ ꓑ ꓟꓶˍ ꓥꓳ ꓐꓯ ꓠꓽ ꓟꓴꓽ ꓗꓪ ꓗꓪ ꓟ ꓔꓯ ꓢꓲ ꓤ ꓓꓴ ꓬꓰ꓿ ꓟꓲ ꓠꓯ ꓗꓪ ꓗꓸ ꓘꓳꓼ ꓓꓴ ꓟ ꓔꓯ ꓠꓲ ꓕꓽ ꓣꓴ ꓟ ꓐꓱ ꓫꓵꓽ꓿ ꓥ ꓡꓯꓼ ꓒꓯꓹ ꓟꓽ ꓓꓶ꓾ ꓥ ꓡꓯꓼ ꓒꓯꓹ ꓟꓽ ꓛꓲ ꓒꓯꓹ ꓗꓷ ꓟꓽ ꓓꓶ ꓥꓳ ꓡꓰ꓿ ꓬꓲ ꓚꓽ ꓓꓶ ꓐꓱ ꓫꓵꓽ ꓥ꓿ ꓮ ꓠꓱ ꓬꓲ ꓪꓽ ꓬꓲ-ꓢꓷ-ꓡꓰ ꓥꓳꓽ ꓫꓸ ꓕꓱ ꓥꓳꓽ ꓗꓪ ꓐꓯ ꓕꓽ ꓟꓽ ꓓ ꓟꓽ ꓢ ꓔꓲ ꓑ ꓓꓶ ꓩꓴ ꓥꓳ ꓐꓱ ꓫꓵꓽ ꓟꓽ ꓙꓳ꓿ ꓕꓲ ꓧꓪꓹ ꓤ ꓙꓳ ꓓꓴ ꓟ ꓠꓲ ꓘꓴꓽ ꓢꓴ ꓟ ꓟꓳ ꓧꓶꓸ ꓕꓯ ꓟꓳ-ꓫꓲ ꓦꓬꓼ ꓠꓬꓲ ꓗꓪ ꓮ ꓡꓲ ꓟꓸ ꓖꓶ ꓟꓸ ꓟꓽ ꓠꓽ ꓐꓯ ꓬꓲ ꓡꓯꓼ ꓒꓯꓹ ꓓꓶ ꓠ ꓔꓯ ꓡꓯꓼ ꓠꓬꓲ ꓓꓶ ꓠ ꓔꓯ ꓟꓽ ꓥ ꓐꓯ ꓠ ꓑꓳ ꓔꓲ ꓡꓰ ꓕꓲ ꓫꓴ ꓫꓴ ꓠ ꓔꓯ ꓙꓳ ꓚꓰꓼ ꓐꓷˍ ꓬꓲ ꓪꓽ ꓟꓸ ꓙꓽ ꓓꓴ ꓟ ꓠꓯꓸ ꓟꓳ ꓟꓽ ꓥ ꓕꓽ ꓟꓽ ꓙꓳ ꓛꓳ ꓒꓯꓹ ꓐꓴˍ꓿ ꓗꓸ ꓠꓯꓸ ꓟ ꓦꓬꓼ ꓠꓬꓲ ꓗꓪ ꓪꓴ-ꓢ ꓔꓯ ꓟꓽ ꓢꓷꓸ ꓢꓴ ꓬꓲ ꓢꓳ ꓓꓳ ꓡ ꓕꓽ ꓖꓳ ꓕꓲ ꓜꓴ ꓟ ꓠꓲ ꓠꓬ ꓕꓲ ꓩꓴ ꓫꓵꓽ ꓪꓴꓸ ꓡꓰ ꓬꓲꓼ ꓝꓳ ꓥ꓿ ꓡꓰ ꓖꓶ ꓪꓴ-ꓢ ꓕꓳ ꓶ ꓗꓪ ꓐꓯ ꓓꓴ ꓟ ꓠꓲ ꓠꓲꓹ ꓟ ꓕꓲ ꓔꓱꓹ ꓔꓯ ꓐꓯ ꓠꓬꓹ ꓥ꓿ ꓬꓴ-ꓕ ꓟꓲ ꓡꓲ ꓝꓲ ꓪꓴ-ꓢ ꓔꓯ ꓟꓳꓸ ꓟ ꓔꓯ ꓐꓯ ꓠꓬꓹ ꓥ꓿ ꓕꓲ ꓞꓲꓼ ꓕꓲ ꓑ ꓟꓸ ꓟꓲ ꓟ ꓔꓯ ꓘꓳ ꓣꓴ ꓢꓲ ꓛꓳˍ ꓟ ꓔꓯ ꓐꓯ ꓠꓬꓹ ꓥ꓿ ꓛꓳ ꓒꓯꓹ ꓐꓴ ꓥꓳ ꓡꓰ ꓠꓬꓲ ꓟ ꓕꓲ ꓟ ꓠꓴ ꓟꓬ ꓢꓶꓽ ꓕꓲ ꓐꓽ ꓠꓴ ꓔꓯ ꓡꓱꓸ ꓗꓷ ꓝꓲˍ ꓠꓬ ꓗꓳꓸ ꓡꓳ ꓗꓷ ꓙꓳ꓿ ꓮ ꓠꓯꓹ ꓟ ꓖꓶ ꓙꓵꓹ ꓫꓵꓽ ꓐꓯ ꓘꓶ ꓠꓽ ꓠꓹ ꓠꓹ ꓟꓵ ꓢꓷꓹ ꓫꓵꓽ ꓐꓯ ꓘꓶ ꓠꓽ ꓟ ꓥ ꓟ꓿ ꓠꓬꓲ ꓢꓶꓽ ꓟ ꓠꓲ ꓠꓴ ꓔꓯ ꓟꓽ ꓥ ꓕꓲ ꓛꓱꓽ ꓧꓳꓽ ꓬꓲꓼ ꓡ ꓐꓯ ꓡꓰ ꓬꓰ꓿ ꓔꓱꓹ ꓠꓬꓲ ꓠꓹ ꓟꓽ ꓔꓳꓸ ꓫꓵꓽ ꓔꓯ ꓔꓱꓹ ꓠꓬꓲ ꓢꓲ ꓠꓲ ꓮ ꓡꓲ ꓖꓶ ꓟꓽ ꓠ ꓐꓯ ꓪꓴꓸ ꓐꓯ ꓠꓬꓲ ꓢꓶꓽ ꓟ ꓗꓳꓸ ꓩꓴ ꓐꓯ ꓫꓵꓽ꓿ ꓔꓴ ꓟ ꓖ ꓡꓱ ꓫꓵꓽ ꓟꓸ ꓟꓲ ꓙꓳ꓿ ꓡꓯꓼ ꓒꓯꓹ ꓕꓲ ꓟ ꓛꓲ ꓒꓯꓹ ꓕꓲ ꓟ ꓠꓬ ꓢꓶꓽ ꓕꓲ ꓟ ꓠꓸ ꓑꓳ ꓟ ꓔꓯ ꓟꓽ ꓐꓯ ꓢꓲ ꓪꓴꓸ ꓡꓰ ꓖꓶ ꓠꓬ ꓢꓶꓽ ꓟ ꓔꓯ ꓠꓽ ꓐꓯ ꓛꓲ ꓣꓳ꓿ ꓛꓳ ꓒꓯꓹ ꓐꓴ ꓬꓽ ꓟꓴ ꓐꓯ ꓕꓲ ꓘꓶꓽ ꓟ ꓠꓯ ꓮ ꓡꓲ ꓟ ꓠꓲ ꓐꓯ ꓕꓯ ꓟ ꓬꓰ-ꓢꓴ ꓠꓲ ꓐꓯ꓿ ꓬꓰ-ꓢꓴ ꓠꓲ ꓮ ꓡꓲ ꓟ ꓔꓯ ꓟꓸ ꓖꓴ꓾ ꓬꓲ ꓛꓳ ꓒꓯꓹ ꓐꓴ ꓔꓯ ꓟꓸ ꓖꓴ ꓥꓪ꓿ ꓮ ꓡꓲ ꓔ ꓠꓲ ꓟꓸ ꓖꓴ ꓟꓴꓽ ꓗꓪ ꓗꓴꓷꓼ ꓠꓽ ꓠꓲ ꓐꓯ ꓢꓲ ꓠꓬꓲ ꓬꓲ ꓟꓸ ꓟꓲ ꓟ ꓒꓶꓻ ꓠꓬꓲ ꓪꓴꓸ ꓫꓵꓽ ꓕꓲ ꓗꓪ ꓕꓱ ꓡꓱ ꓫꓵꓽ ꓞꓳ ꓤ ꓠꓲ ꓟꓴꓽ ꓗꓪ ꓗꓴꓷꓼ ꓗꓪ ꓓꓵꓽ ꓬꓰ ꓥ ꓙꓳ꓿ ꓕꓱ ꓡꓱ ꓫꓵꓽ ꓥꓳ ꓐꓯ ꓠꓲ ꓟꓽ ꓓꓵꓽ ꓬꓰ ꓙꓳ꓿ ꓟꓽ ꓓꓵꓽ ꓬꓰ ꓓꓴ ꓟ ꓠꓽ ꓮꓸ ꓓꓲꓽ ꓙꓵꓻ ꓣꓳ ꓟ ꓐꓯ ꓙꓳ ꓗꓽ ꓓꓴ ꓟ ꓖꓶ ꓕꓲ ꓗꓪ ꓔꓲ ꓙꓳ ꓡꓳ꓿ ꓛꓳ ꓒꓯꓹ ꓐꓴ ꓤ ꓟꓳ ꓤ ꓠꓱ ꓕꓱ ꓟꓬ ꓗꓪ ꓟ ꓕꓲ ꓣꓳ ꓔꓯ ꓠꓴ ꓪꓽ ꓟꓳꓻ ꓟꓽ ꓟꓵ ꓕꓽ ꓬꓰ ꓙꓳ꓿ ꓳ ꓟꓸ ꓟꓬꓽ ꓟꓶ ꓕꓲ ꓔꓱꓹ ꓡ ꓢꓴ ꓟ ꓟꓳꓻ ꓟꓽ ꓟꓵ ꓓꓴ ꓟ ꓗꓷ ꓕꓲ ꓟ ꓙꓳ ꓢꓴ ꓐꓴ ꓟ ꓬꓰ ꓟꓳ ꓓꓴ ꓔ ꓓꓴ ꓟ ꓠꓴ ꓪꓽ ꓔꓯ ꓥꓪ ꓐꓯ ꓖꓶ ꓠꓬꓲ ꓟꓴꓽ ꓗꓪ ꓕꓲ ꓢꓲ ꓗꓪ ꓔꓬ ꓟ ꓬꓲ ꓪꓽ ꓝꓲ ꓓꓴ ꓠꓬ ꓮ ꓕꓯ ꓟꓲ ꓟꓴꓽ ꓗꓪ ꓗꓪ ꓔꓬ ꓟ ꓥꓪ ꓐꓹ ꓐ ꓒꓬꓱꓽ ꓔꓯ ꓟꓳꓻ ꓔꓬ ꓡꓳ ꓙꓳ꓿ ꓕꓲ ꓠꓬꓲ ꓡꓰ ꓕꓲ ꓠꓬꓲ ꓤ ꓠꓱ ꓔꓯ ꓔꓷꓹ ꓚꓳꓹ ꓔꓯ ꓣꓳ ꓙꓬ ꓫꓸ ꓠꓲ ꓟꓽ ꓓ ꓠꓯ ꓟꓳ꓿ ꓪꓴꓸ ꓡꓰ ꓗꓷ ꓦ ꓕꓲ ꓒꓳꓹ ꓟ ꓔꓯ ꓗꓷ ꓐꓯ ꓠꓬꓹ ꓐꓷˍ ꓥꓳ꓿ ꓬꓲ ꓗꓳ ꓓꓵꓽ ꓕꓲ ꓒꓳꓹ ꓟ ꓔꓽ ꓔꓷꓹ ꓐꓯ ꓗꓷ ꓦꓯꓸ ꓑ ꓒꓴ ꓠ ꓝꓲꓸ ꓟ ꓖꓰ ꓣꓳ ꓡꓯ ꓟꓳ ꓡꓱꓸ ꓬꓲ ꓔ꓿ ꓪꓴꓸ ꓡꓰ ꓗꓷ ꓟꓴꓽ ꓗꓪ ꓝꓲ ꓓꓴ ꓟ ꓢꓷꓸ ꓔ ꓐꓱ ꓫꓵꓽ ꓪꓴ-ꓢ ꓟꓽ ꓕꓯ ꓗꓪ ꓐꓽ ꓕꓲ ꓟ ꓣꓳ ꓢꓲ ꓪꓴ-ꓢ ꓔꓯ ꓫꓸ ꓪ ꓕꓱ ꓠꓲꓹ ꓫꓵˍ ꓐꓯ ꓢꓲ ꓩꓴ ꓠꓬꓹ ꓠꓯ ꓔꓳꓸ ꓫꓵꓽ ꓟꓽ ꓙꓳ꓿ ꓮ ꓕꓯ ꓟꓲ ꓤ ꓠꓱ ꓐꓴ ꓔꓯ ꓡꓳꓸ ꓔ ꓢꓴ ꓝꓲ ꓓꓴ ꓠꓽ ꓪꓴ-ꓢ ꓒꓬꓱꓽ ꓔꓯ ꓟꓳꓻ ꓪ ꓙꓳ꓿ ꓪꓴꓸ ꓡꓰ ꓠꓲ ꓤ ꓠꓱ ꓔꓯ ꓮꓽ ꓔꓳ ꓕꓽ ꓬꓰ ꓐꓯˍ ꓝꓮꓲ ꓕꓲ ꓘꓶꓻ ꓡ ꓢꓲ ꓠꓽ ꓠꓬꓲ ꓢꓲ ꓤ ꓠꓱ ꓟ ꓥꓪꓽ ꓘꓳ ꓞꓲ ꓘꓳꓼ ꓟ ꓔꓯ ꓡꓰ ꓐꓯ ꓥ꓿ ꓟꓽ ꓥ ꓐꓯ ꓟꓸ ꓟꓲ ꓠꓯꓸ ꓠꓯꓸ ꓕꓲ ꓕꓱ ꓗꓪ ꓒꓶꓻ ꓐꓯ ꓠꓲ ꓔꓯ ꓥꓳꓽ ꓗꓪ ꓚꓳ ꓬꓰ-ꓢꓴ ꓠꓬ ꓟꓯꓻ ꓟꓸ ꓔ ꓟ ꓑꓶꓸ ꓓꓴ ꓦ ꓕꓲ ꓒꓳꓹ ꓗꓪ ꓤ ꓠꓱ ꓥ ꓢꓴ ꓔꓯ ꓡꓰ ꓐꓯ ꓜꓯꓼ ꓮ ꓟꓶ ꓢꓲ ꓒ ꓦ ꓡꓱ ꓡ ꓕꓲ ꓖꓼ ꓟ ꓪꓴꓸ ꓟ ꓦ ꓕꓲ ꓒꓳꓹ ꓗꓪ ꓤ ꓠꓱ ꓔꓲ ꓟ ꓐꓯ ꓠ ꓟꓽ ꓔꓯ꓿ ꓪꓴꓸ ꓔ ꓪꓴꓸ ꓕꓱ ꓔꓯ ꓖꓶ ꓕꓽ ꓡꓱꓸ ꓖꓰ ꓝꓲ ꓙꓳ ꓥ꓿ ꓟꓳꓻ ꓟꓽ ꓟꓵ ꓒꓯꓹ ꓠꓴ ꓫꓵꓽ ꓟꓽ ꓢꓷꓸ ꓫꓵꓽ ꓠꓴ ꓡꓲ ꓞꓲ ꓘꓶꓽ ꓙꓳ ꓢꓲ ꓪꓴ-ꓢ ꓐꓯ ꓘꓶ ꓕꓲ ꓘꓶꓽ ꓡꓰ ꓟꓽ ꓢꓷꓸ ꓟꓴꓽ ꓖꓪ ꓡꓰ ꓟꓽ ꓢꓷꓸ꓿ ꓥ ꓠꓹ ꓑꓳ ꓠꓬ ꓑ ꓙꓽ ꓝꓳꓸ ꓫꓬꓼ ꓠꓯ ꓞꓳ ꓟꓴꓽ ꓕꓴ ꓟ ꓫꓵꓽ ꓟꓽ ꓢꓲ ꓔ ꓟꓴꓽ ꓖꓪ ꓡꓰ ꓖꓪ ꓟꓽ ꓗꓴꓸ꓿ ꓮꓸ ꓛꓵꓼ ꓐꓵˍ ꓡꓰ ꓪꓴꓸ ꓕꓲ ꓢ ꓢꓯꓼ ꓡꓰ ꓢꓯꓼ ꓡꓰ ꓐꓵ ꓟꓽ ꓗꓴꓸ ꓕꓲ ꓢꓯꓼ ꓡꓰ ꓟꓽ ꓢꓷ꓿ ꓟꓳꓻ ꓟꓽ ꓟꓵ ꓥ ꓔꓶ ꓔꓶ ꓟ ꓟꓽ ꓛꓵˍ ꓕꓯ ꓢꓴ ꓔꓯ ꓠꓲ ꓟꓳꓻ ꓟꓽ ꓟꓵ ꓫꓵꓽ ꓠꓴ ꓠꓽ ꓥ ꓙꓵꓽ ꓘꓪ ꓗꓪ ꓬꓲ ꓟꓸ ꓟꓲ ꓟꓽ ꓒꓶꓻ ꓓꓳ ꓡꓳ ꓟꓽ ꓔꓲ ꓑ ꓥ ꓙꓵꓽ ꓘꓪ ꓗꓪ ꓓꓰꓽ ꓬꓲ ꓪꓽ ꓥ ꓠꓽ ꓬꓲ ꓢꓴ ꓕꓯꓽ ꓢꓲ ꓟꓴˍ ꓥ ꓕꓽ ꓬꓰ ꓐꓱ ꓫꓵꓽ ꓬꓲ ꓟꓸ ꓟꓲ ꓕꓯ ꓟ ꓥꓳ ꓡꓰ ꓥ ꓠꓽ ꓢꓷꓸ ꓠꓲꓹ ꓙꓳˍ ꓠꓴ ꓟꓽ ꓙꓳˍ꓾ ꓥ ꓠꓽ ꓒꓴ ꓙꓳˍ ꓠꓴ ꓟꓽ ꓙꓳˍ꓾ ꓥ ꓠꓽ ꓐꓯ ꓞꓲꓽ ꓐꓲ ꓐꓲ ꓖꓪꓽ ꓦ ꓠꓴ ꓠꓽ ꓟꓽ ꓖꓪꓽ ꓦ꓾ ꓥ ꓠꓽ ꓙꓳ ꓢꓲꓽ ꓒ ꓟ ꓤ ꓔꓯ ꓢꓷꓸ ꓔ ꓠꓴ ꓥ ꓔꓯ ꓫꓱꓹ ꓠꓬꓲ ꓠꓯꓹ ꓮ ꓡꓲ ꓗ ꓡ ꓢꓷ ꓕꓽ ꓐꓯ ꓙꓳ ꓟ ꓪꓴꓸ ꓟ ꓠꓽ ꓟꓲ ꓠꓯ ꓞꓳ ꓤ ꓬꓲ ꓡꓲꓽ ꓥ꓿ ꓢꓴ ꓔꓯ ꓠꓬꓲꓸ ꓜꓲˍ ꓟ ꓐꓰ ꓟꓳꓻ ꓟꓽ ꓟꓵˍ ꓟ ꓕꓽ ꓬꓰ꓿ 12 ꓝꓲꓸ ꓗꓪ ꓑꓲ ꓬꓰꓳ꓿ ꓠꓴ ꓪꓽ ꓮ ꓡꓲ ꓓꓵꓽ ꓙˍ ꓡ꓿ ꓳ ꓦꓳ ꓕꓲ ꓟꓸ ꓒ ꓟ ꓠꓲ ꓢꓴ ꓒꓽ ꓔꓯ ꓖꓶ ꓠ ꓠꓬꓲ ꓓꓻ ꓐꓴ ꓡꓯ ꓗꓷ꓿ ꓮ ꓠꓱ ꓦꓲ ꓠꓬꓲ ꓗꓪ ꓬꓰ-ꓢꓴ ꓖꓶ ꓪꓴꓸ ꓔꓲ ꓠ ꓠꓬꓲ ꓐꓴ ꓡꓯ꓿ ꓠꓴ ꓪꓽ ꓮ ꓡꓲ ꓓꓵꓽ ꓙˍ ꓡ꓿ ꓡ ꓞꓳ ꓕꓲ ꓣꓳ ꓠꓬ ꓮ ꓣꓳ ꓕꓲ ꓦꓬꓻ ꓟ ꓙꓳ ꓢꓲ ꓕꓲ ꓟꓽ ꓟ ꓪꓴꓸ ꓙꓰ ꓥꓳ ꓐꓯ ꓠꓬꓲ ꓠꓲ ꓗꓴꓸ ꓞꓲ ꓗꓴꓸ ꓟ ꓟ ꓔꓯ ꓔꓴ ꓗꓪ ꓗꓷ ꓦ ꓢꓲ ꓢꓲ ꓠꓬꓲ ꓒꓲꓼ ꓬꓲ ꓓꓴ ꓕꓲ ꓟ ꓟ ꓔꓯ ꓧꓪ ꓬꓰ ꓡꓳ ꓟꓽ ꓥ ꓡ꓿ ꓬꓲ-ꓢꓷ-ꓡꓰ ꓦꓬꓼ ꓠꓬꓲ ꓗꓪ ꓟꓳ ꓮ ꓣꓳ ꓙꓳˍ ꓕꓽ ꓠꓽ ꓕ ꓠ ꓘꓹ ꓗꓪ ꓒꓴ ꓙꓳˍ ꓟ ꓕꓲ ꓡꓰ ꓢꓴ ꓪꓴꓸ ꓫꓵꓽ ꓛꓳ ꓒꓯꓹ ꓐꓴˍ ꓡꓰ꓿ ꓮ ꓠꓲ ꓕꓽ ꓬꓳ-ꓢꓷ ꓦꓬꓼ ꓠꓬꓲ ꓗꓪ ꓮ ꓟꓴꓽ ꓕꓲ ꓠꓬꓲ ꓘꓹ ꓕꓳ ꓡ ꓟꓴꓽ ꓕꓲ ꓠꓬꓲ ꓘꓹ ꓬꓲ ꓬꓲꓼ ꓟ ꓔꓯ ꓛꓬ ꓘꓶꓽ ꓞꓲ ꓕꓽ ꓬꓲ ꓬꓲꓼ ꓟ ꓡꓰ ꓮ ꓣꓳ ꓐꓱ ꓡꓯ ꓗꓷ꓿ ꓠꓯ ꓕꓲ ꓠꓬꓲ ꓟ ꓟ ꓠꓴ ꓮ ꓗꓪ ꓛꓳ ꓕꓲ ꓡꓰ ꓪ ꓢꓲ ꓥ ꓔꓯ ꓡꓯꓼ ꓫꓴ ꓠꓽ ꓕꓲ ꓡꓯ ꓖꓴ ꓟꓽ ꓛꓵ ꓡꓯ ꓗꓷ ꓣꓳ ꓮ ꓬꓲꓼ ꓠꓬꓲ ꓤ ꓓꓴ ꓟ ꓠꓽ ꓐꓱ ꓫꓵꓽ ꓒꓵꓽ ꓶ ꓮꓽ ꓘꓶꓸ ꓒꓵꓽˍ ꓟ ꓕꓲ ꓐꓱ ꓟ ꓖꓳ ꓡꓱ ꓟꓲ ꓬꓲ ꓪꓽ ꓦꓬꓼ ꓠꓬꓲ ꓗꓪ ꓮ ꓣꓳ ꓐꓯ ꓕꓯ ꓮ ꓣꓳ ꓕꓲ ꓟ ꓟ ꓡꓰ ꓒꓵꓽˍ ꓢꓷꓸ ꓔꓳ ꓫꓵꓽ꓿ ꓬꓰ-ꓢꓴ ꓠꓲ ꓔꓯ ꓥꓳꓽ ꓗꓪ ꓚꓳꓹ ꓐꓯ ꓢꓲ ꓠꓬꓲ ꓞꓳ ꓤ ꓥ ꓟꓲ ꓬꓰ-ꓢꓴ ꓮ ꓡꓲ ꓐꓯˍ ꓥꓪ ꓠꓬ ꓮ ꓔꓱꓹ ꓚꓵˍ ꓟ ꓮ ꓣꓳ ꓡꓳꓸ ꓒ ꓥꓳ ꓟꓽ ꓐꓯ꓿ ꓪꓴꓸ ꓡꓰ ꓐꓯ ꓣꓳ ꓮ ꓣꓳ ꓡꓳꓸ ꓒ ꓟ ꓮ ꓡꓲ ꓟ ꓥ ꓐꓱ ꓫꓵꓽ꓿ ꓪꓴꓸ ꓕꓽ ꓛꓳꓽ ꓒꓯꓹ ꓐꓴ ꓮ ꓠ ꓠꓽ ꓦ ꓠꓯ ꓮ ꓣꓳ ꓐꓯ ꓕꓽ ꓣꓳ ꓔꓯ ꓖꓶ ꓐꓯ ꓜꓯꓼ ꓥꓳ ꓣꓳ ꓮ ꓣꓳ ꓡꓳꓸ ꓒ ꓠꓽ ꓢꓲ ꓒꓽ ꓬꓰ-ꓢꓴ ꓥꓳ ꓐꓱ ꓫꓵꓽ ꓠꓲ ꓥꓳ ꓡꓰ꓿ ꓪꓴꓸ ꓡꓰ ꓐꓯ ꓕꓲ ꓣꓳ ꓒꓲꓼ ꓕꓽ ꓬꓰ-ꓢꓴ ꓖꓶ ꓧꓪ ꓡ ꓐꓱ ꓫꓵꓽ꓿ ꓮ ꓣꓳ ꓡꓳꓸ ꓒ ꓟ ꓖꓰ ꓢꓲ ꓧꓪ ꓣꓳ ꓣꓳ ꓟꓽ ꓧꓪ ꓠꓬ ꓟꓽ ꓗꓷ ꓔꓲ ꓧꓪ ꓟꓳ ꓕꓽ ꓡꓰ ꓔ ꓙꓳ ꓐꓯ꓿ ꓗꓹ ꓫꓵꓸ ꓠꓲ ꓓꓶꓽ ꓠꓲ ꓠꓴ ꓜꓴꓻ ꓟ ꓬꓲ ꓘꓴꓽ ꓠꓬ ꓟꓽ ꓗꓴꓸ ꓐꓯ ꓢꓴ ꓔꓳꓹ ꓔꓳꓹ ꓬꓲ ꓓꓵ ꓔꓲ ꓠꓲ ꓬꓰ ꓐꓯ ꓮ ꓡꓲ ꓬꓰ ꓐꓯ꓿ ꓮ ꓣꓳ ꓟ ꓔꓯ ꓧꓪ ꓟꓳ ꓔ ꓐꓯ꓿ ꓕꓲ ꓗꓪ ꓮ ꓙ ꓤ ꓟꓯꓻ ꓔꓯꓹ ꓡ ꓢꓲ ꓠꓬꓲ ꓬꓲ ꓜꓴꓻ ꓟ ꓘꓴꓻ ꓬꓲ ꓡ ꓢꓲ ꓠꓲ ꓮ ꓙ ꓤ ꓩꓴ ꓗꓷ ꓥ ꓙꓳ꓿ ꓛꓳ ꓒꓯꓹ ꓐꓴ ꓣꓳ ꓥ ꓟꓲ ꓪꓴ-ꓢ ꓙ ꓖꓴ ꓗꓪ ꓐꓰ ꓧꓹ ꓖꓬ ꓫꓵꓽ ꓙꓳ ꓕꓯ ꓠꓽ ꓣꓳ ꓮ ꓣꓳ ꓡꓳꓸ ꓒ ꓠꓲ ꓣꓳ ꓔꓯ ꓧꓪ ꓡ ꓥ꓿ ꓬꓰ-ꓢꓴ ꓠꓲ ꓟ-ꓕ ꓕꓳ ꓟ ꓮꓽ ꓢꓳ ꓟꓴꓽ ꓗꓪ ꓗꓴꓷꓼ ꓟꓸ ꓟꓲ ꓐꓯ ꓔ ꓕꓳ ꓟ ꓟꓴꓽ ꓗꓪ ꓗꓴꓷꓼ ꓟꓸ ꓟꓲ ꓬꓲ ꓘꓴꓽ ꓕꓱ ꓠꓬꓹ ꓐꓷ ꓐꓰ ꓣꓳ ꓕꓱ ꓡꓰ ꓧꓪ ꓛꓲ ꓓꓴ ꓙꓳ ꓡꓳ꓿ ꓥꓪ ꓠꓴ ꓪꓽ ꓔꓯ ꓔꓱꓹ ꓔꓱꓹ ꓐꓯ ꓖꓶ ꓠꓬꓲ ꓮ ꓣꓳ ꓖꓳ ꓟ ꓧꓪ ꓟꓶ ꓗꓷ ꓐꓷ ꓠꓬ ꓬꓲ ꓠꓽ ꓮ ꓣꓳ ꓕꓱ ꓕꓲ ꓟ ꓑꓶꓸ ꓓꓴ ꓗꓹ ꓛꓲ ꓟ ꓠꓬ ꓖꓪ ꓟꓽ ꓪꓴꓸ ꓙꓰ ꓢꓴ ꓮ ꓣꓳ ꓕꓲ ꓐꓴ ꓟ ꓐꓱ ꓗꓹ ꓛꓲ ꓟ ꓢꓶꓸ ꓟꓽ ꓞꓲ ꓕꓱ ꓕꓲ ꓟ ꓟ ꓔꓯ ꓗꓹ ꓛꓲ ꓙꓳ꓿ ꓮ ꓐꓳ ꓛꓳ ꓒꓯꓹ ꓐꓴ ꓳ ꓠꓬꓲ ꓠꓽ ꓮ ꓐꓳ ꓬꓲ ꓔꓯ ꓠꓽ ꓗꓹ ꓛꓲ ꓢꓲ ꓥ ꓔꓯ ꓟꓽ ꓗꓹ ꓛꓲ ꓐꓯ ꓳ ꓡꓱ ꓳ ꓡꓱ ꓟꓽ ꓥ ꓪꓴ-ꓢ ꓟꓽ ꓔꓯ ꓗꓪ ꓳ ꓡꓱ ꓖꓶ ꓐꓯ ꓠꓲꓹ ꓫꓵ ꓓꓴ ꓟ ꓠꓲ ꓖꓪ ꓟꓽ ꓪꓴꓸ ꓬꓰ ꓢꓴ ꓕꓯ ꓠꓽ ꓠꓲ ꓜꓳꓽ ꓟ ꓚꓬ ꓖꓴ ꓗꓪ ꓫꓱꓽ ꓠꓬꓹ ꓕꓯ ꓣꓳ ꓠꓲꓹ ꓗꓪ ꓫꓸ ꓮ ꓗꓪ ꓡꓰ ꓟꓽ ꓖꓬ ꓪꓴꓸ ꓢꓲ ꓟ ꓖꓶ ꓬꓲ ꓡꓳ ꓐꓯ ꓕꓯ ꓜꓳꓽ ꓫꓵ ꓪ ꓐꓯ ꓢꓲ ꓠꓬꓲ ꓬꓲ ꓛꓳꓽ ꓒꓯꓹ ꓔꓯ ꓡꓰ ꓟꓽ ꓟꓸ ꓠꓬꓲ ꓟꓽ ꓠ ꓪꓴ-ꓢ ꓟꓽ ꓕꓯ ꓗꓪ ꓕꓱ ꓡꓰ ꓥ ꓐꓷ꓿ ꓣꓳ ꓮ ꓣꓳ ꓡꓳꓸ ꓒ ꓬꓰ-ꓢꓴ ꓠꓽ ꓣꓳ ꓔꓯ ꓮ ꓡꓲ ꓕꓲ ꓣꓳ ꓥ ꓟꓲ ꓟꓶꓽ ꓡꓰ ꓝꓲ ꓠꓲꓹ ꓟꓽ ꓫꓬ ꓬꓲ ꓡ ꓟ ꓔꓯ ꓠꓲꓹ ꓫꓬ ꓡꓳ ꓙꓳ꓿ ꓟ-ꓕꓲ-ꓕꓳ ꓶ ꓗꓪ ꓐꓳ ꓔ ꓟ ꓟꓴ ꓤ ꓟꓶ ꓠꓬꓲ ꓬꓰ-ꓢꓴ ꓟꓸ ꓟꓲ ꓠꓬ ꓕꓱ ꓡꓱ ꓥꓳ ꓥ꓿ ꓮ ꓟꓶ ꓕꓲ ꓟ ꓡ ꓦꓲ ꓮ ꓠ ꓬꓰ-ꓢꓴ ꓠꓽ ꓟꓸ ꓟꓲ ꓟꓽ ꓠꓬꓲ ꓕꓲ ꓐꓯ ꓓꓴ ꓙꓳ ꓥ ꓟꓽ ꓢꓷ ꓟꓴ ꓮ ꓓꓲ ꓙꓳ ꓟ ꓪꓴꓸ ꓡꓰ ꓗꓷ ꓟꓸ ꓟꓲ ꓟꓽ ꓕꓱ ꓡꓱ ꓝꓸ ꓡꓯꓽ ꓘꓪ ꓐꓷˍ ꓥꓳ ꓡꓰ ꓬꓲꓼ ꓤ ꓠꓬꓲ ꓤ ꓐꓴ ꓔꓯ ꓟꓳꓻ ꓟꓽ ꓟꓵ ꓕꓽ ꓬꓰ ꓙꓳ꓿ ꓦꓯꓸ ꓑꓸ ꓠꓯꓼ ꓠꓲ ꓕꓱ ꓡꓱ ꓬꓰ ꓙꓳ꓾ ꓦꓯꓸ ꓑꓸ ꓖꓴ ꓡꓱ ꓬꓰ ꓙꓳ꓿ ꓪꓴꓸ ꓐꓯ ꓮ ꓟꓶ ꓕꓲ ꓟ ꓡ ꓬꓲ ꓠꓴ ꓬꓲꓼ ꓠꓴ ꓠꓬꓲ ꓕꓲ ꓣꓳ ꓡꓰ ꓠꓴ ꓔꓯ ꓛ ꓡ ꓠꓬ ꓠꓴ ꓙꓰ ꓢꓲ ꓠꓴ ꓪꓽ ꓠꓬꓲ ꓣꓳ ꓔꓱꓸ ꓔꓬ ꓗꓪ ꓛꓬ ꓖꓴ ꓖꓳ ꓟ ꓟꓳꓸ ꓖꓶ ꓡꓯꓽ ꓘꓳ ꓙꓳ꓿ ꓮ ꓐꓶ ꓮꓽ ꓢꓳ ꓑꓸ ꓠꓽ ꓮ ꓣꓳ ꓟꓸ ꓟꓲ ꓮꓽ ꓢꓳ ꓑꓸ ꓠꓽ ꓠꓲ ꓕꓲ ꓫꓵꓽ ꓟꓸ ꓟꓲ ꓖꓳ ꓫꓵꓽ ꓟꓸ ꓟꓲ ꓕꓲ ꓑꓸ ꓠꓽ ꓠꓲ ꓛꓬ ꓖꓴ ꓟꓸ ꓟꓲ ꓔꓯ ꓕꓲ ꓧꓪ ꓡꓳ꓿ ꓳ ꓡꓱ ꓖꓶ ꓛꓳ ꓒꓯꓹ ꓐꓴ ꓠꓴ ꓪꓽ ꓕꓳ ꓶ ꓙꓳ ꓠꓬꓲ ꓔꓱꓹ ꓠꓬꓲ ꓕꓲ ꓖꓽ ꓛꓬ ꓕꓽ ꓠꓽ ꓡ ꓞꓳ ꓐꓰ ꓡ ꓞꓳ ꓙꓻ ꓡꓯꓽ ꓧꓪ ꓟ ꓗꓪ ꓫꓵꓽ ꓪꓴꓻ ꓙꓳ ꓟ ꓔꓯ ꓐꓱ ꓫꓵꓽ ꓥ ꓪꓯ꓿ ꓬꓰ-ꓢꓴ ꓠꓲꓹ ꓐꓯ ꓠꓲꓹ ꓫꓵ ꓓꓴ ꓟ ꓠꓲ ꓦꓯꓸ ꓑ ꓕꓲ ꓘꓶꓽ ꓙꓳ ꓡ ꓥꓳ꓿ ꓡ ꓞꓳ ꓛꓳꓽ ꓡ ꓞꓳ ꓘꓴꓽ ꓗꓪ ꓛꓬ ꓖꓴ ꓟ ꓙꓳ ꓢꓲ ꓙꓳ ꓕꓯ ꓠꓬ ꓪꓴ-ꓢ ꓕꓲ ꓒꓳꓹ ꓗꓪ ꓥ ꓟꓲ ꓝꓸ ꓟꓽ ꓠ ꓠ ꓗ ꓬꓰ ꓐꓷ ꓙꓳ꓿ ꓬꓰ-ꓢꓴ ꓐꓯ ꓠꓲꓹ ꓫꓵ ꓓꓴ ꓟ ꓠꓽ ꓠꓲ ꓮ ꓡꓲ ꓥ ꓟꓽ ꓥ ꓖꓶ ꓠꓴ ꓪꓽ ꓢꓴ ꓠꓴ ꓪꓽ ꓖꓶ ꓠꓲꓹ ꓞ ꓫꓬꓻ ꓝꓲ꓾ ꓟꓲꓽ ꓟꓲ ꓟꓽ ꓖꓴ ꓓꓵꓽ ꓡꓯꓹ ꓔꓯꓹ ꓖꓶ ꓫꓬꓻ ꓝꓲ꓿ ꓪꓴ-ꓢ ꓐꓰ ꓠꓴ ꓪꓽ ꓠꓬꓲ ꓗꓴ ꓚ ꓥ ꓟꓲ ꓮꓸ ꓫꓵ ꓘꓶꓻ ꓡꓶꓽ ꓓꓴ ꓕꓽ ꓙꓳ ꓝꓲ ꓐꓰ ꓢꓯꓼ ꓖꓶ ꓔꓬ ꓓꓴ ꓟ ꓥ ꓪ꓿ ꓥꓳ ꓡꓰ ꓠꓴ ꓪꓽ ꓠꓬꓲꓽ ꓣꓳˍ ꓓꓰꓽ ꓖꓰ ꓢꓲ ꓠꓲ ꓕꓲ ꓕꓳ ꓩꓰ-ꓢꓲ-ꓐꓴ ꓗꓪ ꓕꓲ ꓟꓲ ꓠꓯ ꓡꓱꓸꓼ ꓗꓪ ꓟꓸ ꓟꓽ ꓐꓯˍ ꓟꓽ ꓥ꓾ ꓠ ꓠꓹ ꓟꓽ ꓥ꓾ ꓕꓱ ꓟ ꓟꓳꓻ ꓝꓲˍ ꓟ ꓣꓳ ꓡꓰ ꓟꓽ ꓥ ꓠꓲꓹ ꓐꓯ ꓐꓶ ꓬꓰ ꓖꓶ ꓕꓲ ꓬꓰ ꓬꓰ-ꓢꓴ ꓙꓳˍ ꓕꓱ ꓥ ꓔꓯ ꓩꓴ ꓟ ꓢ ꓩꓴ ꓓꓴꓽ ꓙꓽ ꓡꓳ ꓐꓯ ꓢꓲ ꓕꓳ-ꓣꓲ-ꓢꓲ ꓙꓳ ꓟ ꓠꓲꓹ ꓢꓲꓼ ꓡ ꓕ ꓮꓽ ꓢ ꓡꓰ ꓙꓳ ꓟꓳ ꓘꓶ ꓐꓴ ꓦꓳ-ꓕꓯ ꓠꓲꓹ ꓢꓲꓼ ꓫꓬ ꓠꓯ ꓥꓳ ꓡꓰ ꓕꓲ ꓧꓪꓹ ꓙꓳ ꓕꓯ ꓕꓯ ꓢꓲ ꓫꓵꓸ ꓒ ꓟ ꓠꓲ ꓖꓶ ꓕꓲ ꓦ ꓥꓪꓽ ꓞꓲ ꓬꓲ ꓠꓹ ꓔ ꓟ ꓥꓪꓽ ꓦ ꓒꓯꓼ ꓙꓽ ꓐꓷ ꓡꓰ ꓬꓲ ꓠꓻ ꓐꓽ ꓟ ꓐꓳ ꓢꓳ ꓡꓰ ꓕꓲ ꓧꓪꓹ ꓬꓰ ꓖꓶ ꓕꓯ ꓕꓯ ꓢꓲ ꓒ ꓟ ꓬꓲ ꓕꓲ ꓧꓪꓹ ꓧꓪ ꓡꓳ ꓫꓬ ꓠꓯ ꓖꓶ ꓠꓴ ꓥ ꓔꓯ ꓜꓽ ꓪꓯꓼ ꓟꓽ ꓜꓽ ꓪꓯꓼ ꓐꓯ ꓕꓯ ꓮ ꓡꓲ ꓐꓯ ꓟꓽ ꓠ ꓢꓲ ꓠꓲ ꓒꓴ ꓟ ꓡꓰ ꓡꓲ ꓮꓽ ꓧꓳ ꓢꓳ ꓐꓯ ꓠꓴ ꓟ ꓠꓲꓹ ꓞ ꓣꓴ ꓩꓴ ꓐꓯ ꓢꓲ ꓠꓲ ꓫꓵꓽ ꓪꓴꓽ ꓟ ꓫꓬꓼ ꓬꓰ ꓫꓬ ꓠꓯ ꓳ ꓡꓱ ꓗꓷ ꓦ ꓡꓱ ꓢꓴ ꓥꓳ ꓐꓯ ꓠꓲ ꓕꓲ ꓟꓵ ꓕꓲ ꓡꓳ ꓗꓪ ꓕ ꓐꓯ ꓢꓲ ꓐꓱ ꓫꓵꓽ ꓠꓴ ꓪꓽ ꓠꓬꓲ ꓣꓳ ꓟ ꓫꓵꓽ ꓪꓴꓽ ꓥ ꓕꓽ ꓥꓳ ꓡꓰ ꓓꓻ ꓡꓰ ꓠꓹ ꓠꓬ ꓓꓻ ꓡꓰ ꓝꓲ ꓙꓳ꓿ ꓠꓴ ꓔꓯ ꓠ ꓠꓹ ꓡ ꓕꓯ ꓠꓽ ꓠꓴ ꓬꓲꓼ ꓠꓴ ꓠꓬꓲ ꓔꓯ ꓠꓴ ꓘꓶꓸ ꓟꓶˍ ꓟ ꓥ ꓡꓳ ꓜꓳꓽ ꓣꓳ ꓪ ꓐꓱ ꓫꓵꓽ꓿ ꓖꓳ ꓡꓱ ꓥ ꓟꓲ ꓬꓲ ꓟꓽ ꓠ ꓡꓳ ꓡ ꓕꓯ ꓠꓽ ꓢꓷꓸ ꓙ ꓟꓳ ꓙ ꓢꓴ ꓕꓲ ꓘꓳ ꓞꓳ ꓡꓱꓸ ꓧꓳꓽ ꓬꓰ ꓐꓯ꓾ ꓕꓲ ꓘꓹ ꓡꓱꓸ ꓡꓱ ꓧꓳꓽ ꓬꓰ ꓐꓯ ꓟꓽ ꓐꓯ ꓟ ꓠꓬꓲꓽ ꓣꓳ ꓢ ꓣꓳ ꓐꓯ ꓘꓶꓽ ꓗꓪ ꓐꓰ ꓐꓯ ꓘꓶꓽ ꓟ ꓕꓶꓻ ꓡꓰ ꓠꓹ ꓕꓱ ꓟ ꓙꓵꓽ ꓗ ꓡꓰ ꓥꓳ ꓥ꓿ ꓮꓽ ꓔꓳ ꓕꓲ ꓘꓶꓽ ꓚ ꓕꓽ ꓕꓲ ꓣꓳ ꓠꓲ ꓐꓯ ꓕꓽ ꓕꓽ ꓘꓳ ꓣꓳ ꓠꓬꓲ ꓢ ꓣꓳ ꓠꓲ ꓥꓳ ꓐꓯ ꓕꓽ ꓢꓲ ꓠꓲ ꓘꓳ ꓣꓴ ꓓ ꓥ ꓐꓯ ꓓꓴ ꓙꓳ ꓡ ꓠꓹ ꓟ ꓐꓱ ꓥ꓿ ꓬꓲ ꓟꓽ ꓠ ꓡꓳ ꓡ ꓕꓯ ꓠꓽ ꓢꓷꓸ ꓙ ꓟꓳ ꓙ ꓢꓴ ꓠꓬꓲꓽ ꓢ ꓣꓳ ꓐꓯ ꓘꓶꓽ ꓗꓪ ꓐꓰ ꓮ ꓡꓲ ꓕꓲ ꓘꓶꓽˍ ꓟꓲ ꓕꓶꓻ ꓡꓰ ꓝꓲ ꓠꓹ ꓟ ꓠꓴ ꓡꓰ ꓠꓱꓸ ꓐꓯꓼ ꓕꓲ ꓠꓬꓲꓽ ꓣꓳ ꓧꓳꓽ ꓙꓰ꓿ ꓬꓲ ꓪꓽ ꓘꓶꓸ ꓘꓶꓽ ꓔꓯˍ ꓟꓲ ꓟꓽ ꓘꓳ ꓣꓴ ꓠꓬ ꓘꓴ ꓜꓲ ꓞꓳ ꓔꓯ ꓐꓯ ꓖꓶ꓿ ꓢ ꓔꓱꓹ ꓕꓲ ꓕꓱ ꓟ ꓢꓲ ꓘꓴ ꓜꓲ ꓞꓳ ꓟ ꓔꓯ ꓡꓺꓳ ꓫꓵꓽ꓿ ꓘꓴ ꓜꓲ ꓞꓳ ꓐꓯ ꓘꓶꓽ ꓔꓯˍ ꓟꓲ ꓢ ꓞꓹ ꓕꓲ ꓞꓹ ꓔꓯˍ ꓟꓲ ꓟꓽ ꓘꓳ ꓣꓴ ꓡ ꓐꓷˍ ꓠꓬ ꓬꓲ ꓔꓯ ꓐꓶꓽ ꓞꓳ ꓡꓰ ꓐꓰ ꓫꓸ ꓝꓲꓸ ꓢꓴ ꓡ ꓡꓰ ꓐꓰ ꓚꓬꓹ ꓗꓷ ꓙꓳ꓿ ꓢ ꓔꓱꓹ ꓘꓶꓸ ꓖꓶ ꓐꓱ ꓫꓬꓼ ꓐꓷˍ꓿ ꓬꓰ-ꓢꓴ ꓠꓲ ꓐꓯ ꓓꓴ ꓟ ꓠꓲ ꓐ ꓡ ꓕ ꓑꓳꓸ ꓠꓽ ꓪꓴ-ꓢ ꓗꓴꓷꓼ ꓪꓴ-ꓢ ꓮ ꓣꓳ ꓐꓱ ꓟ ꓗꓪ ꓬꓲꓼ ꓡ ꓠꓹ ꓟ ꓐꓱ ꓶ ꓔꓲ ꓘꓶꓸ ꓬꓰˍ ꓟ ꓐꓱ ꓫꓬꓼ ꓐꓷˍ꓿ ꓪꓴ-ꓢ ꓪꓴ-ꓢ ꓕꓲ ꓕꓽ ꓐꓯ ꓐꓱ ꓫꓵꓽ ꓠꓴ ꓔ ꓔꓲ ꓫꓵꓽ ꓪꓴ ꓙꓳˍ ꓐꓰ ꓠꓴ ꓖꓶ ꓟꓲꓽ ꓙꓳˍ ꓐꓱ ꓫꓬꓼ ꓐꓷˍ ꓗꓷ꓿ ꓥꓳ ꓡꓰ꓿ ꓮ ꓕꓽ ꓥꓪ ꓬꓰ ꓟꓽ ꓗꓴꓸ ꓐꓯ ꓟꓽ ꓗꓴꓸ ꓐꓯ ꓖꓶ ꓟꓲꓽ ꓙꓵꓽ ꓟꓲꓽ ꓡꓳꓸ ꓢꓴ ꓕꓲ ꓠꓬꓲꓽ ꓣꓳ ꓧꓳꓽ ꓢꓲ ꓠꓲ ꓬꓰ ꓐꓱ ꓫꓵꓽ꓿ ꓮ ꓕꓽ ꓗꓷ ꓟꓽ ꓠꓸ ꓕꓽ ꓢꓲ ꓘꓴ ꓜꓲ ꓞꓳ ꓗꓪ ꓖꓶ ꓠꓲ ꓕꓱ ꓡꓱ ꓟ ꓮ ꓡꓲ ꓥ ꓐꓯ ꓠꓴ ꓥ ꓘꓶꓸ ꓙ ꓡꓯꓽ ꓘꓳ꓿ ꓮ ꓕꓽ ꓢꓲ ꓟꓽ ꓠꓸ ꓥꓳ ꓐꓯ ꓠꓲ ꓫꓵꓽ ꓪꓴꓽ ꓟ ꓪꓴꓸ ꓡꓰ ꓐꓷ꓿ ꓖꓶ ꓕꓱ ꓡꓱ ꓫꓵꓽ ꓫꓵꓽ ꓪꓴꓽ ꓠꓽ ꓠꓲꓹ ꓟꓳ ꓠꓴ ꓥ ꓓꓶꓽ ꓡꓯꓽ ꓘꓳ ꓟ ꓔꓯ ꓟꓽ ꓐꓯ ꓒ꓿ ꓠꓱꓸ ꓐꓰ ꓫꓵꓽ ꓪꓴꓽ ꓓꓽ ꓟ ꓔꓯ ꓐꓯ ꓫꓵꓽ ꓗꓳ꓿ ꓪꓴꓸ ꓡꓰ ꓥ ꓟꓲ ꓬꓲ ꓟꓲ ꓟꓽ ꓞꓷꓹ ꓦ ꓟ ꓑꓶꓸ ꓓꓴ ꓠꓲ ꓕꓱ ꓡꓯꓼ ꓐꓯ꓿ ꓛꓬ ꓖꓴ ꓕꓲ ꓟ ꓙꓳ ꓥꓳ ꓐꓯ ꓠꓲ ꓫꓬꓻ ꓡꓰ ꓝꓲ ꓙꓳ꓿ ꓕꓱ ꓗꓪ ꓬꓰ-ꓢꓴ ꓠꓲ ꓔꓳꓸ ꓔꓳꓸ ꓠꓽ ꓠꓲ ꓟꓽ ꓐꓯ꓿ ꓪꓴꓸ ꓡꓰ ꓖꓶ ꓬꓲ ꓟꓸ ꓟꓲ ꓟ ꓔꓯ ꓕꓱ ꓡꓱ ꓐꓱ ꓫꓵꓽ ꓥ꓿ ꓘꓴ ꓜꓲ ꓞꓳ ꓐꓯ ꓘꓶ ꓔꓯ ꓟꓲ ꓟꓽ ꓘꓴ ꓣꓴ ꓡ ꓐꓷ ꓠꓬ ꓬꓲ ꓔꓯ ꓐꓶꓽ ꓞꓳ ꓡꓰ ꓐꓰ ꓫꓸ ꓞꓲ ꓢꓴ ꓡꓰ ꓐꓰ ꓚꓬꓹ ꓖꓶ꓿ ꓚꓳ ꓑꓴ ꓞꓲ ꓦꓰꓼ ꓝꓲ ꓗꓪ ꓕꓱ ꓡꓱ ꓕꓲ ꓘꓶꓽ ꓙꓳˍ ꓟ ꓥ꓿ ꓮ ꓡꓲ ꓔ ꓠꓲ ꓕꓲ ꓘꓶꓽ ꓟ ꓕꓲ ꓧꓪꓹ ꓓꓯ ꓡ ꓪ꓿ ꓬꓰ-ꓢꓴ ꓟꓸ ꓟꓲ ꓚ ꓓꓴ ꓟ ꓕꓲ ꓔꓳ ꓫꓵꓽ꓿ ꓕꓲ ꓟ ꓝꓸ ꓑꓶ ꓝꓸ ꓕꓲ ꓟ꓾ ꓕꓲ ꓟ ꓑꓶ ꓝꓸ ꓕꓲ ꓟ꓿ ꓳ ꓘꓰ꓿ ꓟꓸ ꓟꓲ ꓠꓬ ꓕꓱ ꓟ ꓡꓰ ꓣꓴ ꓟꓽ ꓓ ꓐꓷ꓿ ꓮ ꓡꓲ ꓥ ꓟꓲ ꓝꓸ ꓡꓯꓽ ꓧꓳꓹ ꓫꓵꓽ ꓟꓸ ꓟꓲ ꓥ ꓐꓷ꓿ ꓠꓴ ꓪꓽ ꓔꓯ ꓥꓪ ꓔꓱꓹ ꓔꓱꓹ ꓐꓯ ꓖꓶˍ ꓠꓲ ꓟꓲ ꓠꓯ ꓗꓪ ꓠꓴ ꓪꓽ ꓡꓰ ꓞꓳ ꓔ ꓟ ꓠꓬ ꓟꓴꓽ ꓗꓪ ꓗꓪˍ ꓟꓲ ꓞꓳ ꓔ ꓥꓳ꓿ ꓟꓲ ꓠꓯ ꓗꓪ ꓠꓴ ꓪꓽ ꓡꓰ ꓩꓴ ꓗꓷ ꓔ ꓟ ꓔꓯ ꓠꓬ ꓟꓴꓽ ꓗꓪ ꓗꓪˍ ꓟꓲ ꓩꓴ ꓗꓷˍ ꓥꓳ꓿ ꓥꓪ ꓝꓮꓲ ꓐꓯ ꓖꓶˍ ꓠꓬꓲ ꓒ ꓕꓲ ꓟ ꓐꓶ ꓙꓰ ꓕꓲ ꓟ ꓡꓳ ꓫꓵꓽ ꓕꓲ ꓑ ꓒꓶ ꓟ ꓡꓳ ꓥ꓿ ꓥꓪ ꓝꓮꓲ ꓠꓴ ꓪꓽ ꓔꓯ ꓐꓯ ꓖꓶˍ ꓠꓬꓲ ꓟꓲ ꓠꓯ ꓗꓪ ꓡ ꓞꓳ ꓠꓬꓲꓽ ꓣꓳ ꓮꓸ ꓫꓵ ꓓꓰꓽˍ ꓟꓲ ꓕꓱ ꓠꓴ ꓪꓽ ꓐꓯ ꓢꓲ ꓦꓯꓸ ꓑꓸ ꓠꓲ ꓠꓬꓲꓽ ꓣꓳ ꓠꓴ ꓪꓽ ꓕꓲ ꓠꓲꓹ ꓟ ꓡꓰ ꓥ ꓕꓯ ꓠꓽ ꓟꓴꓽ ꓗꓪ ꓗꓪ ꓟ ꓥꓪ ꓐꓹ ꓐ ꓡꓰ ꓠꓴ ꓪꓽ ꓐꓱ ꓶ ꓒꓬꓱꓼ ꓡ ꓝꓲˍ ꓥꓳ꓿ ꓕꓱ ꓕꓲ ꓝꓲꓸ ꓟ ꓠꓲ ꓮꓽ ꓢꓳ ꓑ ꓟꓸ ꓟꓲ ꓟ ꓔꓯ ꓒꓶꓻ ꓟ ꓔꓳ ꓫꓵꓽ ꓫꓵꓽ ꓒꓯꓹ ꓐꓴ꓿ ꓠꓴ ꓪꓽ ꓠꓬꓲꓽ ꓣꓳ ꓟ ꓫꓵꓽ ꓪꓴꓻ ꓙꓳˍ ꓕꓽ ꓠꓲꓹ ꓝꓸ ꓫꓬꓹ ꓔꓱꓹ ꓗꓷ ꓙꓳ꓿ ꓮꓸ ꓫꓵ ꓑꓶꓸ ꓓꓴ ꓕꓲ ꓠꓲꓹ ꓕꓲ ꓪꓺꓼ ꓟ ꓠꓲꓹ ꓟ ꓟ ꓟꓽ ꓟꓶꓽ ꓡꓰ ꓠꓹ ꓟ ꓐꓱ ꓫꓬꓼ ꓐꓷ ꓥ ꓪꓯꓼ꓿ ꓧꓳꓹ ꓡꓯꓽ ꓘꓳ ꓟ ꓠꓲꓹ ꓟ ꓕ ꓙꓰ ꓝꓲ ꓐꓱ ꓫꓵꓽ꓿ ꓮ ꓕꓯ ꓥꓪ ꓠꓲ ꓐꓱ ꓫꓵꓽ ꓟꓽ ꓥ ꓛꓳꓽ ꓒꓯꓹ ꓪꓴ ꓢ ꓕꓳ ꓶ ꓕꓲ ꓣꓳ ꓫꓬꓼ ꓠꓯ ꓥꓳ ꓡꓰ꓿ ꓪꓴ-ꓢ ꓠꓯꓸꓼ ꓗꓪ ꓘꓴ ꓜꓲ ꓞꓳ ꓠꓯꓸꓼ ꓗꓪ ꓕꓲ ꓠꓲꓹ ꓕꓲ ꓪꓺꓼ ꓟ ꓠꓲꓹ ꓟ ꓕꓽ ꓐꓬ ꓡꓰ ꓝꓲ꓿ ꓐꓬ ꓡꓰ ꓥꓳ ꓐꓯ ꓥꓳ ꓐꓯ ꓠꓯ ꓠꓲ ꓠꓬꓲꓽ ꓪꓽ ꓟ ꓕꓲ ꓠꓲꓹ ꓟ ꓬꓰ-ꓢꓴ ꓪꓴ-ꓢ ꓟꓽ ꓕꓲ ꓗꓪ ꓶꓼ ꓓꓰꓽ ꓠꓯꓸ ꓐꓱ ꓫꓵꓽ꓿ ꓦꓯꓸ ꓕꓲ ꓗꓪ ꓕꓲ ꓣꓳ ꓟ ꓠꓲ ꓕꓲ ꓘꓶꓽ꓾ ꓖꓪ ꓕꓲ ꓣꓳ ꓟ ꓠꓲ ꓕꓲ ꓘꓶꓽ꓾ ꓪꓴ-ꓢ ꓠꓲ ꓐꓯ ꓠꓴ ꓪꓽ ꓟꓽ ꓧꓳꓹ ꓡꓯꓽ ꓘꓳ ꓕꓽ ꓥ꓿ ꓕꓲ ꓘꓶꓽ ꓟ ꓘꓳ ꓣꓴ ꓟꓽ ꓓ ꓠꓲ ꓠꓴ ꓪꓽ ꓢꓴ ꓠꓴ ꓪꓽ ꓖꓶ ꓥꓳ ꓐꓯ ꓕꓽ ꓢꓲ ꓥꓳ ꓡꓯꓼ ꓖꓯ꓿ ꓮ ꓕꓽ ꓪꓴ-ꓢ ꓟꓽ ꓕꓯ ꓗꓪ ꓠꓬꓲꓽ ꓣꓳ ꓢ ꓣꓳ ꓟ ꓪꓽ ꓡꓯꓽ ꓘꓳ ꓢꓲ ꓪꓴ-ꓢ ꓔꓯ ꓓꓰꓽ ꓕꓽ ꓠꓽ ꓠꓲ ꓢ ꓢꓯꓼ ꓙꓳ ꓙꓳ ꓓꓰꓽ ꓩꓴ ꓡꓳ ꓫꓬꓼ ꓐꓷ ꓐꓯ ꓢꓲ ꓪꓴ-ꓢ ꓠꓲ ꓗꓷ ꓚꓬꓹ ꓖꓴ ꓡꓳ ꓫꓵꓽ꓿ ꓕꓱ ꓗꓪ ꓠꓻ ꓢꓴ ꓙꓳˍ ꓟ ꓐꓯ ꓕꓽ ꓕꓲ ꓣꓳ ꓠꓲ ꓗꓷ ꓘꓴ ꓠꓹ ꓠꓯ ꓪꓴꓸ ꓡꓰ ꓖꓶ ꓠꓬꓲ ꓢ ꓣꓳ ꓮ ꓠꓯ ꓪꓴ-ꓢ ꓕꓱ ꓟ ꓠꓽ ꓬꓲ ꓚꓬ ꓔꓲ ꓠꓻ ꓠꓬꓲ ꓣꓳ ꓫꓬꓼ ꓟ ꓮ ꓔꓯ ꓤ ꓔꓲ ꓓꓻ ꓬꓲ ꓠꓹ ꓟ ꓐꓱ ꓪꓴ-ꓢ ꓠꓲ ꓔꓯ ꓓꓰꓽ ꓥꓳ ꓟ ꓠꓬꓲ ꓢ ꓣꓳ ꓟ ꓡꓲ ꓣꓳ ꓟ ꓕꓲ ꓘꓴ ꓜꓲ ꓞꓳ ꓟ ꓕꓲ ꓠꓲꓹ ꓟ ꓬꓰ ꓔ ꓪꓴ-ꓢ ꓟꓽ ꓕꓯ ꓗꓪ ꓮ ꓠꓬꓲ ꓪꓽ ꓠꓬ ꓕꓲ ꓠꓲꓹ ꓟ ꓕꓲ ꓧꓶꓸ ꓬꓰ ꓟ ꓗꓪ ꓐꓰ ꓪꓴ-ꓢ ꓟꓽ ꓕꓯ ꓗꓪ ꓗꓹ ꓘꓶꓽ ꓕꓲ ꓟ ꓒꓴ ꓬꓰ ꓐꓷ꓿ ꓕꓱ ꓟ ꓥ ꓪ ꓬꓲ ꓚꓵ ꓟ ꓥ ꓐꓷ ꓐꓰ ꓣꓳ ꓡꓳꓸ ꓟꓳ ꓓꓻ ꓡꓳ꓿ ꓢꓲ ꓒꓽ ꓬꓰ-ꓢꓴ ꓠꓲ ꓬꓲ ꓛꓳꓽ ꓒꓯꓹ ꓐꓴ ꓔꓯ ꓕꓲ ꓚ ꓕꓲ ꓚ ꓕꓲ ꓚ ꓕꓲ ꓚ ꓕꓲ ꓡꓰ ꓟ ꓢꓲ ꓠꓬꓲ ꓥ ꓡꓰ ꓕꓱ ꓟ ꓣꓱꓽ ꓢꓲ ꓚꓲ ꓚ ꓡꓯꓽ ꓘꓳ ꓕꓽ ꓮ ꓐꓶ ꓕꓲ ꓫꓬꓹ ꓣꓳ ꓚ ꓟꓽ ꓗꓴꓸ ꓠꓲ ꓮ ꓢꓳ ꓑ ꓟꓴꓽ ꓗꓪ ꓗꓴꓷꓼ ꓟꓸ ꓟꓲ ꓕꓲ ꓟ ꓐꓯ ꓢꓲ ꓦꓯꓸ ꓑꓸ ꓠꓲ ꓖꓽ ꓖꓶ ꓡꓯꓽ ꓘꓳ ꓠꓲꓹ ꓟ ꓕꓲ ꓠꓲꓹ ꓟ ꓬꓲ ꓐꓯ ꓮꓽ ꓚꓵ ꓚ ꓡꓯꓽ ꓘꓳ ꓫꓬꓼ ꓐꓴ ꓡꓯꓼ ꓡꓯ꓿ ꓕꓱ ꓟ ꓟꓽ ꓠꓬꓲ ꓐꓯ ꓕꓽ ꓖꓳ ꓟ ꓔꓯ ꓗꓷ ꓠꓻ ꓓꓴ ꓣꓳ ꓫꓬꓼ ꓐꓷˍ꓿ ꓥꓪ ꓝꓮꓲ ꓠꓴ ꓪꓽ ꓔꓯ ꓐꓯ ꓖꓶˍ ꓠꓬꓲ ꓟꓲ ꓠꓯ ꓗꓪ ꓡ ꓞꓳ ꓠꓬꓲ ꓣꓳ ꓮꓸ ꓫꓵ ꓓꓰꓽˍ ꓟꓲ ꓠꓴ ꓪꓽ ꓕꓲ ꓠꓲꓹ ꓟ ꓡꓰ ꓥ ꓕꓯ ꓠꓽ ꓪꓴꓸ ꓕꓲ ꓘꓶꓽ ꓟ ꓥꓪ ꓛꓳꓽ ꓒꓯꓹ ꓐꓴ ꓟꓴꓽ ꓗꓪ ꓗꓪ ꓟ ꓥꓪ ꓐꓹ ꓐ ꓡꓰ ꓠꓴ ꓪꓽ ꓐꓱ ꓶ ꓒꓬꓱꓼ ꓡ ꓝꓲˍ ꓥꓳ ꓙꓳ꓿ ꓕꓱ ꓟ ꓪꓽ ꓠꓬꓲ ꓫꓵꓽ ꓐꓯ ꓘꓶꓽ ꓥ ꓟꓽ ꓥ꓿ ꓳ ꓡꓱ ꓖꓶ ꓮꓽ ꓔꓳ ꓔꓳ ꓟ ꓐꓯˍ ꓟ ꓕꓲ ꓠꓲꓹ ꓟ ꓙꓳˍ ꓕꓽ ꓢꓲ ꓠꓲ ꓒꓬꓱꓼ ꓡ ꓝꓲˍ ꓥꓳ ꓙꓳ꓿ ꓮ ꓡꓲꓳ ꓐꓯ ꓠꓬ ꓮ ꓡꓲ ꓗꓪˍ ꓟꓲ ꓡ ꓞꓳ ꓠꓬꓲꓽ ꓢ ꓣꓳ ꓥꓪˍ ꓟꓲ ꓗꓪ ꓐꓰ ꓜꓲꓼ ꓡꓯꓽ ꓘꓳ ꓠꓬ ꓥꓪˍ ꓟꓲ ꓬꓲ ꓪꓽ ꓗꓳ ꓡꓳ ꓗꓪ ꓔꓬ ꓡꓳ ꓙꓳ꓿ ꓜꓲꓼ ꓡꓯꓽ ꓘꓳ ꓕꓯ ꓠꓬ ꓧꓳꓹ ꓡꓯꓽ ꓘꓳ ꓟ ꓙꓳˍ ꓟ ꓑꓶꓸ ꓓꓴ꓾ ꓧꓳꓹ ꓡꓯꓽ ꓘꓳ ꓟ ꓙꓳˍ ꓟ ꓗꓪ ꓠꓬ ꓢꓲ ꓒꓽ ꓬꓰ-ꓢꓴ ꓔꓬ ꓡꓳ꓿ ꓢꓲ ꓒꓽ ꓬꓰ-ꓢꓴ ꓔꓬ ꓥꓳ ꓐꓯ ꓢꓲ ꓒꓽ ꓬꓰ-ꓢꓴ ꓐꓯ ꓙꓽˍ ꓥꓳ꓿ ꓪꓽ ꓠꓬꓲˍ ꓟ ꓟꓲ ꓒꓬꓱꓼ ꓡ ꓥꓳ ꓙꓳ꓿ ꓖꓳ ꓡꓱ ꓠꓬꓲ ꓛꓳꓽ ꓒꓯꓹ ꓐꓴ ꓠꓱꓸ ꓐꓯꓼ ꓖꓶ ꓕꓱ ꓗꓪ ꓟꓸ ꓟꓲ ꓠꓽ ꓮꓽ ꓟꓯꓹ ꓔꓲ ꓙꓳˍ꓿ ꓣꓳ ꓡꓯꓼ ꓫꓵ ꓔꓱꓹ ꓠꓬꓲ ꓖꓳ ꓐꓯ ꓠꓬ ꓥ꓿ ꓡ ꓞꓳ ꓪꓴ-ꓢ ꓟꓯꓼ ꓕꓯ ꓗꓪ ꓡ ꓞꓳ ꓬꓲ ꓒꓵꓽ ꓮ ꓡꓲ ꓒꓵꓽˍ꓿ ꓡ ꓞꓳ ꓔꓯ ꓮ ꓡꓲ ꓘꓳ ꓣꓴ ꓠ ꓔ ꓐꓱ ꓫꓵꓽ ꓥ꓿ ꓧꓳꓹ ꓡꓯꓽ ꓘꓳˍ ꓟ ꓗꓪ ꓮ ꓡꓲ ꓬꓰ ꓠ ꓔ ꓐꓱ ꓫꓵꓽ ꓮꓽ ꓟꓯꓹ ꓫꓵꓽ ꓕꓱ ꓡꓱ ꓙꓳˍ ꓥ꓿ ꓬꓲ ꓟꓶꓽ ꓕꓲ ꓟ ꓙꓳˍ ꓦꓰ ꓕꓲ ꓕꓲ ꓟ ꓟ ꓖ ꓔꓯ ꓤ ꓘꓳ ꓣꓴ ꓫꓸ ꓔꓳ ꓫꓵꓽ ꓮꓸ ꓓꓲꓽ ꓫꓸ ꓔ ꓕꓲ ꓟ ꓟ ꓥ ꓔꓯ ꓖꓶ ꓫꓸ ꓔ꓿ ꓖꓳ ꓗꓸ ꓠꓯꓸ ꓒꓲ-ꓕꓱ ꓠꓬ ꓬꓲ ꓔꓯ ꓡ ꓢꓲ ꓕꓱ ꓧꓳꓹ ꓡꓯꓽ ꓘꓳ ꓐꓯ ꓓꓳ ꓡꓰ꓾ ꓘꓶꓸ ꓖꓶ ꓡꓯꓽ ꓘꓳ ꓐꓯ ꓓꓳ ꓡꓰ꓿ ꓟꓸ ꓟꓲ ꓟ ꓮ ꓡꓲ ꓝꓸ ꓬꓰ ꓕꓲ ꓑ ꓓꓴꓽ ꓙ ꓟꓶ ꓟꓶ ꓔ ꓐꓯ ꓥꓳ ꓥ꓿ ꓖꓳ ꓗꓸ ꓠꓯꓸ ꓒꓲ-ꓕꓱ ꓠꓬ ꓬꓲ ꓔꓯ ꓡ ꓢꓲ ꓢꓲ ꓒꓽꓳ꓾ ꓥꓪ ꓬꓲꓼ ꓥꓪ ꓠꓬꓲ ꓥꓪ ꓔꓯ ꓛꓬꓻ ꓡ ꓠꓬ ꓥꓪ ꓬꓲ ꓔꓯ ꓮ ꓠꓬꓲ ꓧꓪꓸ ꓖꓽ ꓖꓶ ꓠꓯꓹ ꓡ꓿ ꓮ ꓐꓳ ꓒꓲ-ꓕꓱ ꓕꓱ ꓟ ꓗꓷ ꓟ ꓠꓳ ꓫꓵꓽ ꓕꓲ ꓐꓽ ꓐꓴ ꓟ ꓢ ꓧꓪꓸ ꓕꓽ ꓓꓳ ꓡꓯ ꓗꓷ ꓥ ꓖꓶ ꓐꓴ ꓠꓲꓹ ꓟ ꓓ ꓐꓱ ꓫꓵꓽ ꓬꓲ ꓠꓲꓹ ꓟ ꓘꓶꓸ ꓞꓹ ꓫꓵꓽ ꓕꓲ ꓟ ꓐꓴ ꓒꓲ-ꓕꓱ ꓕꓱ ꓟ ꓮ ꓟꓲ ꓧꓪꓸ ꓖꓽ ꓖꓶ ꓠꓯꓹ ꓡ꓿ ꓫꓵꓽ ꓧꓪꓸ ꓫꓵꓽ ꓕꓽ ꓠꓽ ꓠꓲ ꓓꓻ ꓪꓯꓼ ꓟꓸ ꓒ꓿ ꓬꓲ ꓮꓳ ꓠꓬꓲ ꓟꓽ ꓙꓽ ꓟꓶ ꓠꓯꓹ ꓪꓴꓸ ꓡꓰ ꓗꓷ ꓟꓸ ꓒ ꓟꓲ ꓠꓲ ꓫꓵꓽ ꓧꓪꓸ ꓕꓲ ꓕꓽ ꓓꓻ ꓠꓯ ꓐꓯ ꓡ ꓓꓳ ꓙꓽ ꓟꓶ ꓢꓲ ꓕꓱ ꓫꓬꓼ ꓠꓯ ꓒꓲ-ꓕꓱ ꓖꓶ ꓬꓰ-ꓢꓴ ꓡꓰ ꓬꓲ ꓔꓯ ꓠꓴ ꓔꓯ ꓥꓪ ꓫꓵꓽ ꓧꓪꓸ ꓡꓰ ꓟꓽ ꓐꓯ꓾ ꓫꓵꓽ ꓧꓪꓸ ꓟ 70 ꓧꓪꓸ ꓟꓲ ꓖꓽ ꓖꓶ ꓙꓳ꓿ ꓪꓴꓸ ꓕꓲ ꓑꓹ ꓠꓽ ꓒꓲ-ꓕꓱ ꓟꓷꓽ ꓠꓷꓹ ꓟ ꓠꓽ ꓕꓲ ꓪꓴꓽ ꓗ ꓣꓳ ꓟꓽ ꓫꓵ ꓟ ꓕꓲ ꓕꓴ ꓗ ꓣꓳ ꓟꓽ ꓦ ꓫꓵꓽ ꓧꓪꓸ ꓪꓴꓸ ꓟ ꓗꓷ ꓡꓲ ꓦ ꓠꓲ 70 ꓧꓪꓸ ꓗ ꓣꓳ ꓡꓰ ꓗꓷ ꓮ ꓠꓯ ꓪꓴꓸ ꓐꓯ ꓠꓴ ꓓꓽ ꓖꓳ ꓟ ꓗꓪ ꓕꓳ ꓶ ꓕꓲ ꓟ ꓔꓯ ꓠꓴ ꓥ ꓔꓯ ꓠꓲꓹ ꓟꓲ ꓕꓲ ꓧꓪꓸ꓾ ꓥ ꓔꓯ ꓫꓸ ꓠꓯ ꓕꓲ ꓧꓪꓸ꓾ ꓪ ꓠꓬꓲ ꓕꓽ ꓖꓳ ꓕꓲ ꓠꓬꓲ ꓟ ꓠꓴ ꓥ ꓔꓯ ꓖ ꓟꓽ ꓙꓳ ꓠꓬꓲ ꓧꓪꓸ ꓛꓲ ꓡꓳ꓿ ꓠꓴ ꓐꓳ ꓘꓴꓻ ꓐꓱ ꓫꓵꓽ ꓟ ꓪꓴ-ꓢ ꓬꓲ ꓟꓸ ꓟꓲ ꓮ ꓟꓶ ꓕꓲ ꓔꓱꓹ ꓙꓳ ꓛꓳ ꓒꓯꓹ ꓐꓴ꓾ ꓮ ꓟꓶ ꓕꓲ ꓔꓱꓹ ꓙꓽ ꓟꓶ ꓠꓬꓲ ꓥ꓿ ꓪꓴ-ꓢ ꓠꓽ ꓠꓲ ꓠꓴ ꓕꓲ ꓟ ꓡꓰ ꓕꓲ ꓟ ꓟ ꓔꓯ ꓬꓲ ꓧꓶ ꓟꓽ ꓢꓪꓸ ꓔ ꓐꓱ ꓫꓵꓽ꓿ ꓤ ꓟꓶ ꓤ ꓕꓲ ꓣꓳ ꓔꓯ ꓟꓽ ꓢꓲꓽ ꓟꓽ ꓫꓬ ꓬꓰ ꓟ ꓗꓪ ꓣꓴ ꓟꓶ ꓢꓲ ꓠꓬꓲ ꓬꓰ-ꓢꓴ ꓟꓲꓽ ꓕꓯ ꓗꓪ ꓧꓳꓽ ꓡꓳ ꓙꓳ꓿ ꓝꓴꓲ ꓟꓽ ꓙꓳ ꓢꓴ ꓟ ꓧꓶꓸ ꓕꓯ ꓠꓴ ꓪꓽ ꓡꓳ ꓓꓰ ꓟ ꓡꓳ ꓢꓰꓼ ꓐꓯ ꓕꓽ ꓮ ꓡꓲ ꓟ ꓟꓽ ꓑꓶꓸ ꓢꓲ ꓘꓰꓹ ꓖꓰ ꓖꓳ꓿ ꓪꓴꓸ ꓕꓽ ꓬꓰ-ꓢꓴ ꓠꓬ ꓡꓰ ꓐꓯ ꓮ ꓟꓶ ꓖꓳ ꓑꓳ꓾ ꓮ ꓟꓶ ꓖꓳ ꓑꓳ꓿ ꓬꓰ-ꓢꓴ ꓠꓯꓸꓼ ꓗꓪ ꓡꓯꓼ ꓐꓳ ꓔꓶꓸ ꓓꓴ ꓗꓪ ꓬꓲ ꓔꓯ ꓕꓯ ꓗꓷ ꓔ ꓕꓽ ꓓꓳ ꓡꓰꓳ ꓐꓯ ꓓꓴ ꓕꓲ ꓘꓶꓽ ꓟ ꓮꓸ ꓫꓵ ꓔꓯ ꓐꓯ ꓕꓱ ꓟ ꓢꓲꓹ ꓗꓷꓳ ꓐꓱ ꓫꓵꓽ꓿ ꓟꓲ ꓠꓯ ꓞꓳ ꓤ ꓝꓴꓲ ꓮꓽ ꓙꓵ ꓬꓲ ꓠꓲ ꓟꓯꓻ ꓗꓷꓳ ꓐꓱ ꓫꓵꓽ꓿ ꓝꓴꓲ ꓖꓽ ꓖꓶˍ ꓟ ꓬꓲ ꓢꓲ ꓒꓽ ꓬꓲ ꓔꓲ ꓕꓲ ꓣꓳ ꓟ ꓢꓲ ꓒꓽ ꓬꓰ-ꓢꓴ ꓥꓳ ꓐꓱ ꓫꓵꓽ ꓥ ꓪꓯꓼ꓿ ꓮ ꓕꓽ ꓖꓳ ꓗꓪ 70 ꓧꓪꓸ ꓠꓽ ꓕꓽ ꓐꓯ꓾ ꓡꓲ ꓦ ꓟꓽ ꓞꓲ ꓧꓪꓸ ꓕꓽ ꓐꓯ꓿ ꓪꓴ-ꓢ ꓠꓲ ꓪꓴꓸ ꓡꓰ ꓟꓽ ꓬꓰˍ ꓐꓱ ꓫꓵꓽ꓿ ꓠꓴ ꓪꓽ ꓘꓹ ꓚꓬꓹ ꓒꓲ ꓓꓴꓽ ꓙ ꓛ ꓡꓰꓳ ꓐꓱ ꓫꓵꓽ꓾ ꓟꓴꓽ ꓗꓪ ꓗꓴꓷꓼ ꓟꓸ ꓟꓲ ꓠꓬ ꓕꓱ ꓡꓰ ꓟꓽ ꓥ ꓐꓱ ꓫꓵꓽ꓿ ꓟꓴꓽ ꓗꓪ ꓗꓴꓷꓼ ꓟꓸ ꓟꓲ ꓠꓽ ꓥ ꓠꓲꓹ ꓟꓲ ꓪꓴ-ꓢ ꓔꓯ ꓕꓲ ꓦ ꓑꓶ ꓢꓯꓼ ꓡ ꓥꓳ꓾ ꓥꓪ ꓠꓲꓹ ꓟ ꓡꓶꓸ ꓥꓳ ꓐꓯ ꓕꓯ ꓠꓬꓲ ꓗꓪ ꓪꓯꓼ ꓐꓳ ꓟ ꓔꓯ ꓐꓳ ꓦ ꓟ ꓗꓽ ꓑ ꓟ ꓔꓯ ꓐꓳ ꓦ ꓟ ꓒꓬꓹ ꓢꓲ ꓩ ꓙꓳ꓿ ꓢ-ꓟ-ꓡꓲ ꓗꓪ ꓤ ꓟꓶ ꓤ ꓕꓲ ꓣꓳ ꓠꓬ ꓮꓸ ꓚꓬ ꓧꓪ ꓡ ꓙꓳ꓿ ꓪꓴꓸ ꓕꓲ ꓣꓳ ꓟ ꓠꓽ ꓬꓲ ꓦꓲ ꓢꓲ ꓒꓽ ꓡꓰ ꓥꓪ ꓣꓳ ꓕꓲ ꓒꓵꓽ ꓖꓳ ꓡꓱ ꓟꓲ ꓖꓳ ꓕꓲ ꓠꓬꓲ ꓗꓪ ꓕꓲ ꓞꓲꓼ ꓕꓲ ꓑ ꓟ ꓢꓯꓼ ꓟꓬ ꓬꓲ ꓙꓬ ꓖꓶ ꓓꓴ ꓥ ꓐꓯ ꓕꓽ ꓥꓪ ꓘꓳ ꓣꓴ ꓥꓳ ꓙꓳ꓿ ꓬꓲ ꓘꓳ ꓣꓴ ꓟ ꓓꓰꓽ ꓟꓽ ꓞꓲ ꓬꓲ ꓕꓲ ꓞꓹ ꓬꓲ ꓕꓲ ꓘꓹ ꓢꓴ ꓔꓯ ꓗꓷ ꓠꓲ ꓮ ꓠꓯ ꓠꓴ ꓪꓽ ꓕꓲ ꓜꓳ ꓟꓳ꓿ ꓮ ꓓꓲꓽ ꓙꓲ ꓓꓴ ꓟ ꓕꓲ ꓟ ꓧꓪ ꓟꓳ ꓟꓽ ꓐꓯ ꓢꓲ ꓠꓲ ꓥ ꓔꓯ ꓠꓽ ꓠꓲꓹ ꓟꓲ ꓠꓽ ꓕꓱ ꓟ ꓡꓱ ꓫꓵꓽ ꓥ ꓕꓲ ꓞꓲꓼ ꓗꓪ ꓪ ꓡ ꓓꓳ ꓟꓽ ꓛꓵ ꓫꓬꓹ ꓓꓴ ꓟ ꓙꓱ ꓟꓸ ꓟꓲ ꓕꓲ ꓟ ꓟꓸ ꓢꓴ ꓠꓬ ꓐꓯ ꓡꓰ ꓖꓰ ꓡꓯ ꓐꓯ ꓕꓽ ꓦꓯꓸ ꓑ ꓞꓳ ꓘꓹ ꓢꓴ ꓖꓶ ꓡꓺꓳ꓿ ꓡ ꓢꓲ ꓠꓹ ꓠꓹ ꓗꓷ ꓕꓽ ꓠꓴ ꓠꓲꓹ ꓐꓯ ꓓꓴ ꓟꓽ ꓓꓰꓽ ꓟꓽ ꓞꓲ ꓥ ꓠꓴꓽ ꓗꓷ ꓑ ꓙꓽ ꓗꓷ ꓪ꓿ ꓥ ꓠꓴꓽ ꓠꓽ ꓓꓳꓹ ꓔꓳ ꓥ ꓡꓳ ꓡꓳ ꓥ ꓠꓴꓽ ꓑ ꓙꓽ ꓗꓷ ꓟ ꓗꓪ ꓚꓳ ꓙꓽ ꓥꓳ ꓐꓯ ꓫꓵ꓿ ꓮ ꓢꓳ ꓑ ꓝꓴꓲ ꓙꓳ ꓢꓴ ꓤ ꓟꓶ ꓤ ꓖꓳ ꓟ ꓠꓽ ꓟꓳꓼ ꓡꓳ ꓔꓲ ꓫꓸ ꓢꓴ ꓮꓸ ꓫꓵ ꓑꓶꓸ ꓓꓴ ꓮꓸ ꓙꓵ ꓧꓪ ꓙꓳ ꓐꓯ꓿ ꓟꓶ ꓘꓶꓽ ꓠꓯꓹ ꓮꓸ ꓙꓵ ꓢꓴ ꓕꓲ ꓘꓹ ꓢꓴ ꓮꓸ ꓙꓵ ꓧꓪ ꓥꓳ ꓢꓯ꓿ ꓟꓳꓼ ꓡꓳ ꓕꓽ ꓮ ꓡꓲ ꓟ ꓡꓰ ꓟꓽ ꓠꓬꓹ ꓕꓽ ꓫꓸ ꓔꓳ ꓠꓲ ꓬꓲ ꓕꓲ ꓣꓳ ꓮꓸ ꓙꓵ ꓘꓳ ꓪꓴꓸ ꓫꓬ ꓐꓷ ꓗꓷ꓿ ꓪꓴꓸ ꓡꓰ ꓫꓵꓽ ꓞꓳ ꓤ ꓪꓴꓸ ꓟ ꓔꓯ ꓬꓰ-ꓢꓴ ꓠꓲ ꓕꓲ ꓘꓶꓽ ꓪꓴꓸ ꓡꓰ ꓡꓯꓼ ꓫꓵ ꓟꓸ ꓡꓯꓼ ꓫꓵ ꓟꓸ ꓡꓯꓼ ꓫꓵ ꓟꓸ ꓕꓯ ꓥꓪ ꓠꓬ ꓟꓲ-ꓢ-ꓬ ꓥꓳ ꓐꓯ ꓓꓴ ꓟ ꓗꓷ ꓮ ꓡꓲ ꓟ ꓕꓲ ꓠꓲ ꓟꓽ ꓟꓸ ꓔ ꓕꓽ ꓪꓴꓸ ꓕꓲ ꓣꓳ ꓟ ꓔꓯ ꓧꓶꓸ ꓕꓯ ꓟꓸ ꓖꓶ ꓡꓯ ꓠꓴ ꓢꓲꓽ ꓫꓬ ꓕꓳ ꓗꓪ ꓟꓲ ꓠꓬꓲ I am the Messiah. ꓪꓴꓸ ꓗꓪ ꓢꓲ ꓐꓯˍ ꓟ ꓪꓴꓸ ꓟ ꓡꓰ ꓟꓽ ꓞꓲ ꓪꓴꓸ ꓕꓲ ꓘꓹ ꓗꓪ ꓢ-ꓟ-ꓡꓲ ꓢꓴ ꓬꓲ-ꓢꓷ-ꓡꓰ ꓢꓴ ꓠꓽ ꓮ ꓔ ꓡꓰ ꓕꓲ ꓓꓶꓽ ꓟꓽ ꓔ ꓪꓴꓽ ꓫꓵ ꓜꓻ ꓡꓰ ꓕꓲ ꓓꓶꓽ ꓟꓽ ꓜꓽ ꓠꓴ ꓐꓯ ꓞꓲ ꓡꓰ ꓥ ꓐꓯ ꓞꓲ ꓔ ꓗꓪ ꓕꓽ ꓠꓶ ꓡꓯꓽ ꓘꓳ ꓐꓯ ꓕꓲ ꓫꓵꓽ ꓟ ꓪꓴꓸ ꓡꓰ ꓔ ꓧꓪ ꓠꓲ ꓪꓴꓸ ꓗꓪ ꓕꓲ ꓣꓳ ꓟ ꓔꓯ ꓜꓶꓻ ꓒ ꓠꓲ ꓜꓶꓻ ꓡꓳ ꓐꓯ ꓕꓽ ꓕꓲ ꓟ ꓬꓲ ꓖ ꓟꓽ ꓙꓳ ꓢꓴ ꓥ ꓐꓯ ꓢꓲ ꓮ ꓡꓲ ꓕꓲ ꓣꓳ ꓙꓬ ꓖꓴ ꓖꓴ ꓢꓲ ꓛꓱꓽ ꓙꓳ ꓚꓳ ꓢꓲ ꓚꓳ ꓬꓰ ꓥꓳ ꓡꓯ꓿ ꓠꓶꓽ ꓟꓽ ꓓ ꓒ ꓕꓲ ꓕꓲ ꓟꓽ ꓓ ꓐꓯ ꓫꓵ꓿ ꓬꓰ-ꓢꓴ ꓠꓽ ꓪꓴꓸ ꓗꓪ ꓖꓰ ꓢꓲ ꓮ ꓡꓲ ꓫꓵꓽ ꓕꓲ ꓣꓳ ꓔ ꓕꓲ ꓫꓸ ꓟ ꓕꓱ ꓟꓽ ꓞꓲ ꓕꓲ ꓘꓹ ꓢꓴ ꓖꓶ ꓓꓳ ꓡ ꓕꓽ ꓬꓲ ꓪꓽ ꓥ ꓟꓲ ꓘꓳ ꓣꓴ ꓕꓯ ꓠꓲꓹ ꓟ ꓕꓲ ꓒꓳꓹ ꓗꓪ ꓚꓳ ꓟꓴꓽ ꓗꓪ ꓗꓴꓷꓼ ꓟꓸ ꓟꓲ ꓕꓱ ꓟ ꓘꓳ ꓣꓴˍ ꓥꓳ꓿ ꓛꓵꓽ ꓡ ꓐꓴ ꓐꓯ ꓢꓲ ꓘꓳ ꓣꓴˍ ꓕꓯ ꓮ ꓡꓲ ꓬꓰ ꓥꓪ ꓠꓴꓽ ꓘꓹ ꓡ ꓢꓲ ꓟꓸ ꓟꓲ ꓟ ꓬꓲ ꓐꓶ ꓟꓸ ꓡꓯꓼ ꓢꓲ ꓐꓯ ꓕꓽ ꓢ ꓞꓲ ꓟꓽ ꓚꓰ ꓠꓴ ꓟꓲ ꓠꓬꓲ ꓥ ꓕꓳ ꓶ ꓗꓪ ꓬꓲ-ꓢꓷ-ꓡꓰ ꓡ ꓞꓳ ꓠꓬ ꓢ-ꓟ-ꓡꓲ ꓡ ꓞꓳ ꓘꓹ ꓗꓪ ꓖꓰ ꓢꓲ ꓬꓲ ꓪꓽ ꓦꓬꓼ ꓠꓬꓲ ꓢꓲ ꓬꓲ ꓪꓽ ꓜꓽ ꓟ ꓜꓽ ꓬꓲ ꓪꓽ ꓦꓲ ꓘꓴꓽ ꓗꓪ ꓬꓲ ꓔꓳ ꓫꓵꓽ ꓟꓽ ꓙꓳ꓿ ꓬꓰ-ꓢꓴ ꓠꓲ ꓬꓲ ꓪꓴꓸ ꓕꓲ ꓕꓳ ꓪꓴꓸ ꓡꓰ ꓬꓲ ꓢꓲ ꓗꓸ ꓠꓯꓸ ꓠꓬ ꓪꓴꓸ ꓗꓪ ꓝꓲ ꓓꓴ ꓐꓴ ꓥ ꓟꓲ ꓢ-ꓟ-ꓡꓲ ꓟꓵꓽ ꓗꓪ ꓖꓰ ꓢꓲ ꓟꓸ ꓟꓲ ꓟꓸ ꓓꓴ ꓟ ꓪꓴꓸ ꓗꓪ ꓛꓳ ꓪꓴꓸ ꓔꓳ ꓫꓵꓽ ꓟꓴꓽ ꓗꓪ ꓗꓴꓷꓼ ꓮ ꓣꓳ ꓒꓲꓼ ꓬꓰ ꓓꓴ ꓟ ꓠꓽ ꓢ-ꓟ-ꓡꓲ ꓢꓴ ꓖꓶ ꓥ ꓮ ꓣꓳ ꓥꓳ ꓐꓱ ꓫꓵꓽ ꓟꓽ ꓦ ꓡꓱ ꓢꓴ ꓪꓴ-ꓢ ꓔꓯ ꓟꓽ ꓢꓷꓸ ꓢꓴ ꓖꓶ ꓥꓪ ꓮ ꓣꓳ ꓥꓳ ꓟ ꓟꓴꓽ ꓗꓪ ꓗꓴꓷꓼ ꓠꓬ ꓕꓱ ꓡꓱ ꓫꓵꓽ ꓥ ꓐꓷ꓿ ꓠꓴ ꓪꓴꓽ ꓥ ꓪꓴꓽ ꓟꓽ ꓙꓳ ꓐꓷˍ ꓟ ꓡꓯꓽ ꓧꓪꓸ ꓠꓲ ꓟꓴꓽ ꓗꓪ ꓗꓴꓷꓼ ꓢꓴ ꓥ ꓕꓽ ꓣꓳ ꓔꓯ ꓝꓲ ꓔꓳ ꓫꓵꓽ ꓟꓲꓽ ꓐꓬꓱꓼ ꓘꓶꓽ ꓡꓰ ꓙꓳˍ ꓢꓲꓽ ꓐꓷˍ꓿ ꓪꓴ-ꓢ ꓟꓯꓼ ꓤ ꓔꓲ ꓬꓰˍ ꓥꓳ ꓐꓯ ꓠꓲ ꓠꓴ ꓟꓯꓼ ꓟ ꓐꓯ ꓞꓲꓼ ꓕꓱ ꓡꓱ ꓖꓪꓽ ꓐꓯ ꓚꓬꓼ ꓡꓰ ꓟꓴ ꓠꓱꓸ ꓐꓱ ꓢꓴ ꓠꓬ ꓪꓴ-ꓢ ꓠꓲ ꓐꓯ ꓕꓽ ꓥꓪ ꓞꓳ ꓤ ꓥꓳ ꓐꓯ ꓠꓬ ꓖꓽ ꓖꓶ ꓠꓲꓹ ꓙꓳ ꓠ ꓔ ꓢꓴ ꓔꓯ ꓟꓳꓻ ꓟꓽ ꓟꓵ ꓟ ꓬꓰ ꓟꓽ ꓓ ꓔꓱꓹ ꓔꓱꓹꓼ ꓬꓰ ꓠ ꓔ ꓥ꓿ ꓮꓽ ꓟꓯꓹ ꓫꓵꓽ ꓕꓱ ꓡꓱ ꓙꓳˍ ꓥꓳ ꓡꓰ꓿ ꓬꓰ-ꓢꓴ ꓠꓲ ꓟꓸ ꓟꓲ 18 ꓕꓱ ꓟ-ꓕꓲ ꓕꓳ 18 ꓕꓱ ꓕꓲ ꓗꓪ ꓟꓸ ꓔ ꓓꓴ ꓟ ꓮ ꓡꓲ ꓫꓵꓽ ꓟꓸ ꓟꓲ ꓐꓷˍ꓿ ꓮ ꓔꓳ ꓔꓳ ꓫꓵꓽ ꓟꓸ ꓟꓲ ꓟꓽ ꓥ ꓚꓬꓴ꓿ ꓤ ꓠꓱ ꓤ ꓔꓯ ꓕꓽ ꓟꓽ ꓡ ꓞꓲ ꓕꓽ ꓬꓰ ꓐꓯ ꓢꓲ ꓳ ꓗꓪ ꓕꓲ ꓪꓴꓸ ꓡꓰ ꓠꓽ ꓦ ꓖꓶ ꓟꓽ ꓓ ꓟꓽ ꓛꓳ ꓒꓯꓹ ꓐꓴ ꓟꓸ ꓟꓲ ꓮꓽ ꓘꓶꓸ ꓙꓳˍ ꓐꓷ꓿ ꓔꓯ ꓥꓳ ꓕꓲ ꓟ ꓮ ꓟꓶ ꓬꓰ-ꓢꓴ ꓠꓲ ꓟꓽ ꓖꓴ ꓬꓰ ꓢꓲ ꓖꓼ ꓖꓶˍ ꓙꓳ꓾ ꓫꓬꓻ ꓬꓰˍ ꓙꓳ꓾ ꓠꓲꓹ ꓟꓲ ꓖꓳ ꓑꓳꓸ ꓠꓬ ꓬꓲ ꓫꓵꓼ ꓥꓳ ꓙꓳ ꓥ ꓪꓯ꓿ ꓟꓴꓽ ꓗꓪ ꓗꓴꓷꓼ ꓠꓽ ꓕꓲ ꓕꓲ ꓧꓪꓹ ꓐꓯ ꓢꓯꓼ ꓟ ꓖꓳ ꓡꓱ ꓠꓬꓲ ꓟꓴꓽ ꓗꓪ ꓗꓴꓷꓼ ꓠꓽ ꓮꓸ ꓫꓵ ꓡꓰ ꓔ ꓪ ꓔꓲ ꓕꓲ ꓣꓳ ꓬꓲ ꓚꓳ ꓑꓸ ꓐꓴ ꓐꓰ ꓶꓻ ꓡꓯꓼ ꓢꓪꓸ ꓠꓲꓹ ꓫꓵˍ ꓟ ꓡꓰ ꓐꓰ ꓗꓹ ꓓꓴ ꓕꓲ ꓟ ꓠꓴ ꓪꓽ ꓢꓷꓸ ꓔ ꓥꓳ꓿ ꓢ-ꓓꓲ-ꓢꓲ-ꓗꓴ ꓗꓪ ꓠꓬ ꓧꓪ ꓟꓸ ꓦ ꓡꓰ ꓟꓽ ꓢꓲ ꓦꓯꓸ ꓑꓸ ꓠꓽ ꓬꓲ ꓗꓽ ꓑ ꓚꓵ ꓠꓲ ꓚꓵ ꓐꓯ ꓓꓴ ꓕꓲ ꓟ ꓟ ꓥꓳ ꓓꓴ ꓟ ꓥꓳ ꓡꓰ꓿ ꓮ ꓕꓯ ꓬꓲ ꓢꓪꓸ ꓪꓴꓸ ꓔꓴ ꓡ ꓕꓽ ꓠꓲ ꓒꓴ ꓟ ꓕꓲ ꓟꓶꓽ ꓕꓽ ꓡꓰ ꓕꓶꓻ ꓙꓳ꓿ ꓮ ꓠꓯ ꓛꓳꓽ ꓒꓯꓹ ꓐꓴ ꓕꓲ ꓕꓽ ꓡꓰ ꓕꓶꓻ ꓟ ꓠꓽ ꓮ ꓠꓬꓲ ꓥ꓿ ꓬꓲ ꓘꓳꓼ ꓟ ꓮ ꓠꓬꓲ ꓘꓳꓼ ꓟꓲꓽ ꓬꓰ ꓪꓽ ꓒꓵꓽ ꓥ ꓪ ꓟ꓿ ꓬꓲ ꓠꓽ ꓡ ꓞꓳ ꓠꓬꓲꓽ ꓜꓶꓻ ꓢ ꓜꓶꓻ ꓫꓵ ꓠꓬꓹ ꓚꓬꓼ ꓐꓯ ꓡꓰ ꓝꓲꓹ ꓖꓴ ꓟꓽ ꓓ ꓠꓴ ꓫꓵꓽ ꓔꓯ ꓐꓯ ꓠꓬꓹ ꓐꓷˍ꓿ ꓠꓲꓸ ꓟꓲ ꓣꓳ ꓔꓯ ꓕꓲ ꓗꓪ 1 million ꓥ 1 ꓪꓽ ꓓꓳ ꓡ USA ꓕꓯ ꓒꓴ ꓐꓯ ꓮ ꓠꓬ ꓗ ꓬꓰ ꓡꓰ ꓟꓽ ꓢꓷꓸ ꓥ꓿ ꓢ ꓞꓲ ꓪ ꓡꓲ ꓞꓲ ꓪ ꓗ ꓬꓰ ꓪ꓿ ꓠꓴ ꓪꓽ ꓒꓴ ꓟ ꓙꓲꓳ ꓐꓯ ꓕꓽ ꓮ ꓡꓲ ꓔ꓿ ꓮ ꓕꓽ ꓠꓯ ꓚꓲ ꓚ ꓕꓲ ꓡ ꓪ ꓟꓽ ꓝꓱꓹ ꓟꓽ ꓓ ꓪ꓿ ꓬꓲ ꓪꓽ ꓦꓲ ꓠꓬꓲ ꓗꓪ ꓕꓱ ꓡꓱ ꓬꓰ ꓫꓵ꓿ ꓠꓴ ꓟꓽ ꓝꓱꓹ ꓡ ꓐꓯ ꓠꓴ ꓖꓴ ꓙꓴ ꓦ ꓙꓳ꓾ ꓠꓴ ꓦꓲ ꓦ ꓙꓳ꓾ ꓠꓴ ꓟꓵꓽ ꓦ ꓙꓳ꓿ ꓪꓴꓸ ꓟ ꓪꓴꓽ ꓗꓷ ꓢꓲ ꓠꓲ ꓶꓻ ꓡꓯꓼ ꓝꓱꓹ꓿ ꓪꓴꓸ ꓕꓽ ꓗꓷ ꓟꓽ ꓡꓳꓹ ꓐꓯ ꓠꓴ ꓔ ꓔꓲ ꓠꓴ ꓦꓲ ꓢꓲ ꓟ ꓐꓰ ꓠꓴ ꓤ ꓠꓱ ꓐꓴ ꓠꓬ ꓚꓳ ꓑꓸ ꓟꓯꓼ ꓬꓰ ꓢꓲ ꓠꓬꓲ ꓬꓲ ꓪꓽ ꓔꓯ ꓪꓽ ꓒꓵꓽ ꓟꓽ ꓖꓴ꓿ ꓕꓲ ꓠꓬꓲ ꓪ ꓕꓲ ꓠꓬꓲ ꓕꓲ ꓠꓬꓲ ꓐꓯ ꓕꓽ ꓗꓷ ꓕꓲ ꓦꓲ ꓢꓴ ꓤ ꓠꓱ ꓗꓷ ꓠꓬ ꓮ ꓠꓬ ꓣꓳ ꓟꓽ ꓠꓬꓲ ꓥꓪ꓿ ꓪꓴꓸ ꓡꓰ ꓖꓶ ꓡ ꓞꓳ ꓠꓬꓲ ꓜꓶ ꓢ ꓜꓶ ꓟꓲꓽ ꓬꓰ ꓖꓶ ꓝꓱꓹ ꓖꓴ ꓟꓽ ꓓ ꓪ ꓫꓵꓽ ꓕꓯ ꓓꓯ ꓠꓬ ꓐꓷ꓿ ꓕꓲ ꓟꓶ ꓕꓽ ꓡꓰ ꓕꓶꓻ ꓮ ꓙꓳ꓿ ꓬꓲ ꓠꓽ ꓮꓸ ꓫꓵ ꓐꓶ ꓓꓴ ꓟꓽ ꓙꓳ ꓠꓬꓲ ꓪ ꓔꓲ ꓡꓰ ꓬꓲ ꓐꓰ ꓬꓲ ꓤ ꓟꓶ ꓐꓰ ꓤ ꓠꓱ ꓬꓲ ꓙꓳˍ ꓟ ꓮꓽ ꓙꓵ ꓪꓴꓽ ꓗꓷ ꓢꓲ ꓬꓲ ꓐꓵˍ ꓟ ꓶꓻ ꓡꓯꓼ ꓐꓶ ꓖꓴ ꓡꓰ ꓝꓲ ꓐꓰ ꓕꓵꓼ ꓪ ꓖꓶˍ ꓙꓳ꓿ ꓥꓳ ꓡꓰ ꓳ ꓘꓰ꓿ ꓖꓳ ꓡꓱ ꓠꓬ ꓚꓳ ꓑꓸ ꓠꓽ ꓥ ꓛꓬ ꓟꓽ ꓐꓯˍ ꓟ꓿ ꓳ ꓘꓰ ꓟꓽ ꓐꓯˍ ꓟ ꓚꓳ ꓑꓸ ꓟ ꓠꓽ ꓟꓳꓼ ꓔ ꓢꓲ ꓬꓲ ꓔꓯ ꓪꓴꓸ ꓓꓵ ꓕꓱꓼ ꓢꓲ ꓠꓬꓲ ꓢꓲ ꓒꓽꓳ꓾ ꓥꓪ ꓔꓯ ꓠꓲꓹ ꓟ ꓦꓲ ꓖꓶ ꓡꓯ꓿ ꓥꓪ ꓠꓬ ꓮꓽ ꓙꓵ ꓡꓱꓸꓼ ꓙꓱꓹ ꓖꓶˍ ꓥꓳ ꓐꓰ ꓐꓯˍ ꓡꓳ꓿ ꓖꓳ ꓕꓯ ꓪ ꓔꓲ ꓠꓬ ꓬꓲ ꓚꓳ ꓑꓸ ꓔꓯ ꓫꓱꓸ ꓤ ꓠꓬꓲ ꓬꓲ ꓔꓯ ꓩꓴ ꓗꓷ ꓢꓲ ꓠꓲ ꓬꓲ ꓐꓵˍ ꓟ ꓶꓻ ꓡꓯꓼ ꓮꓽ ꓙꓵ ꓖꓽ ꓖꓶ ꓗꓷꓳ꓿ ꓣꓳ ꓓꓳꓹ ꓟꓴ ꓕꓳ ꓶ ꓗꓪ ꓥ ꓟꓲ ꓣꓳ ꓔꓯ ꓣꓳ ꓐꓵˍ ꓟ ꓶꓻ ꓡꓯꓼ ꓮꓽ ꓙꓵ ꓬꓰ-ꓢꓴ ꓡꓰ ꓖꓽ ꓖꓶ ꓗꓷꓳ ꓐꓯˍ ꓟ ꓓꓳꓹ ꓟꓴ ꓗꓪ ꓖꓶ ꓟꓴ ꓗꓪ ꓚꓳ ꓥ ꓔꓲ ꓑ ꓟꓽ ꓝꓲ ꓟꓶ ꓪ ꓡꓰ ꓖꓶ ꓠꓴ ꓪꓽ ꓖꓶ ꓙ ꓟꓳ ꓛꓲ ꓡ ꓥꓳ꓿ ꓮ ꓓꓲꓽ ꓗꓪ ꓗꓹ ꓛꓲ ꓫꓵꓽ ꓕꓲ ꓛꓱ ꓔꓯ ꓧꓪ ꓛꓲ ꓠꓴ ꓢꓯꓼ ꓥ ꓢꓯꓼ ꓫꓸ ꓧꓳ ꓢꓲ ꓗꓪ ꓓꓴ ꓟ ꓖꓽ ꓖꓶ ꓩꓴ ꓗꓷ ꓙꓳ꓿ ꓣꓳ ꓥꓳ ꓐꓯ ꓠꓽ ꓠꓲ ꓮ ꓠꓯ ꓐꓯ ꓢꓲ ꓠꓲ ꓮ ꓠꓬꓲ ꓟꓽ ꓞꓲ꓿ ꓳ ꓡꓱ ꓖꓶ ꓕꓲ ꓕꓲ ꓣꓳ ꓟ ꓔꓯ ꓥꓳ ꓗꓪ ꓚꓳ ꓖꓶ ꓕꓱ ꓡꓱ ꓟꓸ ꓔ ꓕꓯ ꓠꓲ ꓖꓳ ꓡꓱ ꓥ ꓟꓲ ꓚꓳ ꓑꓸ ꓖꓳ ꓟ ꓓꓳ ꓙꓰ ꓢꓲ ꓬꓲ ꓔꓯ ꓓꓲ-ꓠ-ꓣꓲ ꓒꓴ 100 ꓒꓯꓼ꓾ ꓓꓲ-ꓠ-ꓣꓲ ꓕꓲ ꓠꓬꓲ ꓪꓽ ꓒꓵꓽ꓾ ꓓꓲ-ꓠ-ꓣꓲ 100 ꓒꓯꓼ 100 ꓠꓬꓲ ꓪꓽ ꓒꓵꓽ꓿ ꓮꓽ ꓢꓳ ꓑ ꓬꓲ ꓠꓽ ꓡ ꓞꓳ ꓠꓬꓲ ꓢ ꓜꓶ ꓐꓵ ꓓꓴ ꓟ ꓠꓽ ꓖꓽ ꓖꓶ ꓗꓷ ꓡꓰ꓿ ꓬꓲ ꓔꓯ ꓕꓲ ꓣꓳ ꓟ ꓙꓲˍ ꓐꓷ ꓡꓰ꓿ ꓠꓴ ꓔꓯ ꓥ ꓒꓴ ꓖꓴ ꓦ ꓠꓴ ꓟ ꓐꓯ ꓔꓯ ꓡꓯꓼ ꓟ ꓐꓯꓳ ꓕꓱ꓿ ꓖꓳ ꓡꓱ ꓥ ꓟꓲ ꓚꓳ ꓑꓸ ꓖꓳ ꓟ ꓓꓳ ꓙꓰ ꓢꓲ ꓬꓲ ꓔꓯ ꓓꓲ-ꓠ-ꓣꓲ 100 ꓠꓬꓲ ꓪꓽ ꓒꓵꓽ ꓐꓱ ꓞꓹ ꓟ ꓛꓳꓽ ꓒꓯꓹ ꓕꓲ ꓣꓳ ꓔꓯ ꓟꓳꓻ ꓗꓷ ꓠꓬ ꓬꓲ ꓔꓯ ꓗꓶꓸ ꓝꓲꓸ ꓗꓪ ꓣꓴ ꓠꓬꓲ ꓔ ꓢꓲ ꓥꓪ ꓔꓯ ꓠꓴ ꓐꓯˍ ꓟ ꓮꓽ ꓚꓬ ꓝꓲ ꓖꓶ ꓡꓯ ꓐꓯ ꓢꓲ ꓠꓲ ꓟꓽ ꓩꓴ ꓡꓳ ꓙꓳ ꓟ ꓟꓽ ꓩꓴ ꓙꓳ ꓟ ꓪꓴꓸ ꓠꓬꓲ ꓣꓳ ꓠꓬꓹ ꓟ ꓗꓪ ꓔꓲ ꓑ ꓖꓶ ꓬꓲ ꓞꓲ ꓕꓲ ꓖꓽ ꓖꓶ ꓦ ꓠꓴ ꓟ ꓬꓲ ꓠꓯ ꓟ ꓟꓲ ꓝꓲ ꓢꓲ ꓬꓲ ꓛꓳꓽ ꓒꓯꓹ ꓪꓴꓸ ꓕꓲ ꓣꓳ ꓟ ꓟꓳꓼ ꓔ ꓢꓲ ꓥꓪ ꓔꓯ ꓠꓲꓹ ꓟ ꓦꓲ ꓖꓶ ꓡꓯ꓾ ꓥꓪ ꓠꓬꓲ ꓚꓱꓹ ꓡꓰ ꓖꓶ ꓓꓴ ꓥꓳ ꓐꓰ ꓓꓲꓽˍ ꓟꓲ ꓬꓲ ꓠꓽ ꓟꓽ ꓓ ꓙꓳ꓿ ꓕꓲ ꓦ ꓠꓬꓲ ꓪꓽ ꓒꓵꓽ ꓟ ꓬꓲ ꓖꓽ ꓖꓶ ꓟꓽ ꓓ ꓙꓳ꓿ ꓬꓲ ꓐꓵˍ ꓟ ꓟꓽ ꓚꓱꓹ ꓖꓶ ꓡ ꓕ ꓑꓳꓸ ꓬꓲ ꓔꓯ ꓐꓱ ꓓꓴꓽ ꓗꓪ ꓐꓱ ꓔ ꓝꓲˍ ꓡꓳ ꓙꓳ꓿ ꓕꓱ ꓡꓱ ꓬꓰˍ ꓟ ꓔꓯ ꓠꓱꓸ ꓐꓯꓼ ꓛꓳꓽ ꓒꓯꓹ ꓐꓴ ꓚꓳ ꓡꓳ ꓡꓳ ꓗꓪ ꓦꓰꓼ ꓠꓬꓹ ꓢꓴ ꓔꓯ ꓟꓳꓻ ꓗꓷ ꓠꓬ ꓠꓲꓹ ꓟ ꓮꓽ ꓘꓶꓸ ꓫꓸ ꓢꓲ ꓬꓲ ꓬꓰˍ ꓟ ꓮꓽ ꓙꓵ ꓪ ꓔꓲ ꓔꓯ ꓐꓯ ꓖꓶ ꓗꓷꓳ ꓙꓳ꓿ ꓖꓳ ꓕꓯ ꓪ ꓔꓲ ꓡꓰ ꓛꓳ ꓑꓸ ꓖꓳ ꓕꓲ ꓣꓳ ꓔꓯ ꓘꓴ ꓔꓯ ꓡ ꓢꓲ ꓥꓶˍ ꓟ ꓛꓳ ꓑꓳ ꓞꓳ ꓛꓵꓽ ꓠꓴ ꓐꓱ ꓫꓬ ꓠꓯ ꓞꓳ ꓟꓶ ꓠꓴ ꓐꓱ ꓫꓵ ꓬꓲ ꓗꓹ ꓟꓽ ꓙꓳ ꓫꓵ ꓠꓱꓸ ꓐꓯ ꓖ ꓠꓬꓲ ꓫꓵ ꓐꓯ ꓡꓰ ꓟꓽ ꓢꓷꓸ ꓪ ꓦꓲ ꓠꓬꓲ ꓗꓪ ꓐꓯ ꓘꓶ ꓮ ꓡꓲ ꓔ ꓫꓵ ꓣꓱꓽ ꓚꓰꓼ ꓟꓽ ꓚꓰꓼ ꓣꓱꓽ ꓟꓽ ꓢꓷꓸ ꓥ꓿ ꓥꓶˍ ꓟ ꓚꓳ ꓑꓳ ꓠꓴ ꓥꓪ ꓔꓯ ꓓꓰꓽˍ ꓠꓬꓲ ꓠꓴ ꓐꓯˍ ꓟ ꓮꓽ ꓙꓵ ꓥꓪ ꓖꓽ ꓖꓶ ꓗꓷꓳ꓿ ꓠꓴ ꓔꓯ ꓥꓪ ꓫꓱꓸ ꓤ ꓗꓷ ꓟ ꓡꓰ ꓐꓰ ꓠꓴ ꓚꓳ ꓑꓸ ꓛꓳ ꓒꓯꓹ ꓔꓯ ꓠꓴ ꓫꓱꓸ ꓤ ꓠꓯꓹ ꓡꓳ ꓟꓽ ꓥ ꓐꓱ ꓫꓵ꓿ ꓠꓴ ꓖꓽ ꓖꓶ ꓟꓶˍ ꓟ ꓡꓰ ꓐꓰ ꓚꓳ ꓑꓸ ꓔꓯ ꓖꓶ ꓠꓴ ꓖꓽ ꓖꓶ ꓙꓲꓽ ꓙꓳˍ ꓡꓰ ꓐꓰ ꓐꓯ ꓗꓷ ꓠꓬ ꓪ ꓔꓲ ꓠꓬ ꓠꓲꓹ ꓟ ꓮꓽ ꓘꓶꓸ ꓦꓶ ꓢꓲ ꓬꓲ ꓐꓵ ꓞꓹ ꓟ ꓶꓻ ꓡꓯꓼ ꓟꓽ ꓐꓶ ꓖꓴ ꓡꓰ ꓔ ꓑꓳ ꓟꓸ ꓙꓽ ꓢꓴ ꓡꓯꓼ ꓒꓯꓹ ꓗꓪ ꓡꓯꓼ ꓙꓱˍ ꓙꓳ꓿ ꓐꓱ ꓓꓴ ꓮꓽ ꓓꓰ ꓟꓽ ꓥ ꓢꓲ ꓟꓸ ꓙꓽ ꓢꓴ ꓐꓯ ꓔ ꓕꓲ ꓠꓬꓲ ꓟ ꓮ ꓠꓬꓲ ꓧꓶꓸ ꓓꓶꓽˍ ꓡꓰ ꓟꓽ ꓞꓷꓹ ꓟ ꓣꓳ ꓪꓽ ꓜꓲ ꓟꓬ ꓔꓬ ꓢꓴ ꓠꓲ ꓖꓪ ꓟꓲ ꓡꓱꓽ ꓟ ꓠꓲ ꓓꓶꓽˍ ꓐꓯ ꓔ ꓮ ꓡꓲ ꓔ ꓬꓲ ꓟꓸ ꓟꓲꓽ ꓟ ꓪꓴꓸ ꓔꓯ ꓢꓲ ꓡꓳ ꓫꓵꓽ ꓟ ꓬꓲ ꓪꓽ ꓠꓲ ꓖꓪ ꓟꓲ ꓟꓽ ꓙꓳˍ ꓪꓴꓸ ꓡꓰ ꓗꓷ ꓧꓪꓽ ꓙꓲ ꓟ ꓕꓲ ꓪꓴ ꓕꓲ ꓪꓴ ꓗ ꓡ ꓠꓹ ꓬꓲ ꓢꓲ ꓡꓯꓼ ꓒꓯꓹ ꓜꓴꓽ ꓕꓲ ꓗꓪ ꓟꓯꓼ ꓕꓲ ꓪꓴ ꓗꓳ ꓑꓳ ꓖꓰ ꓠꓽ ꓗꓳ ꓑꓳ ꓔꓲ ꓤ ꓒꓲ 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 ꓗ ꓡ ꓠꓹ ꓬꓲ ꓢꓲ ꓠꓲ ꓢ ꓐꓳ ꓛꓲ ꓫꓱ ꓫꓵ ꓡꓲ ꓐꓳ ꓛꓲ ꓫꓱ ꓫꓵ ꓕꓯ ꓢꓲ ꓠꓲ ꓕꓲ ꓗꓪ ꓬꓲ ꓡꓯꓼ ꓒꓯꓹ ꓜꓴꓽ ꓕꓲ ꓟ ꓠꓬꓲ ꓐ ꓟ ꓠꓲ ꓕꓲ ꓕꓱ ꓕꓱ ꓓꓶꓽ ꓓꓴ ꓟ ꓢꓲ ꓒꓽ ꓬꓰ-ꓢꓴ ꓔꓯ ꓗꓷ ꓪꓴꓸ ꓫꓵꓽ ꓠꓲ ꓓꓶꓽ ꓙꓳ꓿ ꓮ ꓙꓳ ꓫꓵꓽ ꓟ ꓥ ꓧꓪ ꓙꓲ ꓟ ꓪꓴꓸ ꓕꓯ ꓬꓲ ꓑꓶꓸ ꓓꓴ ꓠꓲ ꓧꓳ ꓖꓲ ꓤ ꓤ ꓗꓷ ꓢꓲ ꓠꓲ ꓞꓳ ꓧꓪ ꓟ ꓔꓯ ꓜꓯꓼ ꓬꓰ ꓐꓯ ꓧꓳ ꓖꓲ ꓞꓳ ꓧꓪ ꓟ ꓔꓯ ꓚꓵꓹ ꓧꓹ ꓠꓹ ꓮ ꓡꓲ ꓥ ꓥꓪ ꓠꓸ ꓧꓳ ꓖꓲ ꓟ ꓡꓰ ꓟꓴ ꓪꓴꓸ ꓫꓵꓽ ꓪꓴꓸ ꓫꓵꓽ ꓔꓶ ꓪꓴꓸ ꓫꓵꓽ ꓡꓰ ꓙꓳˍ ꓐꓯ ꓥ꓿ ꓙꓵꓻ ꓫꓵꓽ ꓟ ꓥ ꓚꓬ ꓟ ꓟꓸ ꓙꓽ ꓢꓴ ꓡꓯꓼ ꓒꓯꓹ ꓗꓪ ꓡꓯꓼ ꓙꓱˍ ꓡꓳ ꓙꓳ꓿ ꓠꓴ ꓪꓽ ꓮꓽ ꓟ ꓥ ꓟꓲ ꓠꓲꓹ ꓟ ꓠꓯꓸꓼ ꓗꓪ ꓐꓰ ꓠꓴ ꓬꓲꓼ ꓠꓴ ꓠꓬꓲ ꓔꓯ ꓟꓽ ꓖꓽ ꓖꓶˍ ꓥꓳ ꓐꓯ ꓠꓽ ꓠꓲ ꓟꓴꓽ ꓗꓪ ꓗꓪ ꓔꓬ ꓟ ꓥꓪ ꓐꓹ ꓐ ꓟꓲ ꓖꓳ ꓟ ꓡꓰ ꓐꓰ ꓠꓴ ꓪꓽ ꓔꓯ ꓬꓰ ꓖꓶ ꓡ ꓥꓳ ꓣꓳ꓿ ꓛꓳ ꓒꓯꓹ ꓐꓴ ꓬꓰ-ꓢꓴ ꓠꓬ ꓡꓰ ꓟ ꓔꓯ ꓐꓯˍ꓾ ꓬꓲ ꓛꓳ ꓒꓯꓹ ꓐꓴ ꓔꓯ ꓐꓯˍ꓾ ꓚꓳ ꓡꓳ ꓡꓳ ꓦꓰꓼ ꓬꓰ-ꓢꓴ ꓔꓯ ꓐꓯˍ꓿ ꓮꓽ ꓢꓳ ꓠ ꓠꓬꓲ ꓓꓴ ꓕꓲ ꓘꓶꓽ ꓟ ꓟꓴꓽ ꓗꓪ ꓗꓴꓷꓼ ꓟꓸ ꓟꓲ ꓟ ꓔꓯ ꓠ ꓠꓬꓲ ꓫꓵ꓿ ꓟꓴꓽ ꓗꓪ ꓗꓴꓷꓼ ꓟꓸ ꓟꓲ ꓟ ꓕꓲ ꓘꓴꓸ ꓓꓶꓽ ꓛꓲ ꓡꓳ ꓟꓽ ꓛꓳ ꓒꓯꓹ ꓐꓴ꓿ ꓕꓳ ꓟ ꓠꓻ ꓡꓰ ꓕꓲ ꓙꓵꓻ ꓠꓲꓹ ꓚ ꓩꓴ ꓟꓽ ꓢꓲ꓾ ꓠꓻ ꓡꓰ ꓠꓬꓲꓽ ꓢ ꓙꓱ ꓕꓽ ꓢꓲ ꓚ ꓖꓴ ꓟꓽ ꓢꓲ꓿ ꓳ ꓡꓱ ꓖꓶ ꓬꓰ-ꓢꓴ ꓦꓬꓼ ꓠꓬꓲ ꓗꓪ ꓖꓳ ꓡꓰ ꓤ ꓟꓶ ꓠꓬꓲ ꓚ ꓥ꓾ ꓤ ꓟꓶ ꓠꓬꓲ ꓣꓱ ꓫꓵꓽ ꓪꓴꓻ ꓥ ꓐꓯ ꓢꓲ ꓠꓬꓲ ꓕꓳ ꓟ ꓟꓸ ꓟꓲ ꓒꓶ ꓢꓴ ꓠꓲ ꓐꓯ ꓬꓲ ꓕꓲ ꓧꓪꓹ ꓠꓲ ꓚ ꓦꓳ ꓫꓵꓽ ꓥ ꓐꓯ꓿ ꓐꓯ ꓘꓶ ꓕꓱ ꓟ ꓬꓰ-ꓢꓴ ꓐꓯ ꓓꓳ ꓡꓰ ꓠꓬ ꓖ-ꓡꓲ-ꓡꯤ ꓗꓪ ꓐꓰ ꓓꓳ ꓙꓰ ꓢꓲ ꓬꓴ-ꓔ ꓬꓲꓼ ꓟ ꓗꓳ ꓐꓽ ꓢꓲ ꓗꓪ ꓬꓴ-ꓔ ꓟꓵꓽ ꓗꓪ ꓙꓰˍ ꓡꓳ ꓙꓳ꓿ ꓮꓽ ꓢꓳ ꓑ ꓓꓵꓽ ꓡꓳ ꓟꓸ ꓟꓲ ꓔꓲ ꓟꓹ ꓟ ꓚ ꓓꓴ ꓕꓽ ꓝꓮꓲ ꓕꓲ ꓗꓹ ꓗꓪ ꓙꓰˍ ꓡꓳ ꓙꓳ꓿ ꓕꓱ ꓟ ꓗꓪ ꓐꓰ ꓠꓬꓲ ꓠꓹ ꓕꓽ ꓟꓸ ꓟꓲ ꓕꓱ ꓟ ꓠꓬ ꓤ ꓟꓶ ꓠꓬꓲ ꓕꓲ ꓕꓳꓼ ꓥ ꓐꓷ ꓐꓰ ꓟꓸ ꓟꓲ ꓒꓶ ꓢꓴ ꓕꓱ ꓡꓱ ꓐꓯˍ꓿ ꓛꓳ ꓒꓯꓹ ꓐꓴ ꓠꓲꓹ ꓟꓲ ꓣꓳ ꓔꓴ ꓗꓪ ꓢꓳ ꓗꓷ ꓔ ꓟ ꓟꓴ ꓟꓴꓽ ꓗꓪ ꓗꓴꓷꓼ ꓠꓬ ꓮ ꓡꓲ ꓫꓵꓽ ꓔꓯ ꓐꓯ ꓠꓬ ꓐꓯ ꓕꓽ ꓕꓲ ꓟꓴꓽ ꓗꓪ ꓗꓴꓷꓼ ꓠꓯꓸꓼ ꓗꓪ ꓓꓵꓽ ꓠꓹ ꓟ ꓐꓱ ꓶ ꓠꓬ ꓤ ꓠꓱ ꓡꓰ ꓐꓰ ꓙꓵꓻ ꓠꓲꓹ ꓙꓳ ꓠ ꓔ꓾ ꓘꓳ ꓣꓴ ꓠ ꓔ꓿ ꓟꓽ ꓞꓲ ꓠꓴ ꓘꓳ ꓣꓴ ꓟꓶˍ ꓟ ꓡꓰ ꓐꓰ ꓢꓴ ꓥ ꓟꓲ ꓟꓽ ꓛꓲ ꓕꓲ ꓠꓹ ꓟ ꓬꓰ ꓟꓴ ꓙ ꓠ ꓔ꓿ ꓟꓽ ꓬꓰ ꓟꓴ ꓐꓯ ꓠꓲ ꓟꓽ ꓕꓳ ꓟ ꓐꓯ ꓓꓴ ꓟ ꓪꓴꓸ ꓕꓲ ꓘꓶꓽ ꓟ ꓘꓶꓸ ꓓꓵꓽ ꓙ ꓟꓶˍ ꓥ꓿ ꓘꓶꓽ ꓫꓵꓽ ꓕꓳ ꓶ ꓙꓵꓽ ꓗꓪ ꓠꓽ ꓠꓲꓹ ꓟꓴ ꓕꓲ ꓦ ꓠꓲ ꓛꓳꓼ ꓧꓪ ꓜꓲꓽˍ ꓐꓷˍ꓿ ꓣꓳ ꓠꓲꓹ ꓢꓪꓽ ꓓꓽ ꓠꓲ ꓟꓳꓸ ꓖꓶ ꓓꓴ ꓗꓪ ꓟꓽ ꓕꓳ ꓟ ꓟꓽ ꓜꓳꓽ ꓟ ꓐꓯ ꓓꓴ ꓟ ꓮꓽ ꓟꓯꓹ ꓧꓪ ꓐꓯ ꓟ ꓕꓲ 18 ꓕꓱ ꓟ ꓔꓯ ꓡꓰ ꓡꓰ ꓥꓪꓽ ꓧꓪ ꓐꓯ ꓦ ꓐꓷˍ꓿ ꓟ ꓕꓲ ꓪꓴꓸ ꓔ ꓟ ꓕꓲ ꓕꓲ ꓑꓶ ꓟ ꓬꓲ ꓘꓴꓽ ꓗꓪ ꓥꓪꓽ ꓧꓪ ꓐꓯ ꓐꓷˍ꓿ ꓟ-ꓘꓳ ꓕꓳ ꓶ ꓠꓬꓲꓽ ꓧꓪ꓾ ꓡꓴꓽ-ꓘꓹ ꓕꓳ ꓶ ꓠꓬꓲꓽ ꓥꓪꓽ ꓧꓪ꓾ ꓕꓲ ꓘꓳ-ꓡꓲ-ꓕꓴ ꓕꓳ ꓶ ꓗꓪ ꓕꓲ ꓧꓪ꓾ ꓬꓴ-ꓔ ꓕꓳ ꓶ ꓗꓪ ꓕꓲ ꓧꓪ꓾ ꓟꓳꓸ ꓖꓶ ꓓꓴ ꓕꓳ ꓶ ꓗꓪ ꓡꓲ ꓧꓪ꓿ ꓮꓽ ꓙꓵ ꓕꓽ ꓠꓽ ꓠꓲ ꓟ ꓕꓲ ꓬꓲ ꓘꓴꓽ ꓗꓪ ꓙꓳ ꓙꓳ ꓡꓰ ꓮꓽ ꓢꓴ ꓐꓯ ꓡꓰ 17 ꓧꓪ ꓪꓴꓸ ꓡꓰ ꓐꓯ ꓐꓷˍ꓿ ꓕꓲ ꓑꓶ ꓡꓱꓸ ꓡꓱ ꓟꓽ ꓧꓪ꓿ ꓘꓶꓽ ꓫꓵꓽ ꓫꓵ ꓮꓽ ꓙꓵ ꓟ ꓗꓪ ꓕꓲ ꓦ ꓠꓲ ꓛꓳꓼ ꓧꓪ꓿ ꓕꓱ ꓟ ꓜꓱꓽˍ ꓕꓽ ꓠꓽ ꓠꓲ ꓬꓲ ꓪꓽ ꓦꓬꓼ ꓠꓬꓲ ꓗꓪ ꓠꓽ ꓠꓲ ꓟꓽ ꓕꓳ ꓬꓰ ꓟꓴ ꓟ ꓕꓱ ꓟ ꓐꓯ ꓠꓲ ꓟꓽ ꓜꓳꓽ ꓟꓽ ꓜꓳꓽ ꓫꓴ ꓟ ꓐꓯ ꓓꓴ ꓟ ꓮꓸ ꓓꓲꓽ ꓬꓯꓼ ꓓꓴ ꓟ ꓗꓪ ꓓꓰꓽ ꓜꓱꓽ ꓫꓵꓽ ꓐꓯ ꓘꓶꓽ ꓥ ꓐꓷ꓿ ꓖꓳ ꓡꓱ ꓠꓬꓲ ꓟꓴꓽ ꓗꓪ ꓗꓴꓷꓼ ꓗꓪ ꓓꓵꓽ ꓠꓹ ꓟ ꓐꓱ ꓶ ꓥ ꓐꓷ꓿ ꓓꓵꓽ ꓠꓲꓹ ꓫꓵ ꓢꓴ ꓔꓯ ꓣꓳ ꓠꓲ ꓛꓲ ꓕꓲ ꓝꓲˍ ꓐꓯ ꓖꓶ ꓠꓴ ꓠꓲꓹ ꓟ ꓕꓳ ꓡ ꓥ ꓐꓱ ꓫꓬꓼ ꓐꓷˍ꓿ ꓮ ꓡꓲ ꓥ ꓟꓽ ꓥ ꓖꓶ ꓮ ꓣꓳ ꓕꓳ ꓟ ꓠꓬ ꓬꓲꓼ ꓡ ꓠꓹ ꓟ ꓐꓱ ꓬꓰ-ꓢꓴ ꓐꓯ ꓐꓷ꓿ ꓟꓽ ꓞꓲ ꓒꓵꓽ ꓡꓯꓽ ꓘꓳ ꓙꓳ꓾ ꓞꓳ ꓒꓵꓽ ꓡꓯꓽ ꓘꓳ ꓙꓳ꓿ ꓞꓳ ꓤ ꓠꓬ ꓪꓴ-ꓢ ꓟꓽ ꓕꓯ ꓗꓪ ꓮꓽ ꓘꓶꓸ ꓒꓵꓽˍ꓿ ꓮ ꓣꓳ ꓕꓲ ꓟ ꓡꓰ ꓒꓲꓼ ꓞꓲ ꓟꓽ ꓓ ꓟ ꓡꓰ ꓐꓰ ꓞꓳ ꓤ ꓔꓯˍ ꓟꓲ ꓒꓲꓼ ꓞꓲ ꓟꓽ ꓓ ꓙꓳ꓿ ꓟ-ꓕꓲ ꓕꓳ ꓶ ꓗꓪ ꓞꓹ ꓕꓲ ꓟ ꓐꓯ ꓟ ꓠꓬ ꓕꓲ ꓠꓲꓹ ꓕꓲ ꓟ ꓬꓰ ꓙꓳ꓿ ꓠꓲꓹ ꓟ ꓠꓬꓲꓽ ꓢ ꓔꓱꓹ ꓕꓽ ꓬꓰ ꓙꓳ꓿ ꓠꓲꓹ ꓧꓳꓹ ꓡꓯꓽ ꓘꓳ ꓙꓳ꓿ ꓠꓲꓹ ꓧꓳꓹ ꓓꓴ ꓙꓳ ꓠꓹ ꓟ ꓐꓱ ꓶ ꓠꓬ ꓖꓽ ꓖꓶˍ ꓟ ꓖꓶ ꓙꓳ ꓠ ꓔ ꓙꓳ꓿ ꓖꓽ ꓖꓶˍ ꓟ ꓙꓳ ꓕꓯ ꓠꓯꓼ ꓠꓲ ꓖꓽ ꓖꓶ ꓟꓶ ꓢꓴ ꓟ ꓖꓶ ꓠꓲ ꓘꓳ ꓣꓴ ꓟꓶˍ ꓟ ꓥ꓿ ꓣꓳ ꓖꓽ ꓖꓶ ꓢꓴ ꓥ ꓟꓲ ꓶꓻ ꓡꓲꓽ ꓓꓽ ꓟ ꓖꓴ ꓡꓰˍ ꓥ ꓙꓳ꓿ ꓫꓱꓸ ꓤ ꓠꓲꓹ ꓕꓱ ꓟ ꓠꓯꓼ ꓠꓲ ꓥꓪ ꓡꓰ ꓑꓯꓹ ꓟꓶ ꓠꓴ ꓡꓰ ꓑꓯꓹ ꓟꓶ ꓕꓯ ꓠꓯꓼ ꓠꓲ ꓮꓸ ꓓꓲꓽ ꓙꓽ ꓙꓳ꓿ ꓟꓽ ꓞꓲ ꓖꓽ ꓖꓶ ꓟꓶ ꓡꓰ ꓕꓯ ꓫꓸ ꓟꓳ ꓠꓲꓹ ꓙꓳ ꓙꓳ꓿ ꓮꓽ ꓢꓳ ꓒ ꓕꓲ ꓣꓳ ꓟ ꓫꓸ ꓟꓳ ꓠꓲꓹ ꓟꓽ ꓙꓳ꓿ ꓞꓳ ꓤ ꓠꓬꓲꓽ ꓢ ꓜꓶ ꓶꓻ ꓡꓯꓼ ꓟ ꓥ ꓪꓴꓽ ꓗꓷ ꓖꓶ ꓠꓲ ꓫꓸ ꓟꓳ ꓠꓲꓹ ꓟꓽ ꓙꓳ ꓕꓯ ꓠꓯꓼ ꓠꓲ ꓬꓲ ꓟꓶˍ ꓠꓲ ꓠꓴ ꓡꓲ ꓓꓴ ꓟꓽ ꓥ ꓙꓳ꓿ ꓕꓲ ꓡꓰ ꓐꓯ ꓐꓷ꓿ ꓟ-ꓕꓲ ꓕꓳ ꓶ 18 ꓕꓱ ꓬꓲ ꓧꓶ ꓚ ꓠꓬ ꓕꓱ ꓡꓱ ꓥ ꓐꓷ꓿ ꓟꓴꓽ ꓗꓪ ꓗꓴꓷꓼ ꓟꓸ ꓟꓲ ꓕꓱ ꓡꓱ ꓥ ꓐꓷ꓿ ꓞꓳ ꓤ ꓮ ꓡꓲꓳ ꓫꓵꓽ ꓔꓯ ꓐꓯ ꓠꓬ ꓗꓴꓷꓼ ꓟ ꓟꓲ ꓠꓯ ꓪ ꓔꓲ ꓙꓵꓽ ꓠꓬꓲꓸ ꓕꓲ ꓔꓶ ꓔꓶ ꓠꓬꓲ ꓟꓽ ꓥ ꓐꓷ꓿ ꓟꓲ ꓠꓯ ꓞꓳ ꓤ ꓠꓲꓹ ꓟ ꓠꓯꓸꓼ ꓗꓪ ꓐꓰ ꓟꓲ ꓠꓯ ꓞꓳ ꓤ ꓢꓴ ꓞꓳ ꓤ ꓙ ꓡꓯꓽ ꓘꓳˍ ꓟ ꓠꓯꓸꓼ ꓗꓪ ꓪꓴ-ꓢ ꓬꓲ ꓙꓵꓽ ꓚꓱꓹ ꓔꓯ ꓛꓳ ꓢꓲ ꓠꓬꓲ ꓖꓳ ꓟ ꓠꓽ ꓠꓬꓲ ꓟꓴꓽ ꓗꓪ ꓗꓴꓷꓼ ꓠꓬ ꓞꓳ ꓤ ꓠꓯꓸꓼ ꓗꓪ ꓚꓳ ꓪꓴꓽ ꓡꓳ ꓫꓵꓽ ꓥ ꓐꓷ ꓐꓰ ꓣꓳ ꓕꓱ ꓡꓱ ꓡꓳꓸ ꓟꓳˍ ꓡꓳ꓿ ꓠꓲꓹ ꓟꓲ ꓣꓳ ꓣꓳ ꓗꓷ ꓔ ꓟ ꓟ-ꓕꓲ ꓕꓳ ꓶ ꓠꓬ ꓕꓱ ꓗꓪ ꓛꓲ ꓥꓳ ꓥ꓿